ꓮꓽ ꓙꓵ ꓢꓴ ꓧꓪ ꓧꓪ꓾ ꓪꓴ-ꓢ ꓔꓯ ꓫꓸ ꓟꓳ ꓣꓳ ꓢꓯꓸ ꓔꓬ ꓟꓶˍ ꓟ ꓠꓬ ꓪꓴ-ꓢ ꓡꓰ ꓣꓳ ꓔꓯ ꓦꓬꓼ ꓠꓬꓲ ꓖꓶ ꓔ ꓟ ꓑꓶꓸ ꓓꓴ ꓥ ꓡꓳ꓿ ꓣꓳ ꓚꓲ ꓛꓬ ꓗꓪ ꓐꓰ ꓣꓳ ꓢꓯꓸ ꓔꓬ ꓟꓽ ꓐ ꓡ ꓥ꓿ ꓠꓬꓲꓸ ꓠꓬꓲ ꓢꓳ ꓙ ꓡꓯꓽ ꓘꓳ ꓠꓲꓹ ꓫꓵ ꓟ ꓟꓸ ꓟꓲ ꓪꓴꓸ ꓓꓵ ꓠꓬ ꓢꓯꓼ ꓟꓬ ꓐꓰ ꓗꓪꓽ ꓫꓬꓹ ꓟ ꓐꓯˍ ꓟ ꓟꓸ ꓟꓲ ꓗꓪ ꓐꓰ ꓢꓳ ꓙ ꓡꓯꓽ ꓘꓳ ꓠꓲꓹ ꓫꓵˍ ꓡꓳ꓿ ꓢꓲꓽ ꓫꓬ ꓕꓳ ꓶ ꓗꓪ ꓡꓳꓸ ꓠꓬꓲ ꓔꓯ ꓘꓶꓽ ꓫꓵꓽ ꓫꓵꓽ ꓘꓶꓽ ꓫꓵꓽ ꓡꓱˍ ꓚꓰ ꓗꓪ ꓧꓪ ꓠꓬꓲ ꓟꓲ ꓠꓬꓲ ꓔꓯ ꓢꓯꓼ ꓟꓬ ꓐꓯˍ ꓟ ꓕꓱ ꓕꓲ ꓘꓶꓽ ꓥꓪ ꓦꓬꓻ ꓧꓪ ꓟꓽ ꓞꓲ ꓕꓱ ꓡꓱ ꓧꓪ ꓟꓳˍ ꓥ ꓥ꓿ ꓮ ꓔꓯ ꓢꓯꓼ ꓟꓬ ꓐꓯˍ ꓟ ꓮꓽ ꓙꓵ ꓠꓬ ꓞꓳ ꓤ ꓢꓯꓼ ꓟꓬ ꓔꓯ ꓡꓰ ꓐꓯˍ ꓟ ꓟꓽ ꓥ ꓥ꓿ ꓣꓳ ꓢꓯꓸ ꓔꓬ ꓟ ꓕꓱ ꓟ ꓔꓯˍ ꓟꓲ ꓢꓯꓼ ꓟꓬ꓾ ꓙꓱꓽ ꓤ ꓟ ꓤ ꓢꓯꓸ ꓔꓬ ꓟˍ ꓟꓲ ꓢꓯꓼ ꓟꓬ꓾ ꓢꓲꓹ ꓜꓲ ꓡꓳ ꓜꓲˍ ꓟꓲ ꓢꓯꓸ ꓔꓬ꓾ ꓐꓶꓽ ꓓꓰ ꓡꓯꓹ ꓓꓰˍ ꓟꓲ ꓢꓯꓸ ꓔꓬ꓾ ꓕꓱ ꓢꓯꓸ ꓔꓬ ꓟ ꓮꓽ ꓙꓵ ꓔꓯ ꓐꓯ ꓬꓯꓼ ꓥ ꓥ꓿ ꓥꓪ ꓦꓬꓻ ꓧꓪ ꓟꓽ ꓞꓲ ꓐꓯˍ ꓟ ꓦꓲ ꓐꓰ ꓥꓳꓽ ꓗꓪ ꓡꓳꓸ ꓠꓬꓲ ꓕꓯ ꓢꓯꓼ ꓟꓬ ꓔꓯ ꓟꓳꓸ ꓐꓯ ꓬꓯꓼ ꓟ꓾ ꓢꓯꓸ ꓔꓬ ꓟ ꓔꓯ ꓟꓳꓸ ꓐꓯ ꓬꓯꓼ ꓟ ꓢ ꓘꓶꓽ ꓕꓱ ꓡꓱ ꓙꓳˍ ꓥ ꓥ꓿ ꓢ ꓘꓶꓽ ꓬꓲ ꓐꓴ ꓕꓲ ꓘꓶꓽ ꓟ ꓠꓬ ꓦ ꓬꓲꓼ ꓕꓱ ꓡꓱ ꓐꓯ ꓔ ꓥ꓿ ꓦ ꓬꓲꓼ ꓐꓯˍ ꓟ ꓕꓱ ꓕꓲ ꓘꓶꓽ ꓠꓬ ꓢꓯꓸ ꓔꓬ ꓟ ꓕꓱ ꓡꓱ ꓐꓯ ꓫꓵꓽ ꓥ ꓥ꓿ ꓞꓳ ꓤ ꓖꓶ ꓢꓯꓸ ꓔꓬ ꓫꓵꓽˍ ꓟꓲ ꓢꓯꓸ ꓔꓬ꓾ ꓖꓳ ꓡꓱˍ ꓟꓲ ꓢꓯꓼ ꓟꓬ ꓔꓯˍ ꓟꓲ ꓐꓯ ꓬꓯꓼ ꓫꓵꓽ ꓕꓲ ꓘꓶꓽ ꓥ ꓥ꓿ ꓠꓬꓲꓽ ꓘꓶꓽ ꓕꓲ ꓘꓶꓽ ꓟ ꓠꓬ ꓦ ꓬꓲꓼ ꓕꓱ ꓡꓱ ꓐꓯˍ ꓥ꓿ ꓦ ꓬꓲꓼ ꓐꓯˍ ꓟ ꓟꓲ ꓢꓯꓸ ꓔꓬ ꓟ꓾ ꓢꓯꓸ ꓫꓵꓽ ꓢꓯꓸ ꓙꓵꓽ ꓢꓯꓸ ꓔꓬ ꓟ꓾ ꓞꓳ ꓤ ꓜꓶꓻ ꓗꓪ ꓕꓱ ꓡꓱ ꓢꓯꓸ ꓔꓬ ꓟ꓾ ꓢꓯꓸ ꓔꓬ ꓟ ꓔꓯ ꓟꓳꓸ ꓐꓯ ꓬꓯꓼ ꓥ ꓥ꓿ ꓢ ꓘꓶꓽ ꓕꓲ ꓘꓶꓽ ꓟ ꓠꓬ ꓠꓯꓸ ꓩꓯꓼ ꓕꓱ ꓡꓱ ꓐꓯ ꓔ ꓥ꓿ ꓠꓯꓸ ꓩꓯꓼ ꓐꓯˍ ꓟ ꓕꓱ ꓕꓲ ꓘꓶꓽ ꓠꓬ ꓬꓲ ꓟꓸ ꓟꓲ ꓕꓱ ꓕꓱ ꓒꓶꓻ ꓥꓳ ꓐꓯ ꓠꓬ ꓶꓻ ꓟꓬ ꓕꓱ ꓡꓱ ꓐꓯ ꓫꓵꓽ ꓕꓲ ꓘꓶꓽ ꓥ ꓥ꓿ ꓖꓳ ꓡꓱˍ ꓟꓲ ꓟꓸ ꓟꓲ ꓡꓶꓸ ꓔ ꓟ ꓗꓪ ꓢꓲꓽ ꓫꓬ ꓕꓳ ꓶ ꓗꓪ ꓠꓬ ꓕꓱ ꓕꓲ ꓘꓶꓽ ꓟ ꓔꓯ ꓶꓻ ꓟꓬ ꓐꓯ ꓔ ꓟ ꓟꓲ ꓙꓳ꓾ ꓢꓯꓼ ꓟꓬ ꓐꓯ ꓔ ꓟ ꓟꓲ ꓙꓳ꓿ ꓟꓬꓽ ꓟꓬ ꓠꓬ ꓢꓯꓼ ꓟꓬ ꓕꓱ ꓡꓱ ꓡꓶꓸ ꓗꓷ ꓔ ꓥ ꓥ꓿ ꓧꓪ ꓒꓴ ꓥꓳꓽ ꓗꓪˍ ꓟꓲ ꓕꓱ ꓡꓱ ꓡꓶꓸ ꓔ ꓥꓳ꓾ ꓡꓲ ꓢꓴ ꓥꓳꓽ ꓗꓪˍ ꓟꓲ ꓕꓱ ꓡꓱ ꓡꓶꓸ ꓗꓷ ꓔ ꓟ ꓔꓯ ꓡꓳꓸ ꓟꓴˍ ꓡꓳ ꓥ꓿ ꓮ ꓕꓯ ꓝꓮꓲ ꓕꓲ ꓘꓶꓽ ꓠꓬ ꓘꓶꓽ ꓫꓵꓽ ꓫꓵꓽ ꓗꓪ ꓡꓳꓸ ꓠꓬꓲˍ ꓥꓳ ꓐꓯ ꓠꓬ ꓘꓶꓽ ꓫꓵꓽ ꓫꓵꓽ ꓗꓪ ꓙꓳˍ ꓟ ꓢꓯꓼ ꓟꓬ ꓐꓯˍ ꓟ ꓕꓱ ꓕꓲ ꓘꓶꓽ ꓠꓬ ꓜꓳꓻ ꓮꓲ ꓕꓱ ꓡꓱ ꓐꓯ ꓗꓷ ꓔ ꓥ꓿ ꓜꓳꓻ ꓮꓲ ꓐꓯˍ ꓟ ꓕꓱ ꓕꓲ ꓘꓶꓽˍ ꓟꓲ ꓞꓳ ꓤ ꓢꓯꓼ ꓟꓬ ꓔꓯˍ ꓟꓲ ꓐꓯˍ꓾ ꓟꓬꓽ ꓠꓬꓲ ꓠꓬ ꓞꓳ ꓤ ꓢꓯꓼ ꓟꓬ ꓔꓯ ꓐꓯˍ ꓥꓳ꓾ ꓢꓯꓸ ꓔꓬ ꓟ ꓔꓯˍ ꓟꓲ ꓐꓯˍ꓿ ꓮ ꓕꓯ ꓮ ꓡꓲ ꓫꓵꓽ ꓢꓯꓼ ꓟꓬ ꓥ ꓟꓲ ꓢꓯꓼ ꓟꓬ ꓥ ꓔ ꓑꓳꓸ ꓕꓱ ꓟ ꓠꓬ ꓪꓴ-ꓢ ꓡꓯꓼ ꓒꓯꓹ ꓗꓪ ꓡꓰ ꓓꓻ ꓫꓵꓽ ꓥ ꓥ꓿ ꓪꓴ-ꓢ ꓡꓰ ꓟꓽ ꓢꓯꓸ ꓔꓬ ꓝꓲ ꓐꓷˍ ꓠꓬ ꓮꓽ ꓟ ꓟꓲ ꓢꓯꓸ ꓔꓬ ꓝꓲ ꓟꓽ ꓐ ꓡ꓾ ꓕꓲ ꓧꓶꓸ ꓤ ꓟꓲ ꓘꓳꓻ ꓙꓰ ꓟꓽ ꓐ ꓡ꓿ ꓢꓯꓼ ꓟꓬ ꓬꓲ ꓢꓲ ꓒꓽ ꓠꓬ ꓪꓴ-ꓢ ꓥ꓾ ꓢꓯꓼ ꓟꓬ ꓬꓲ ꓚꓰ ꓶ ꓪꓴ-ꓢ ꓥ꓿ ꓖꓳ ꓡꓱ ꓠꓬꓲ ꓢꓯꓼ ꓟꓬ ꓔꓯ ꓗꓪꓽ ꓫꓵꓽ ꓣꓳ ꓢꓯꓸ ꓔꓬ ꓟ ꓧꓪꓽ ꓖꓳ ꓓꓱ ꓗꓪ ꓢꓯꓸ ꓔꓬ ꓟ ꓢꓯꓼ ꓟꓬ ꓕꓱ ꓟ ꓔꓯ ꓗꓪꓽ ꓫꓵꓽ ꓢꓴ ꓠꓬ ꓪꓴ-ꓢ꓿ ꓡ ꓠꓹ ꓟ ꓜꓶꓻ ꓗꓪ ꓢꓯꓸ ꓔꓬ ꓠ ꓗꓹ ꓟ ꓕꓲ ꓞꓲꓼ ꓕꓲ ꓑ ꓟ ꓢꓯꓼ ꓟꓬ ꓔꓯ ꓗꓪꓽ ꓫꓵꓽ ꓢꓴˍ ꓟꓲ ꓪꓴ-ꓢ ꓥ ꓥ꓿ ꓖꓳ ꓡꓱ ꓢꓲ ꓠꓬꓲ ꓣꓳ ꓠꓯꓸꓼ ꓗꓪ ꓙꓳˍ ꓟ ꓠꓬ ꓪꓴ-ꓢ ꓢꓯꓼ ꓟꓬ ꓟꓽ ꓥ ꓥ꓿ ꓪꓴ-ꓢ ꓡꓰ ꓟꓵ ꓔ ꓟ ꓢꓯꓼ ꓟꓬ ꓚꓰꓼ ꓔ ꓟ ꓢꓯꓼ ꓟꓬ ꓕꓱ ꓡꓱ ꓫꓵꓽ ꓕꓲ ꓫꓵꓽ ꓥ ꓥ꓿ ꓝꓴꓸ ꓙ ꓕꓲ ꓐꓱ ꓠꓯꓸ ꓓꓵꓽ ꓙ ꓥꓳ ꓡꓰ ꓢꓲ ꓪꓴ-ꓢ ꓢꓯꓼ ꓟꓬ ꓟ ꓣꓳ ꓔꓯ ꓖꓶ ꓔ ꓥ ꓕꓲ ꓐꓱ ꓫꓵꓽ꓿ ꓪꓴ-ꓢ ꓢꓯꓼ ꓟꓬ ꓠꓬ ꓚꓰꓼ ꓔ ꓟ ꓢꓯꓼ ꓟꓬ ꓟꓽ ꓥ꓿ ꓪꓴ-ꓢ ꓢꓯꓼ ꓟꓬ ꓠꓬ ꓬꓲ ꓓꓻ ꓬꓲ ꓢꓯꓸ ꓔꓬ ꓐ ꓡ ꓫꓵ ꓔꓯ ꓟꓽ ꓚ ꓞꓹ ꓟꓲ ꓢꓯꓸ ꓔꓬ ꓫꓵꓽ ꓢꓯꓼ ꓟꓬ ꓕꓲ ꓟ ꓥ ꓥ꓿ ꓡꓳꓹ ꓬꓰ ꓟ ꓟꓲ ꓟꓽ ꓙꓳ꓾ ꓪꓴꓸ ꓔꓴ ꓟ ꓟꓲ ꓟꓽ ꓙꓳ꓾ ꓬꓲ ꓓꓻ ꓬꓲ ꓢꓯꓸ ꓔꓬ ꓟ ꓢꓯꓼ ꓟꓬ꓿ ꓞꓳ ꓤ ꓢꓯꓼ ꓟꓬ ꓠꓬ ꓪꓴ-ꓢ ꓡꓰ ꓚꓰꓼ ꓔ ꓕꓯ ꓢꓲ ꓪꓴꓸ ꓔꓴ ꓔ ꓫꓵꓽ꓿ ꓡꓳꓹ ꓬꓰ ꓝꓲˍ ꓟꓲ ꓪꓴ-ꓢ ꓔꓯ ꓓꓻ꓾ ꓢꓯꓸ ꓔꓬ ꓝꓲˍ ꓟꓲ ꓪꓴ-ꓢ ꓔꓯ ꓓꓻ꓿ ꓟꓲ ꓠꓯ ꓗꓪ ꓙꓳˍ ꓟ ꓢꓯꓸ ꓫꓵꓽ ꓥ ꓔ ꓑꓳˍ ꓟꓲ ꓪꓴ-ꓢ ꓠꓯꓸꓼ ꓗꓪ ꓡꓰ ꓓꓻ ꓥꓳ꓿ ꓢꓲ ꓜꓲ ꓠꓲꓹ ꓛꓲ ꓛꓲ ꓗ ꓝꓲˍ ꓟꓲ ꓪꓴ-ꓢ ꓔꓯ ꓓꓻ꓿ ꓬꓲ ꓙꓳ ꓙꓳ ꓡꓰ ꓝꓲ ꓐꓯˍ ꓟꓲ ꓪꓴ-ꓢ ꓔꓯ ꓓꓻ꓿ ꓞꓳ ꓤ ꓕꓱ ꓟ ꓔꓯ ꓢꓯꓸ ꓔꓬ ꓝꓲ ꓐꓯˍ ꓟꓲ ꓪꓴ-ꓢ ꓡꓯꓼ ꓒꓯꓹ ꓗꓪ ꓓꓻ꓿ ꓟꓽ ꓢꓯꓸ ꓔꓬ ꓝꓲ ꓐꓯˍ ꓟꓲ ꓪꓴ-ꓢ ꓡꓯꓼ ꓒꓯꓹ ꓗꓪ ꓓꓻ ꓫꓵꓽ ꓥ ꓥ꓿ ꓖꓳ ꓡꓱ ꓠꓬꓲ ꓣꓳ ꓢꓯꓼ ꓟꓬ ꓠꓬ ꓪꓴ-ꓢ ꓔꓯ ꓚ ꓞꓹ꓾ ꓢꓯꓼ ꓟꓬ ꓚꓳꓹ ꓟꓶ ꓕꓱ ꓟ ꓔꓯ ꓚ ꓕꓯ ꓕꓯ ꓢꓲ ꓡꓰ ꓣꓳ ꓠꓬ ꓢꓯꓸ ꓔꓬ ꓐ ꓡ꓿ ꓧꓪ ꓗꓴꓸ ꓓꓵ ꓗꓪˍ ꓟꓲ ꓪꓴ-ꓢ ꓔꓯ ꓚ ꓞꓹ ꓟ ꓑꓶꓸ ꓓꓴ ꓢꓯꓸ ꓔꓬ ꓐ ꓡ꓿ ꓦ ꓗꓪˍ ꓟꓲ ꓪꓴ-ꓢ ꓔꓯ ꓚ ꓞꓹ ꓟ ꓑꓶꓸ ꓓꓴ ꓢꓯꓸ ꓔꓬ ꓐ ꓡ ꓥ꓿ ꓖꓳ ꓡꓱ ꓕꓯ ꓧꓪꓽ ꓤ ꓐꓬꓽ ꓤ ꓠꓬ ꓣꓳ ꓔꓯ ꓟꓽ ꓫꓱꓸ ꓥ꓿ ꓧꓪꓽ ꓤ ꓐꓬꓽ ꓤ ꓢꓯꓸ ꓔꓬ ꓟ ꓐꓰ ꓞꓳ ꓤ ꓢꓯꓸ ꓔꓬ ꓟ ꓟꓽ ꓫꓱꓸ ꓡꓯꓽ ꓘꓳ꓿ ꓧꓪꓽ ꓤ ꓐꓬꓽ ꓤ ꓠꓬ ꓢꓯꓸ ꓔꓬ ꓢꓲ ꓠꓬꓲ ꓢꓯꓼ ꓦ ꓓꓴ ꓕꓱ ꓟ ꓖꓳ ꓡꓱ ꓐꓯ ꓕꓯ ꓠꓬ ꓕꓱ ꓡꓱ ꓡꓳꓹ ꓬꓳ꓿ ꓝꓮꓲ ꓕꓲ ꓚ ꓥꓳ ꓡꓳꓸ ꓓꓴ ꓟꓽ ꓙꓳ꓿ ꓫꓵꓻ ꓢꓲ ꓢꓯꓸ ꓬꓲꓼ ꓡꓳꓹ ꓫꓵꓽ ꓟꓲ ꓟꓽ ꓙꓳ꓿ ꓟꓲꓽ ꓕꓯꓽ ꓢꓲ ꓗꓪ ꓟ ꓥꓳ ꓡꓳꓸ ꓓꓴ ꓐꓯˍ ꓟ ꓟꓽ ꓙꓳ ꓥ꓿ ꓖꓳ ꓡꓱ ꓟꓲ ꓞꓳ ꓤ ꓠꓬ ꓖꓳ ꓡꓱ ꓟꓽ ꓗ꓿ ꓞꓳ ꓤ ꓢꓯꓸ ꓔꓬ ꓟ ꓢꓯꓼ ꓟꓬ ꓠꓬ ꓢꓯꓼ ꓟꓬ ꓢꓲ ꓒꓽ ꓪꓴ-ꓢ ꓔꓯ ꓚ ꓞꓹ꓾ ꓚ ꓞꓹ ꓟ ꓡꓰ ꓟꓽ ꓞꓲ ꓞꓳ ꓤ ꓢꓯꓸ ꓔꓬ ꓟ ꓠꓯꓸꓼ ꓗꓪ ꓠꓬ ꓗꓳ ꓓꓱ ꓕꓱ ꓟ ꓠꓯꓸꓼ ꓗꓪ ꓦ ꓟꓲ ꓙꓳ꓾ ꓶꓻ ꓟꓬ ꓟꓲ ꓙꓳ꓾ ꓢꓯꓼ ꓟꓬ ꓟꓲ ꓙꓳ꓾ ꓦ ꓓꓴ ꓢꓯꓼ ꓟꓲ ꓙꓳ꓿ ꓞꓳ ꓤ ꓠꓬ ꓕꓱ ꓡꓱ ꓗꓹ ꓥ ꓥ꓿ ꓖꓳ ꓡꓱ ꓠꓬꓲ ꓟꓲ ꓠꓯ ꓗꓪ ꓟ ꓠꓱꓸ ꓐꓯꓼ ꓢꓯꓸ ꓫꓵꓽ ꓔꓯ ꓟꓽ ꓫꓱꓸ꓿ ꓞꓳ ꓤ ꓠꓬ ꓪꓴ-ꓢ ꓔꓯ ꓫꓱꓸ꓾ ꓪꓴ-ꓢ ꓔꓯ ꓔꓯꓺ ꓢꓲ ꓚꓰꓼ ꓔ꓾ ꓗꓳ ꓓꓱ ꓕꓱ ꓟ ꓟꓲ ꓪꓴ-ꓢ ꓡꓰ ꓑꓵꓹ ꓔ꓿ ꓮ ꓕꓯ ꓠꓬꓲꓸ ꓠꓬꓲ ꓣꓳ ꓦ ꓔꓬ ꓟ ꓣꓳ ꓠꓯꓸꓼ ꓗꓪ ꓙꓳˍ ꓟ ꓢꓯꓼ ꓟꓬ ꓐꓰ ꓟꓲꓽ ꓦꓲ ꓐꓰ ꓶꓻ ꓟꓬ ꓐꓰ ꓦ ꓕꓱ ꓟ ꓮꓽ ꓚꓵ ꓠꓬ ꓪꓴ-ꓢ ꓗꓪ ꓐꓰ ꓡꓻ꓾ ꓪꓴ-ꓢ ꓡꓰ ꓟꓵ ꓧꓳꓽ ꓔ ꓥ ꓕꓱ ꓡꓱ ꓐꓯˍ ꓥ꓿ ꓮ ꓕꓯ ꓪꓴ-ꓢ ꓡꓰ ꓟꓵˍ ꓟ ꓕꓱ ꓕꓲ ꓘꓶꓽ ꓔꓯ ꓠꓬ ꓦꓲ-ꓐꓬꓱ ꓥꓳꓽ ꓗꓪ ꓚꓲ ꓥꓳꓽ ꓗꓪ ꓐꓯˍ ꓟ ꓠꓬ ꓣꓳ-ꓦ ꓕꓱ ꓡꓱ ꓐꓯ ꓔ ꓥ꓿ ꓣꓳ-ꓦ ꓐꓯˍ ꓟ ꓕꓱ ꓟ ꓠꓬ ꓬꓲ ꓟꓹ ꓟꓲ ꓕꓱ ꓕꓱ ꓐꓯ ꓠꓬ ꓟꓲꓽ ꓦꓲ ꓕꓱ ꓡꓱ ꓐꓯ ꓬꓰˍ ꓫꓵꓽ꓿ ꓖꓳ ꓡꓱ ꓟꓲ ꓣꓳ ꓦ ꓔꓬ ꓟ ꓦ ꓟ ꓕꓱ ꓟ ꓔꓯ ꓟꓲ ꓐꓯ ꓬꓰˍ ꓫꓵꓽ꓿ ꓢꓯꓼ ꓦ ꓔꓬ ꓟ ꓕꓱ ꓟ ꓔꓯ ꓟꓲ ꓐꓯ ꓬꓰ꓾ ꓦ ꓔꓯ ꓟꓲ ꓐꓯ ꓬꓰ꓾ ꓣꓳ ꓠꓯꓸꓼ ꓗꓪ ꓙꓳˍ ꓟ ꓦ꓿ ꓖꓳ ꓡꓱ ꓠꓬ ꓞꓳ ꓤ ꓔꓯ ꓪꓴ-ꓢ ꓡꓰ ꓢꓯꓼ ꓟꓵ ꓧꓳꓽ ꓗꓷ ꓐꓯ ꓠꓬ ꓢꓯꓼ ꓟꓬ ꓟꓲ ꓟꓵ ꓧꓳꓽ ꓖꓶ ꓔ꓿ ꓢꓯꓸ ꓔꓬ ꓐ ꓡ ꓟ ꓢꓯꓼ ꓟꓬ ꓦ ꓓꓴ ꓟꓲꓽ ꓦꓬꓼ ꓟꓲ ꓟꓵ ꓧꓳꓽ ꓖꓶ ꓔ꓿ ꓶꓻ ꓟꓬ ꓟꓲ ꓦ ꓟꓲ ꓟꓵ ꓧꓳꓽ ꓗꓷ ꓔ꓿ ꓕꓱ ꓡꓱ ꓟꓵ ꓧꓳꓽ ꓗꓷ ꓕꓯ ꓢꓲ ꓡꓰ ꓪꓴ-ꓢ ꓡꓰ ꓑꓵꓽ ꓔ ꓟ ꓠꓱꓸ ꓦꓱꓽ ꓕꓱ ꓕꓲ ꓟ ꓟ ꓡꓱꓼ ꓗꓴꓸ ꓢꓯꓸ ꓔꓬ ꓗꓴꓸ ꓪꓴ-ꓢ ꓐꓰ ꓙꓻ ꓡꓯꓽ ꓘꓳ ꓗꓴꓸ ꓕꓱ ꓡꓱ ꓒꓬꓱꓼ ꓡ ꓟ ꓥ ꓡꓳ꓿ ꓖꓳ ꓡꓱ ꓥ ꓟꓲ ꓪꓴ-ꓢ ꓡꓰ ꓟꓵ ꓔ ꓟ ꓢꓯꓼ ꓕꓱ ꓟ ꓦ ꓐꓰ ꓶꓻ ꓟꓬ ꓐꓰ ꓢꓯꓸ ꓔꓬ ꓟ ꓟꓲꓽ ꓦꓲ ꓕꓱ ꓟ ꓮꓽ ꓚꓵ ꓣꓳ ꓗꓳ ꓓꓱꓽ ꓕꓱ ꓟ ꓗꓪ ꓐꓰ ꓓꓳ ꓙꓰ ꓐꓯ ꓕꓯ ꓗꓳ ꓓꓱꓽ ꓕꓲ ꓟ ꓡꓰ ꓜꓰꓻ ꓡ ꓥꓳ꓿ ꓗꓳ ꓓꓱꓽ ꓕꓲ ꓟ ꓡꓰ ꓜꓰꓻ ꓡ ꓕꓯ ꓡ ꓞꓳ ꓟꓽ ꓥꓳ꓿ ꓢꓯꓼ ꓶꓻ ꓦ ꓟꓽ ꓗꓴꓸ꓾ ꓦ ꓟꓲ ꓠꓯꓸꓼ ꓗꓪ ꓟꓽ ꓙꓳ꓾ ꓶꓻ ꓟꓬ ꓟꓲ ꓠꓯꓸꓼ ꓗꓪ ꓟꓽ ꓙꓳ꓾ ꓢꓯꓼ ꓟꓬ ꓟꓲ ꓠꓯꓸꓼ ꓗꓪ ꓟꓽ ꓙꓳ꓿ ꓫꓵꓻ ꓟꓳꓻ ꓗꓷ ꓡꓰ ꓥ ꓥ꓿ ꓫꓵꓻ ꓟꓳꓻ ꓗꓷ ꓡꓰ ꓠꓬ ꓟꓲ ꓠꓯ ꓗꓪ ꓡꓲꓸ ꓗꓷ ꓓꓴˍ ꓡꓰ ꓥꓳ꓿ ꓦ ꓕꓱ ꓟ ꓠꓬ ꓪꓴ-ꓢ ꓔꓯ ꓐꓴ ꓬꓲꓼ ꓙꓬ ꓢꓯꓼ ꓟꓬ ꓙꓳ ꓦ ꓙꓳ ꓶꓻ ꓟꓬ ꓙꓳ ꓐꓯˍ ꓟ ꓠꓬ ꓚꓰꓼ ꓢꓴ ꓪꓴ-ꓢ ꓔꓯ ꓬꓲꓼ ꓙꓬ ꓥ꓿ ꓖꓳ ꓡꓱ ꓥ ꓟꓲ ꓟꓲ ꓠꓯ ꓕꓱ ꓟ ꓗꓪ ꓔꓬ ꓕꓯ ꓠꓬꓲꓸ ꓠꓬꓲ ꓣꓳ ꓢꓯꓸ ꓔꓬ ꓕꓯ ꓗꓳ ꓓꓱꓽ ꓕꓱ ꓟ ꓗꓪ ꓔꓬ ꓕꓯ ꓢꓲ ꓣꓳ ꓠ ꓗꓹ ꓫꓵꓽ ꓥ ꓥ꓿ ꓪꓴ-ꓢ ꓔꓯ ꓗꓪ ꓬꓲꓼ ꓙꓰ ꓝꓲˍ ꓥ꓿ ꓟꓽ ꓥ ꓠꓬ ꓟꓸ ꓟꓲ ꓟꓵꓽ ꓫꓵꓻ ꓟꓵꓽ ꓪꓳꓽ ꓟꓵꓽ ꓗꓪ ꓙꓰ ꓝꓲˍ ꓥ ꓐꓯˍ ꓟ ꓠꓬ ꓠꓬꓲꓸ ꓠꓬꓲ ꓣꓳ ꓞꓳ ꓙꓳˍ ꓟ ꓦꓬꓼ ꓠꓬꓲ ꓗꓪ ꓣꓳ ꓫꓱꓽˍ ꓟ ꓣꓳ ꓓꓵꓽ ꓙˍ ꓟ ꓬꓰ-ꓢꓴ ꓔꓯ ꓣꓳ ꓘꓴꓻ ꓙꓳˍ ꓟ ꓟꓽ ꓘꓴꓻ ꓙꓳˍ ꓟ ꓕꓱ ꓟ ꓗꓪ ꓐꓰ ꓓꓵꓽ ꓙ ꓞꓷꓹ ꓔ ꓫꓵꓽ ꓥ ꓥ꓿ ꓣꓳ ꓚꓲ ꓛꓬ ꓡꓰ ꓓꓵꓽ ꓙ ꓞꓷꓹ ꓟꓽ ꓐ ꓡ꓿ ꓥꓪ ꓔꓱꓹ ꓡꓱ ꓦ ꓡꓱ ꓔꓬ ꓥ ꓟꓲ ꓥꓪ ꓠꓬ ꓡꓲ ꓕꓲ ꓚꓱꓹ ꓙꓰˍ ꓟ ꓠꓬ ꓥꓪ ꓓꓵꓽ ꓙ ꓞꓷꓹ ꓟꓽ ꓐ ꓡ꓿ ꓓꓵꓽ ꓙ ꓞꓷꓹ ꓢꓴ ꓠꓬ ꓪꓴ-ꓢ꓿ ꓪꓴ-ꓢ ꓟꓵꓽ ꓗꓪ ꓙꓰ ꓠꓹ ꓟ ꓗꓹ ꓘꓶꓽ ꓒꓴ ꓖꓶ ꓡ ꓐ ꓠꓬ ꓓꓵꓽ ꓙꓰ ꓠꓹ ꓥꓳ꓿ ꓟꓽ ꓒꓴ ꓖꓶ ꓡ ꓐꓷˍ ꓠꓬ ꓬꓲ ꓘꓶꓽ ꓬꓲ ꓙꓲ ꓗꓪ ꓙꓳ ꓘꓴꓽ ꓓꓯ ꓬꓰ ꓬꓲ ꓟꓽ ꓠ꓿ ꓟꓽ ꓥ ꓕꓲ ꓟꓵꓽ ꓗꓪ ꓙꓰ ꓠ ꓗꓷ ꓡꓰˍ ꓥꓳ꓿ ꓖꓳ ꓡꓱ ꓠꓬꓲ ꓧꓪꓸ ꓛꓲ ꓠ ꓗꓹ ꓥ ꓥ꓿ ꓞꓳ ꓐꓳ ꓒ ꓕꓲ ꓪꓽ ꓟ ꓕꓱ ꓡꓱ ꓐꓯˍ ꓥ ꓥ꓿ ꓜꓽ ꓟ ꓟꓬꓸ ꓬꓰ ꓟꓶ ꓡꓰ ꓕꓯ ꓜꓽ ꓗꓹ ꓬꓲ ꓐꓶꓹ ꓫꓬꓹ ꓢꓲ ꓠꓬꓲ ꓮ ꓡꓲ ꓐꓯˍ ꓥ ꓐꓯ ꓕꓯ ꓥꓪ ꓶꓻ ꓟꓬꓱ ꓠꓴ ꓠꓬ ꓠꓲꓹ ꓛꓵ ꓛꓵ ꓓꓰ ꓕꓱ ꓟ ꓜꓽ ꓢꓲ ꓢꓯꓸ ꓔꓬ ꓕꓱ ꓡꓱ ꓐꓯ ꓫꓵꓽ ꓥ꓿ ꓮ ꓡꓲ ꓟꓲ ꓪꓴ-ꓢ ꓡꓰ ꓮ ꓡꓲ ꓐꓯˍ ꓠꓬꓲꓸ ꓟꓶ ꓘꓶꓽ ꓠꓴ ꓶꓻ ꓟꓯꓻ ꓔꓯ ꓥꓪ ꓧꓪ ꓡ ꓥꓳ ꓕꓱ ꓐꓯ ꓫꓵꓽ꓿ ꓮ ꓕꓯ ꓪꓴ-ꓢ ꓠꓬꓲ ꓞꓳ ꓐꓳ ꓒ ꓖꓳ ꓕꓲ ꓪꓽ ꓟ ꓠꓬꓲ ꓠꓬꓲ ꓢꓯꓸ ꓔꓬ ꓠꓲꓹ ꓫꓵ ꓬꓲ ꓶꓻ ꓟꓬ ꓔꓯ ꓟꓲ ꓜꓽ ꓓꓴ ꓟꓬ ꓧꓪ ꓖꓶ ꓔ ꓥ ꓟꓲ ꓬꓲ ꓶꓻ ꓟꓬ ꓕꓱ ꓟ ꓔꓯ ꓪꓴ-ꓢ ꓡꓰ ꓣꓴ ꓔꓯꓹ ꓙꓰ꓾ ꓬꓲ ꓦ ꓡꓰ ꓣꓴ ꓔꓯꓹ ꓙꓰ꓾ ꓬꓲ ꓢꓯꓼ ꓟꓬ ꓡꓰ ꓣꓴ ꓔꓯꓹ ꓙꓰ꓾ ꓬꓲ ꓦ ꓓꓴ ꓟꓲꓽ ꓦꓲ ꓡꓯꓸ ꓙꓰ ꓣꓴ ꓔꓯꓹ ꓙꓰ꓿ ꓖꓳ ꓓꓱ ꓕꓲ ꓟ ꓡꓰ ꓜꓰꓻ ꓡꓳ꓿ ꓖꓳ ꓟ ꓬꓲ ꓠꓬ ꓟꓬ ꓧꓪ ꓗꓷ ꓔ ꓟꓲ ꓜꓽ ꓟꓽ ꓗꓴꓸ꓿ ꓪ ꓕꓯ ꓞꓳ ꓐꓳ ꓒ ꓕꓱ ꓕꓲ ꓟ ꓪꓴ-ꓢ ꓔꓯ ꓧꓪ ꓢꓴ ꓥ ꓐꓷˍ ꓠꓬ ꓬꓲ ꓠꓬ ꓕꓲ ꓞꓲꓼ ꓕꓲ ꓑ ꓟ ꓪꓴ-ꓢ ꓔꓯ ꓖꓴ ꓗꓪ ꓙꓰˍ ꓥꓳ꓿ ꓖꓳ ꓡꓱ ꓟꓲ ꓪꓴ-ꓢ ꓔꓯ ꓧꓪ ꓔꓬ ꓟ ꓪꓴ-ꓢ ꓠꓲꓹ ꓡꓶꓽ ꓠꓯꓸꓼ ꓗꓪ ꓢꓯꓸ ꓔꓬ ꓟ ꓟꓽ ꓥ ꓐꓷˍ ꓠꓬ ꓮ ꓡꓲ ꓥ ꓟꓲ ꓙꓰ ꓠꓲꓹ ꓟꓽ ꓫꓵˍ ꓟꓲ ꓫꓸ ꓙꓵˍ ꓟ ꓟꓵꓽ ꓗꓪ ꓙꓰˍ ꓥꓳ꓿ ꓮ ꓕꓯ ꓠꓬꓲꓸ ꓠꓬꓲ ꓣꓳ ꓙꓳˍ ꓟ ꓢꓯꓼ ꓟꓬ ꓕꓱ ꓟ ꓠꓬ ꓒꓲꓼˍ ꓟꓲ ꓒꓲꓼ ꓬꓰ ꓓ꓾ ꓧꓪˍ ꓟꓲ ꓧꓪ ꓟꓶ ꓓ ꓥ꓿ ꓕꓱ ꓟ ꓥꓪ ꓐꓯˍ ꓟ ꓟꓽ ꓥ꓾ ꓟꓸ ꓟꓲ ꓗꓪ ꓐꓯ ꓔ꓾ ꓢꓲ ꓒꓽ ꓬꓰ-ꓢꓴ ꓡꓰ ꓐꓯ ꓔ ꓥ ꓥ꓿ ꓟ-ꓕꓲ ꓕꓳ ꓶ 10 ꓕꓱ 38 ꓝꓲ ꓗꓪ ꓕꓱ ꓡꓱ ꓐꓯˍ ꓥ꓿ ꓚꓲ ꓛꓬ ꓢꓯꓼ ꓟꓬ ꓔꓯ ꓠꓲꓹ ꓥꓳ ꓢꓴ ꓠꓬ ꓬꓲ ꓢꓯꓼ ꓟꓬ ꓒꓲꓼ ꓬꓰˍ ꓥꓳ꓿ ꓥꓪ ꓐꓱ ꓶ ꓬꓲ ꓚꓲ ꓛꓬ ꓢꓯꓼ ꓟꓬ ꓟꓽ ꓗꓹ ꓐ ꓐꓽ ꓖꓶ ꓢꓴ ꓮꓽ ꓟ ꓥ ꓟꓲ ꓬꓲ ꓢꓯꓼ ꓟꓬ ꓧꓪ ꓟꓶˍ ꓥꓳ ꓓꓴ꓿ ꓣꓳ ꓢꓯꓼ ꓟꓬ ꓕꓱ ꓟ ꓪꓴ-ꓢ ꓔꓯ ꓡꓯꓼ ꓙꓱ ꓔ꓾ ꓬꓰ-ꓢꓴ ꓔꓯ ꓡꓯꓼ ꓙꓱ ꓔ ꓐꓷˍ ꓠꓬ ꓢꓯꓼ ꓟꓬ ꓧꓪ ꓟꓶˍ ꓥ ꓐꓯˍ ꓫꓵ꓾ ꓢꓯꓼ ꓟꓬ ꓟꓶˍ ꓫꓵ꓿ ꓡꓯꓸ ꓟꓲ ꓚꓲ ꓛꓬ ꓢꓯꓼ ꓟꓬ ꓔꓯ ꓡꓰ ꓠꓲꓹ ꓥꓳ꓾ ꓚꓲ ꓛꓬ ꓠꓲꓹ ꓡꓶꓽ ꓗꓪ ꓐꓰ ꓞꓳ ꓙꓳ ꓢꓯꓸ ꓔꓬ ꓐꓷˍ ꓠꓬ ꓢꓯꓼ ꓟꓬ ꓕꓱ ꓟ ꓒꓲꓼ ꓬꓰˍ ꓥ ꓓꓴ꓿ ꓣꓳ ꓗꓽ ꓔ ꓟꓽ ꓐ ꓡ꓿ ꓣꓳ ꓡꓰ ꓓꓵꓽ ꓙꓽ ꓞꓷꓹ ꓟꓽ ꓠ꓾ ꓓꓵꓽ ꓙꓽ ꓞꓷꓹ ꓢꓴ ꓠꓬ ꓪꓴ-ꓢ ꓥ ꓥ꓿ 16 ꓕꓱ꓾ ꓟ-ꓕꓲ 16 ꓕꓱ 25 ꓗꓪ ꓟꓲ ꓕꓱ ꓡꓱ ꓐꓯ ꓔ ꓥ꓿ ꓚꓲ ꓛꓬ ꓢꓯꓼ ꓟꓬ ꓔꓯ ꓠꓲꓹ ꓥꓳ ꓢꓴ ꓮꓽ ꓟ ꓥ ꓟꓲ ꓬꓲ ꓢꓯꓼ ꓟꓬ ꓒꓲꓼ ꓬꓰˍ ꓥꓳ꓿ ꓥꓪ ꓐꓱ ꓶ ꓬꓲ ꓢꓯꓼ ꓟꓬ ꓔꓯ ꓟꓽ ꓠꓲꓹ ꓥꓳ ꓢꓴ ꓠꓽ ꓬꓲ ꓢꓯꓼ ꓟꓬ ꓧꓪ ꓟꓶˍ ꓢꓰꓽ ꓥꓳ꓿ ꓔꓯ ꓬꓰ-ꓢꓴ ꓐꓱ ꓶ ꓚꓲ ꓛꓬ ꓢꓯꓼ ꓟꓬ ꓕꓱ ꓟ ꓔꓯ ꓟꓽ ꓠꓲꓹ ꓥꓳ꓾ ꓢꓯꓼ ꓟꓬ ꓕꓱ ꓟ ꓬꓰ-ꓢꓴ ꓔꓯ ꓡꓯꓼ ꓙꓱ ꓗꓷ ꓔ꓾ ꓬꓰ-ꓢꓴ ꓔꓯ ꓖꓶ ꓔ꓾ ꓬꓰ-ꓢꓴ ꓡꓯꓼ ꓒꓯꓹ ꓗꓪ ꓡꓯꓼ ꓙꓱ ꓗꓷ ꓔ ꓐꓷˍ ꓠꓬ ꓢꓯꓼ ꓟꓬ ꓧꓪ ꓟꓶˍ ꓥ ꓓꓴ꓿ ꓬꓰ-ꓢꓴ ꓡꓰ ꓫꓬꓻ ꓔ ꓖꓶˍ ꓫꓵ꓿ ꓝꓮꓲ ꓕꓲ ꓝꓲꓸ ꓗꓪ ꓕꓱ ꓡꓱ ꓐꓯˍ ꓥ꓾ ꓟ-ꓘꓳ 8 ꓕꓱ 35꓾ 36 ꓗꓪ ꓕꓱ ꓡꓱ ꓐꓯˍ ꓥ꓿ ꓮ ꓡꓲꓳ ꓐꓯ ꓠꓬ ꓮꓽ ꓟ ꓥ ꓟꓲ ꓚꓲ ꓛꓬ ꓢꓯꓼ ꓟꓬ ꓔꓯ ꓠꓲꓹ ꓥꓳ ꓢꓴ ꓠꓬ ꓬꓲ ꓢꓯꓼ ꓟꓬ ꓒꓲꓼ ꓬꓰˍ ꓥꓳ꓿ ꓥꓪ ꓐꓱ ꓶ ꓶꓼ ꓓꓳ ꓫꓱꓹ ꓓꓳ ꓐꓱ ꓶ ꓬꓲ ꓢꓯꓼ ꓟꓬ ꓖꓶ ꓗꓷ ꓢꓴ ꓠꓬ ꓬꓲ ꓢꓯꓼ ꓟꓬ ꓚꓬꓴ ꓟꓶˍ ꓥꓳ꓿ ꓶꓼ ꓓꓳ ꓫꓱꓹ ꓓꓳ ꓐꓱ ꓶ ꓢꓯꓼ ꓟꓬ ꓖꓶ꓾ ꓪꓴ-ꓢ ꓟꓲꓽ ꓗꓪ ꓢꓯꓼ ꓟꓬ ꓑꓵ꓾ ꓪꓴ-ꓢ ꓔꓯ ꓢꓯꓼ ꓟꓬ ꓕꓱ ꓟ ꓡꓯꓼ ꓙꓱ ꓔ ꓐꓷˍ ꓠꓬ ꓢꓯꓼ ꓟꓬ ꓕꓱ ꓟ ꓚꓬꓴ ꓟꓶˍ ꓥ ꓓꓴ꓿ ꓚꓬꓴ ꓖꓶ ꓢꓴ ꓠꓬ ꓬꓰ-ꓢꓴ ꓥ꓿ ꓣꓳ ꓚꓲ ꓛꓬ ꓔꓯ ꓣꓳ ꓚꓬꓴ ꓟꓽ ꓐ ꓡ꓿ ꓚꓬꓴ ꓢꓴ ꓢꓯꓼ ꓟꓬ ꓢꓲ ꓒꓽ ꓡꓰ ꓣꓳ ꓔꓯ ꓚꓬꓴ ꓓ ꓖꓶˍ ꓥꓳ꓿ ꓕꓱ ꓡꓱ ꓐꓯˍ ꓥ꓿ ꓖꓳ ꓕꓯ ꓠꓬ ꓢꓯꓼ ꓟꓬ ꓕꓱ ꓟ ꓧꓪ ꓟꓶˍ ꓥꓳ꓿ ꓡ ꓞꓳ ꓕꓲ ꓣꓳ ꓠꓬ ꓟꓲ ꓠꓯ ꓕꓲ ꓟꓲ ꓠꓯ ꓡꓱꓸ ꓒꓳꓹ ꓟꓶˍ ꓟꓲ ꓚꓲ ꓛꓬ ꓢꓯꓼ ꓟꓬ ꓒꓲꓼ ꓬꓰ ꓠꓬ ꓮꓸ ꓫꓵ ꓙꓰ ꓖꓴ ꓙꓳˍ ꓡ ꓕꓲ ꓐꓯˍ ꓫꓵ꓿ ꓕꓲ ꓟꓲ ꓠꓯ ꓡꓱꓸ ꓕꓯꓽ ꓢꓲ ꓒꓵꓽˍ ꓟ ꓠꓬ ꓢꓯꓼ ꓟꓬ ꓕꓱ ꓟ ꓥ ꓫꓵ꓿ ꓖꓳ ꓡꓱ ꓟꓲ ꓢꓯꓼ ꓟꓬ ꓕꓱ ꓟ ꓪꓴ-ꓢ ꓔꓯ ꓡꓯꓼ ꓙꓱ ꓔ ꓠꓬ ꓟꓽ ꓒꓲꓼ ꓬꓰ꓿ ꓪꓴ-ꓢ ꓡꓰ ꓫꓬꓻ ꓔ ꓖꓶˍ ꓥꓳ꓿ ꓬꓲ ꓠꓲꓹ ꓡꓶꓽ ꓠꓯꓸꓼ ꓗꓪ ꓞꓳ ꓙꓳ ꓢꓯꓸ ꓔꓯ ꓠꓬ ꓬꓲ ꓡꓰ ꓣꓳ ꓔꓯ ꓫꓬꓻ ꓔ ꓖꓶˍ ꓠꓬꓲ ꓚꓬꓴ ꓟꓶˍ ꓥꓳ꓿ ꓕꓱ ꓡꓱ ꓐꓯ ꓫꓵꓽ ꓥ ꓥ꓿ ꓖꓳ ꓡꓱ ꓠꓬ ꓚꓲ ꓛꓬ ꓠꓲꓹ ꓡꓶꓽ ꓗꓪ ꓐꓰ ꓞꓳ ꓙꓳ ꓢꓯꓸ ꓔꓬ ꓐꓷˍ ꓠꓬ ꓒꓲꓼ ꓬꓰˍ ꓥꓳ꓿ ꓚꓲ ꓛꓬ ꓢꓯꓼ ꓟꓬ ꓔꓯ ꓚꓲ ꓛꓬ ꓚꓬꓴ ꓟꓽ ꓐ ꓡ꓾ ꓫꓬꓻ ꓔ ꓟꓽ ꓐ ꓡ꓿ ꓕꓱ ꓡꓱ ꓐꓯ ꓫꓵꓽ ꓥꓳ ꓥ꓿ ꓕꓯ ꓕꓲ ꓘꓶꓽ ꓗꓪ ꓡꓳꓸ ꓠꓬꓲ ꓕꓯ ꓕꓲ ꓞꓲꓼ ꓕꓲ ꓑ ꓟ ꓢꓯꓼ ꓟꓬ ꓠꓬ ꓙꓲ-ꓢꓴ ꓠꓯꓸꓼ ꓗꓪ ꓡꓰ ꓙꓳˍ ꓥ ꓥ꓿ ꓕꓲ ꓞꓲꓼ ꓕꓲ ꓑ ꓢꓯꓼ ꓟꓬ ꓖꓶ ꓢꓴ ꓠꓬ ꓬꓰ-ꓢꓴ ꓥ ꓫꓵꓽ꓿ ꓢꓯꓼ ꓟꓬ ꓢꓲ ꓒꓽ ꓖꓶ ꓬꓰ-ꓢꓴ ꓥ ꓫꓵꓽ꓿ ꓖꓶ ꓡ ꓟ ꓔꓯ ꓣꓳ ꓠꓬ ꓘꓴꓻ ꓣꓴ ꓢꓴ ꓡꓰ ꓥ ꓫꓵꓽ꓿ ꓖꓳ ꓡꓱ ꓟꓲ ꓬꓲ ꓝꓲꓸ ꓛꓲ ꓡ ꓕꓯ ꓢꓲ ꓡꓰ ꓘꓴꓻ ꓣꓴ ꓟꓶˍ ꓥ ꓥ꓿ ꓕꓲ ꓞꓲꓼ ꓕꓲ ꓑ ꓟ ꓢꓯꓼ ꓟꓬ ꓐꓯˍ ꓟ ꓕꓱ ꓕꓲ ꓘꓶꓽ ꓟꓸ ꓟꓲ ꓗꓪ ꓧꓪ ꓠꓬꓲ ꓟꓲ ꓠꓬꓲ ꓕꓯ 40 ꓧꓪꓸ ꓟꓽ ꓞꓲ ꓐꓯ ꓗꓷ ꓔ ꓥ ꓥ꓿ ꓖꓳ ꓕꓯ ꓕꓲ ꓞꓲꓼ ꓕꓲ ꓑ ꓟ ꓢꓯꓼ ꓟꓬ ꓟꓶ ꓢꓴ ꓠꓬ ꓐꓯ ꓟꓴ ꓗꓪ ꓟꓽ ꓓꓵꓽ ꓡꓰ ꓣꓳ꓿ ꓐꓯ ꓟꓴ ꓘꓶꓽ ꓟ ꓗꓪ ꓟꓽ ꓓꓵꓽ ꓡꓰ꓿ ꓫꓵꓻ ꓟ ꓔꓯ ꓗꓳꓸ ꓙꓰ ꓢꓲ ꓢꓯꓼ ꓟꓬ ꓗꓪ ꓓꓵꓽ ꓡꓰꓳ꓿ ꓕꓱ ꓡꓱ ꓐꓯ ꓔ ꓥ꓿ ꓬꓳ-ꓦ ꓕꓳ ꓶ 5 ꓕꓱ 24 ꓝꓲꓸ ꓗꓪ ꓕꓱ ꓡꓱ ꓐꓯˍ ꓥ꓿ ꓥꓪ ꓔꓱꓹ ꓔꓱꓹ ꓠꓴ ꓪꓽ ꓔꓯ ꓐꓯ ꓖꓶˍ ꓠꓬꓲ ꓥꓪ ꓐꓯ ꓘꓶ ꓔꓯ ꓠ ꓠꓹ ꓢꓲ ꓥꓪ ꓔꓯ ꓝꓲ ꓩꓴ ꓡ ꓢꓴ ꓔꓯ ꓙꓲ-ꓢꓴ ꓠꓬ ꓕꓲ ꓞꓲꓼ ꓕꓲ ꓑ ꓟ ꓢꓯꓼ ꓟꓬ ꓙꓳ ꓢꓲ ꓐꓯ ꓟꓴ ꓗꓪ ꓟꓽ ꓓꓵꓽ ꓡꓰ ꓓꓴ꓿ ꓬꓰ-ꓢꓴ ꓔꓯ ꓙꓲ-ꓢꓴ ꓬꓲ ꓔꓯ ꓝꓲ ꓩꓴ ꓡ ꓢꓴ ꓐꓯ ꓠꓬ ꓐꓹ ꓐ ꓪꓴ-ꓢ ꓔꓯ ꓐꓯˍ ꓥꓳ꓿ ꓐꓹ ꓐ ꓪꓴ-ꓢ ꓔꓯ ꓙꓲ-ꓢꓴ ꓬꓰ-ꓢꓴ ꓔꓯ ꓙꓲ-ꓢꓴ ꓬꓲ ꓐꓯ ꓘꓶ ꓖꓳ ꓟ ꓔꓯ ꓠ ꓠꓹ ꓢꓴ ꓖꓳ ꓟ ꓠꓯꓸꓼ ꓗꓪ ꓠꓬ ꓢꓯꓼ ꓟꓬ ꓙꓳˍ ꓥ ꓓꓴ꓿ ꓮ ꓕꓯ ꓐꓯ ꓟꓴ ꓗꓪ ꓟꓽ ꓓꓵꓽ ꓡꓰ꓿ ꓬꓲ ꓠꓽ ꓫꓵꓻˍ ꓟ ꓔꓯ ꓗꓳꓸ ꓙꓰ ꓢꓲ ꓢꓯꓼ ꓟꓬ ꓗꓪ ꓓꓵꓽ ꓡꓰˍ ꓥꓳ꓿ ꓟꓽ ꓫꓵ ꓐꓯˍ ꓟ ꓟꓽ ꓥ ꓥ꓾ ꓫꓵꓻˍ ꓟ ꓕꓱ ꓟ ꓔꓯ ꓗꓳꓸ ꓙꓰˍ ꓥꓳ ꓐꓯ ꓕꓯ ꓗꓳꓸ ꓓꓵꓽ ꓟꓽ ꓫꓵ ꓐꓯ ꓫꓵꓽ ꓖꓶ ꓟꓽ ꓥ꓿ ꓗꓳꓸ ꓓꓵꓽ ꓠꓬ ꓡꓲ ꓥ ꓟꓲ ꓫꓵꓻ ꓪ ꓫꓵꓽ ꓫꓵꓽ ꓙꓳ ꓧꓪꓽ ꓙꓳ ꓗꓳꓸ ꓓꓵꓽˍ ꓟ ꓠꓬ ꓫꓵꓽ ꓠꓽ ꓗꓹ ꓖꓴ ꓡꓰ ꓥ ꓟꓲ ꓢꓯꓼ ꓟꓬ ꓕꓱ ꓟ ꓪꓴ-ꓢ ꓔꓯ ꓗꓪ ꓓꓵꓽ ꓙꓰ ꓢꓲ ꓠꓬꓲ ꓪꓴ-ꓢ ꓡꓰ ꓣꓳ ꓔꓯ ꓢꓯꓼ ꓟꓬ ꓬꓲ ꓫꓵꓼ ꓕꓲ ꓟ ꓕꓲ ꓞꓲꓼ ꓕꓲ ꓑ ꓟ ꓢꓯꓼ ꓟꓬ ꓗꓳꓸ ꓓꓵꓽ ꓥ ꓟꓲ ꓬꓲ ꓫꓵꓼ ꓕꓲ ꓟ ꓕꓲ ꓞꓲꓼ ꓕꓲ ꓑ ꓟ ꓗꓳꓸ ꓓꓵꓽ ꓪꓴ-ꓢ ꓡꓰ ꓕꓱ ꓡꓱ ꓖꓶˍ ꓥꓳ꓿ ꓢꓯꓼ ꓟꓬ ꓗꓪ ꓓꓵꓽ ꓡꓰˍ ꓥꓳ ꓕꓱ ꓡꓱ ꓐꓯ ꓫꓵꓽ ꓥ ꓥ꓿ ꓝꓮꓲ ꓛꓳꓽ ꓕꓱ 40 ꓝꓲꓸ ꓗꓪˍ ꓟꓲ ꓕꓱ ꓡꓱ ꓐꓯˍ ꓥ꓿ ꓬꓳ-ꓦ ꓕꓳ ꓶ ꓗꓪ ꓮ ꓡꓲꓳ ꓐꓯ ꓠꓬ ꓮ ꓐꓲ ꓔꓯ ꓟꓳꓽ ꓢꓲ ꓬꓲ ꓔꓯ ꓙꓲ-ꓢꓴ ꓥ ꓔ ꓑꓳꓸ ꓕꓲ ꓞꓲꓼ ꓕꓲ ꓑ ꓟ ꓢꓯꓼ ꓟꓬ ꓟꓶ ꓠꓹ ꓟ ꓕꓱ ꓟ ꓠꓬ ꓐꓹ ꓐ ꓠꓲꓹ ꓡꓶꓽ ꓥ ꓡꓳ꓿ ꓔꓯ ꓮ ꓐꓲ ꓔꓯ ꓙꓲ-ꓢꓴ ꓥ ꓔ ꓑꓳꓸ ꓕꓲ ꓞꓲꓼ ꓕꓲ ꓑ ꓟ ꓢꓯꓼ ꓟꓬ ꓟꓶ ꓠꓹ ꓟ ꓠꓬ ꓐꓹ ꓐ ꓠꓲꓹ ꓡꓶꓽ ꓥ ꓓꓴ꓿ ꓐꓹ ꓐ ꓠꓬ ꓮꓽ ꓟ ꓔꓯ ꓟꓲ ꓢꓯꓼ ꓟꓬ ꓟꓶ ꓝꓲ ꓠꓲꓹ ꓫꓵˍ ꓫꓵ꓿ ꓖꓳ ꓡꓱ ꓟꓬ ꓮ ꓐꓲ ꓔꓯ ꓙꓲ ꓠ ꓗꓹ ꓫꓵ꓿ ꓙꓲ-ꓢꓴ ꓠꓬ ꓛꓳ ꓠ ꓗꓹ ꓫꓵ꓿ ꓮ ꓐꓲ ꓡꓰ ꓐꓯ ꓔ ꓟ ꓐꓯ ꓘꓶꓽ ꓗꓪ ꓙꓳˍ ꓟ ꓡꓰ ꓐꓰ ꓣꓳ ꓠ ꓡꓳꓹ ꓒꓵꓽ ꓛꓳ ꓛꓳ ꓬꓲ ꓙꓲ-ꓢꓴ ꓔꓯ ꓟꓬ ꓔꓱꓹ ꓡꓳꓸ ꓔ ꓢꓲ ꓬꓲ ꓗꓸ ꓠꓯꓸ ꓢꓴ ꓗꓪ ꓛꓳ ꓬꓲ ꓛꓲ ꓓꓴ ꓗꓪ ꓚ ꓕꓱ ꓡꓱ ꓐꓯˍ ꓟ ꓕꓱ ꓕꓲ ꓘꓶꓽ ꓥꓳ꓿ ꓕꓱ ꓡꓱ ꓬꓰ-ꓢꓴ ꓔꓯ ꓠꓬ ꓢꓯꓼ ꓟꓬ ꓖꓶ ꓠꓹ ꓟ ꓠꓬ ꓐꓹ ꓐ ꓠꓲꓹ ꓡꓶꓽ ꓥ꓿ ꓕꓲ ꓞꓲꓼ ꓕꓲ ꓑ ꓟ ꓢꓯꓼ ꓟꓬ ꓖꓶˍ ꓥꓳ꓿ ꓐꓯ ꓫꓬ ꓮ ꓟꓶ ꓙꓳˍ ꓟ ꓢꓯꓼ ꓟꓬ ꓕꓱ ꓟ ꓔꓯ ꓟꓽ ꓐꓯ ꓔꓬ ꓥ꓿ ꓮ ꓟꓶ ꓣꓳ ꓢꓯꓸ ꓔꓬ ꓟ ꓢꓯꓼ ꓟꓬ ꓕꓱ ꓟ ꓠꓬ ꓟꓽ ꓦ ꓡꓱ ꓡꓰ ꓟꓶ꓾ ꓦ ꓡꓱ ꓡꓰ ꓟꓶ꓿ ꓐꓹ ꓐ ꓟꓹ ꓟ ꓗꓪ ꓐꓰ ꓦꓵꓻ ꓡ ꓔꓯ ꓔꓲ ꓢꓯꓸ ꓔꓬ ꓫꓵꓽ꓿ ꓡꓯꓼ ꓟꓲ ꓕꓱ ꓡꓱ ꓢꓯꓸ ꓔꓬ ꓟ ꓦꓬꓼ ꓠꓬꓲ ꓗꓪ ꓕꓲ ꓞꓲꓼ ꓕꓲ ꓑ ꓢꓯꓼ ꓟꓬ ꓟ ꓟꓶ ꓠꓹ ꓟ ꓐꓱ ꓶ ꓠꓬ ꓐꓹ ꓐ ꓐꓯ ꓘꓶꓽ ꓔꓯ ꓠ ꓠꓹ꓾ ꓐꓹ ꓐ ꓠꓲꓹ ꓡꓶꓽ ꓔꓯ ꓛꓳ꓾ ꓐꓹ ꓐ ꓡꓰ ꓝꓲ ꓩꓴ ꓡ ꓢꓴ ꓬꓰ-ꓢꓴ ꓔꓯ ꓟꓲ ꓙꓲ ꓠ ꓠꓹ ꓒꓵꓽ ꓛꓳ ꓕꓱ ꓡꓱ ꓬꓰ ꓐꓷˍ ꓠꓬ ꓟꓸ ꓘꓶꓽ ꓕꓱ ꓟ ꓔꓯ ꓛꓳ ꓐꓷˍ ꓠꓬ ꓐꓯ ꓟꓴ ꓗꓪ ꓠꓬ ꓟꓽ ꓓꓵꓽ ꓡꓰ꓿ ꓫꓵꓻ ꓟ ꓔꓯ ꓗꓳꓸ ꓙꓰ ꓢꓲ ꓢꓯꓼ ꓟꓬ ꓗꓪ ꓓꓵꓽ ꓡꓰˍ ꓥꓳ꓿ ꓕꓲ ꓞꓲꓼ ꓕꓲ ꓑ ꓟ ꓢꓯꓼ ꓟꓬ ꓗꓪ ꓓꓵꓽ ꓡꓰˍ ꓟ ꓠꓬ ꓐꓹ ꓐ ꓬꓲ ꓠꓲꓹ ꓡꓶꓽ ꓥ꓿ ꓠꓴ ꓐꓱ ꓶˍ ꓟꓲ ꓥꓪ ꓐꓱ ꓶˍ ꓟꓲ ꓖꓳ ꓡꓱ ꓥꓳ꓿ ꓖꓳ ꓡꓱ ꓢꓲ ꓡꓳꓹ ꓬꓰˍ ꓟ ꓦꓬꓼ ꓠꓬꓲ ꓗꓪ ꓬꓲ ꓠꓽ ꓬꓲ ꓔꓯ ꓠꓽ ꓢꓯꓸ ꓡ ꓝꓲˍ ꓥꓳ ꓣꓳ꓿ ꓮ ꓔꓯ ꓖꓳ ꓕꓯ ꓢꓲ ꓕꓲ ꓞꓲꓼ ꓕꓲ ꓑ ꓢꓯꓼ ꓟꓬ ꓗꓪ ꓓꓵꓽ ꓬꓰˍ ꓫꓵꓽ꓿ ꓠꓬꓲꓸ ꓠꓬꓲ ꓣꓳ ꓠꓬ ꓙ ꓟꓳ ꓘꓶꓽ ꓕꓱ ꓟ ꓟꓶ ꓔ ꓫꓵꓽ꓿ ꓬꓰ-ꓢꓴ ꓔꓯ ꓙꓰ ꓢꓲ ꓙ ꓟꓳ ꓘꓶꓽ ꓟꓶ ꓢꓲ ꓠꓬꓲ ꓡꓯꓼ ꓫꓴ ꓣꓴ ꓖꓴ ꓧꓪꓸ ꓡꓰˍ ꓟ ꓬꓲ ꓔꓶ ꓢꓯꓼ ꓟꓬ ꓣꓴ ꓖꓴ ꓖꓳ ꓗꓪ ꓙꓰ ꓔꓬ ꓟ ꓡ ꓞꓳ ꓡꓰ ꓥ ꓫꓵꓽ꓿ ꓮ ꓢꓳ ꓕꓯ ꓕꓱ ꓗꓪ ꓕꓲ ꓟ ꓐꓯˍ ꓥ꓾ ꓛꓬꓻ ꓡꓰ ꓡꓰ ꓐꓯˍ ꓟ ꓬꓲ ꓮ ꓑ ꓠꓬꓲ ꓙꓰ ꓗꓷ ꓪ꓿ ꓢꓯꓼ ꓟꓬ ꓣꓳ ꓖꓳ ꓗꓪ ꓛꓲ ꓬꓰ ꓫꓵꓽ ꓥ ꓥ꓿ ꓖꓳ ꓗꓪ ꓛꓲ ꓔꓯ ꓢꓯꓼ ꓟꓬ ꓢꓲ ꓒꓽ ꓡꓰ ꓔꓬ ꓝꓲˍ ꓟ ꓗꓪ ꓪꓴꓽ ꓧꓶ ꓠꓽ ꓖꓳ ꓗꓪ ꓠꓽ ꓢꓲ ꓠꓬꓲ ꓬꓲ ꓝꓲꓸ ꓛꓲ ꓡ ꓔꓯ ꓢꓯꓼ ꓟꓬ ꓢꓲ ꓒꓽ ꓐꓰ ꓕꓲ ꓡꓲꓹ ꓟꓲ ꓠꓯ ꓗꓪ ꓡ ꓢꓲ ꓠꓬꓲ ꓗꓴ ꓓꓵꓽ ꓬꓲ ꓫꓵꓼ ꓢꓯꓼ ꓟꓬ ꓬꓲ ꓫꓵꓼ ꓕꓲ ꓟ ꓘꓳ ꓣꓴ ꓠ ꓗꓹ ꓖꓳ ꓕꓯ ꓠꓬ ꓕꓲ ꓞꓲꓼ ꓕꓲ ꓑ ꓗꓪ ꓓꓵꓽ ꓡꓰ ꓥ꓿ ꓧꓪꓸ ꓡꓰ ꓖꓳ ꓗꓪ ꓛꓲ ꓕꓯ ꓢꓲ ꓡꓰ ꓡꓯꓼ ꓫꓴ ꓟꓶ ꓥ꓿ ꓔꓷꓹ ꓡꓯꓼ ꓔꓯ ꓢꓴ ꓔꓯ ꓟꓲ ꓔꓱꓹ ꓠꓬꓲ ꓔꓷꓹ ꓢꓴ ꓥ ꓔ ꓑꓳꓸ ꓡꓯꓼ ꓫꓴ ꓟꓽ ꓟꓶ꓿ ꓡꓯꓼ ꓫꓴ ꓠꓬ ꓙꓳˍ ꓥꓳ ꓠꓻ ꓐ ꓕꓲ ꓠꓻ ꓐ ꓠꓬꓲꓽ ꓠꓻ ꓐ ꓢ ꓙꓳˍ ꓥ ꓟꓲ ꓧꓪꓸ ꓡꓰ ꓖꓳ ꓗꓪ ꓕꓲ ꓔꓷꓹ ꓛꓲ ꓢꓲ ꓕꓲ ꓟ ꓟꓶˍ ꓥ꓾ ꓠꓬꓲꓽ ꓔꓷꓹ ꓛꓲ ꓢꓲ ꓠꓬꓲꓽ ꓟ ꓟꓶˍ ꓥ꓾ ꓢ ꓔꓷꓹ ꓛꓲ ꓢꓲ ꓢ ꓟꓶˍ ꓥ꓿ ꓟꓽ ꓛꓲ ꓕꓯ ꓟꓽ ꓟꓶ꓿ ꓡꓯꓼ ꓫꓴ ꓠꓬ ꓟ ꓔꓯ ꓟꓲ ꓙ ꓟꓳ ꓔ ꓥꓳ꓾ ꓔꓷꓹ ꓢꓴ ꓥ ꓔ ꓑꓳꓸ ꓔꓯ ꓙ ꓟꓳ ꓔ ꓥꓳ꓿ ꓖꓳ ꓟ ꓐꓰ ꓕꓲ ꓡꓰˍ ꓥꓳ꓿ ꓕꓲ ꓞꓲꓼ ꓟ ꓕꓲ ꓑ ꓟ ꓢꓯꓼ ꓟꓬ ꓠꓬ ꓠꓴ ꓔꓯ ꓟꓲ ꓖꓶ ꓙ ꓟꓳ ꓔ ꓥꓪ ꓔꓯ ꓟꓲ ꓖꓶ ꓙ ꓟꓳ ꓔ꓿ ꓠꓴ ꓐꓱ ꓶˍ ꓟꓲ ꓫꓬꓹ ꓔ ꓖꓶˍ ꓥꓪ ꓐꓱ ꓶˍ ꓟꓲ ꓫꓬꓹ ꓔ ꓖꓶˍ꓿ ꓖꓳ ꓡꓱ ꓟꓲ ꓬꓲ ꓣꓴ ꓖꓳ ꓗꓪ ꓛꓲ ꓠ ꓗꓹ ꓬꓲ ꓣꓴ ꓔꓶꓸ ꓗꓪ ꓛꓲ ꓕꓯ ꓢꓲ ꓣꓴ ꓟꓶ ꓕꓯ ꓢꓲ ꓡꓰ ꓣꓴ ꓠꓬ ꓕꓱ ꓡꓱ ꓖꓳ ꓑꓳꓸ ꓫꓵꓻ ꓟꓽ ꓠꓺꓳ꓿ ꓕꓱ ꓡꓱ ꓖꓳ ꓑꓳꓸ ꓟꓳꓽ ꓟꓽ ꓠꓺꓳ꓿ ꓕꓱ ꓡꓱ ꓖꓳ ꓑꓳꓸ ꓠꓬ ꓧꓹ ꓡꓯꓽ ꓧꓪ ꓟ ꓟꓽ ꓙꓳ꓿ ꓖꓳ ꓟ ꓠꓬ ꓢꓯꓸ ꓬꓲꓼ ꓡ ꓕꓯ ꓢꓲ ꓥ ꓓꓴ꓿ ꓮꓽ ꓟ ꓟꓲ ꓢꓯꓸ ꓬꓲꓼ ꓡ ꓕꓯ ꓖꓳ ꓟ ꓘꓴ ꓣꓴ ꓟꓶˍ ꓥꓳ꓿ ꓝꓮꓲ ꓕꓲ ꓝꓲꓸ ꓗꓪ ꓠꓬ ꓕꓱ ꓡꓱ ꓐꓯˍ ꓥ꓾ ꓬꓳ-ꓦ 3 ꓕꓱ 36 ꓗꓪ ꓥ꓿ ꓮ ꓐꓲ ꓔꓯ ꓙꓲ-ꓢꓴ ꓠꓽ ꓕꓲ ꓞꓲꓼ ꓕꓲ ꓑ ꓟ ꓢꓯꓼ ꓟꓬ ꓙꓳˍ ꓡꓳ꓿ ꓢꓯꓼ ꓟꓬ ꓕꓱ ꓟ ꓙꓳˍ ꓥ ꓐꓯ ꓫꓵ ꓬꓰ-ꓢꓴ ꓡꓰ ꓫꓬꓹ ꓔ ꓖꓶˍ ꓥ ꓥ꓿ ꓮ ꓐꓲ ꓔꓯ ꓟꓽ ꓘꓴ ꓣꓴ ꓢꓴ ꓠꓬ ꓢꓯꓼ ꓟꓬ ꓟꓽ ꓟꓶ꓿ ꓕꓱ ꓟ ꓠꓬ ꓮ ꓟꓶ ꓣꓳ ꓢꓯꓸ ꓔꓯ ꓟ ꓔꓯ ꓟꓽ ꓐꓯ ꓥ꓿ ꓕꓲ ꓞꓲꓼ ꓕꓲ ꓑ ꓟ ꓢꓯꓼ ꓟꓬ ꓖꓳ ꓟ ꓔꓯ ꓐꓯ ꓫꓵ꓿ ꓮ ꓐꓲ ꓔꓯ ꓟꓽ ꓙꓲ ꓕꓯ ꓟꓽ ꓟꓶ꓿ ꓙꓲ-ꓢꓴ ꓠꓯꓸꓼ ꓗꓪ ꓠꓬ ꓢꓯꓼ ꓟꓬ ꓕꓱ ꓟ ꓙꓳˍ ꓥꓳ꓿ ꓢꓯꓼ ꓟꓬ ꓕꓱ ꓟ ꓬꓰ-ꓢꓴ ꓡꓰ ꓫꓬꓹ ꓔ ꓖꓶˍ ꓥ꓿ ꓖꓳ ꓕꓯ ꓟꓽ ꓙꓲ ꓢꓴ ꓔꓯ ꓠꓬ ꓪꓴ-ꓢ ꓦꓶꓻ ꓠꓲꓹ ꓬꓲ ꓕꓯꓽ ꓢꓲ ꓗꓪ ꓚꓰꓹ ꓞꓹ ꓥ ꓓꓴ꓿ ꓟꓽ ꓙꓲ ꓐꓷˍ ꓠꓬ ꓮ ꓐꓲ ꓔꓯ ꓟꓽ ꓙꓲ ꓐꓷˍ ꓠꓬ ꓪꓴ-ꓢ ꓦꓶꓻ ꓠꓲꓹ ꓠꓯꓸꓼ ꓗꓪ ꓔꓬ ꓥ꓿ ꓦ ꓔꓯ ꓗꓳ-ꓡꓳ-ꓫꓲ 3 ꓕꓱ 3 ꓝꓲꓸ ꓗꓪ ꓐꓯˍ ꓟ ꓠꓬ ꓢꓯꓼ ꓟꓬ ꓕꓱ ꓟ ꓠꓬ ꓙꓲ-ꓢꓴ ꓐꓰ ꓕꓲ ꓪꓺꓼ ꓪꓴ-ꓢ ꓠꓯꓸꓼ ꓗꓪ ꓚꓲ ꓔ ꓥ ꓓꓴ꓿ ꓮ ꓟꓶ ꓣꓳ ꓢꓯꓸ ꓔꓬ ꓟ ꓕꓱ ꓟ ꓔꓯ ꓟꓽ ꓐꓯ ꓥ꓿ ꓪꓴ-ꓢ ꓡꓰ ꓖꓶ ꓙ ꓟꓳˍ ꓟ ꓕꓲ ꓞꓲꓼ ꓕꓲ ꓑ ꓟ ꓢꓯꓼ ꓟꓬ ꓕꓱ ꓟ ꓠꓬ ꓪꓴ-ꓢ ꓡꓰ ꓫꓬꓻ ꓔ ꓖꓶˍ ꓥ ꓐꓯ ꓫꓵ꓿ ꓬꓰ-ꓢꓴ ꓠꓯꓸꓼ ꓗꓪ ꓪꓴ-ꓢ ꓠꓯꓸꓼ ꓗꓪ ꓠꓴ ꓟꓴꓽ ꓗꓪ ꓕꓯꓽ ꓢꓲ ꓗꓪ ꓫꓬꓻ ꓔ ꓖꓶˍ ꓥ꓿ ꓬꓲ ꓢꓲ ꓒꓽ ꓖꓳ ꓟ ꓡ ꓕꓯꓽ ꓢꓯꓸ ꓡꓰ ꓣꓳ ꓔꓯ ꓔꓯꓹ ꓖꓶ ꓡ ꓢꓲ ꓠꓬꓲ ꓗꓳ ꓓꓱꓽˍ ꓟꓲ ꓫꓵꓼ ꓖꓶ ꓡ꓾ ꓢꓯꓼ ꓟꓬˍ ꓟꓲ ꓫꓵꓼ ꓖꓶ ꓡ꓾ ꓫꓵꓻ ꓟꓽ ꓗꓴˍ ꓟ꓾ ꓛꓲꓽ ꓡꓰ ꓟꓽ ꓗꓴˍ ꓟ ꓑꓶꓸ ꓡꓰ ꓢꓲ ꓠꓬꓲ ꓦ ꓗꓪ ꓟ ꓡ ꓞꓳ꓾ ꓐꓲ ꓜꓲꓼˍ ꓟ ꓡ ꓞꓳ ꓑꓶꓸ ꓡꓰ ꓕꓲ ꓠꓬꓲ ꓠꓬ ꓢꓯꓼ ꓟꓬ ꓗꓪ ꓓꓵꓽ ꓡꓰˍ ꓟ ꓥꓳ꓿ ꓕꓲ ꓞꓲꓼ ꓕꓲ ꓑ ꓟ ꓢꓯꓼ ꓟꓬ ꓠꓬ ꓡ ꓠꓹ ꓟ ꓜꓶꓻ ꓗꓪ ꓟ ꓢꓯꓼ ꓟꓬ ꓥ ꓥ꓿ ꓮ ꓟꓶ ꓟ ꓢꓯꓼ ꓟꓬ ꓟꓽ ꓥ ꓐꓯ ꓫꓵ꓿ ꓗꓳ ꓓꓱꓽ ꓗꓪ ꓟ ꓢꓯꓼ ꓟꓬ ꓕꓱ ꓟ ꓟꓽ ꓥ꓿ ꓟ-ꓘꓳ ꓕꓳ ꓶ 10 ꓕꓱ 29、 30 ꓗꓪ ꓕꓱ ꓡꓱ ꓐꓯˍ ꓥ꓿ ꓖꓳ ꓕꓯ ꓬꓰ-ꓢꓴ ꓡꓰ ꓥꓪ ꓠꓴ ꓪꓽ ꓔꓯ ꓐꓯ ꓖꓶˍ ꓠꓬꓲ ꓥꓪ ꓐꓰ ꓶꓼ ꓓꓳ ꓫꓱꓹ ꓓꓳ ꓐꓱ ꓶ ꓬꓲ ꓦꓲ ꓥ ꓠꓬ ꓬꓲꓼ ꓤ ꓠꓬꓲ ꓤ ꓮꓸ ꓝꓲ ꓠꓬꓲ ꓟ ꓥ ꓠꓬ ꓮꓽ ꓐꓽ ꓮ ꓟ ꓐꓰ ꓤ ꓠꓱ ꓥ ꓠꓬ ꓦ ꓟꓲ ꓡꓳ ꓔ ꓬꓰ ꓢꓴ ꓠꓬ ꓮ ꓟꓶ ꓕꓱ ꓕꓲ ꓜꓶꓻ ꓗꓪˍ ꓟꓲ ꓦꓲ ꓬꓲꓼ ꓤ ꓠꓬꓲ ꓤ ꓮꓸ ꓝꓲ ꓠꓬꓲ ꓟ ꓮꓽ ꓟ ꓤ ꓠꓱ ꓐꓰ ꓦ ꓟꓲ ꓕꓲ ꓦꓬꓻ ꓝꓸ ꓟꓶˍ ꓥꓳ꓿ ꓮꓽ ꓟ ꓥ ꓟꓲ ꓟꓶˍ ꓓꓴ꓿ ꓠꓬꓲꓸ ꓠꓬꓲ ꓕꓱ ꓕꓲ ꓜꓶꓻ ꓗꓪ ꓣꓳ ꓧꓪꓽ ꓖꓳ ꓓꓱ ꓕꓱ ꓟ ꓗꓪ ꓢꓯꓸ ꓔꓬ ꓕꓯ ꓶꓼ ꓓꓳ ꓫꓱꓹ ꓓꓳ ꓐꓱ ꓶ ꓦꓲ ꓥ ꓟꓲ ꓡꓳ ꓔꓲ ꓬꓰ ꓥ ꓠꓬ ꓬꓲꓼ ꓤ ꓠꓬꓲ ꓤ ꓐꓴ ꓔꓯ ꓡꓳ ꓔꓲ ꓬꓰ꓾ ꓮꓸ ꓝꓲ ꓠꓬꓲ ꓟ ꓐꓴ ꓔꓯ ꓡꓳ ꓔꓲ ꓬꓰ꓾ ꓮꓽ ꓐꓽ ꓮ ꓟ ꓐꓴ ꓔꓯ ꓡꓳ ꓔ ꓬꓰ꓿ ꓕꓱ ꓡꓱ ꓬꓰ ꓢꓴ ꓠꓬ ꓬꓲ ꓦ ꓝꓸ ꓟꓶˍ ꓥ ꓙꓳ꓾ ꓦꓲ ꓖꓶ ꓟꓶˍ ꓥ ꓙꓳ꓾ ꓮꓸ ꓝꓲ ꓠꓬꓲ ꓟ ꓖꓶ ꓟꓶˍ ꓙꓳ꓾ ꓬꓲꓼ ꓤ ꓠꓬꓲ ꓤ ꓖꓶ ꓟꓶˍ ꓙꓳ꓿ ꓮ ꓡꓲ ꓐꓯ ꓠꓬ ꓦ ꓡꓱ ꓢꓴ ꓧꓪ ꓟꓶ ꓡꓰ ꓕꓯ ꓦ ꓡꓱ ꓢꓴ ꓕꓱ ꓟ ꓠꓬ ꓣꓳ ꓕꓲ ꓦꓲ ꓢꓴ ꓣꓳ ꓬꓲꓼ ꓤ ꓠꓬꓲ ꓤ ꓕꓱ ꓡꓱ ꓒꓬꓱꓼ ꓡ ꓫꓵ꓿ ꓪꓴ-ꓢ ꓟꓲꓽ ꓬꓰ ꓢꓴ ꓔꓯ ꓔꓬ ꓖꓴˍ ꓟꓲ ꓫꓵꓽ ꓪꓴ-ꓢ ꓡꓰ ꓖꓶ ꓡ ꓫꓵ꓿ ꓣꓳ ꓦꓲ ꓠꓬ ꓡꓳ ꓔ ꓬꓰˍ ꓟꓲ ꓣꓳ ꓡꓰ ꓗꓪ ꓛꓲ ꓥ ꓟꓲ ꓣꓳ ꓔꓯ ꓔꓬ ꓖꓴ ꓖꓶ ꓡ ꓫꓵ꓿ ꓜꓽ ꓓꓴˍ ꓟꓲ ꓖꓶ ꓡ ꓫꓵ꓿ ꓬꓲꓼ ꓤ ꓠꓬꓲ ꓤ ꓐꓰ ꓮꓽ ꓐ ꓮ ꓟ ꓡꓰ ꓐꓰ ꓗꓹ ꓟ ꓣꓳ ꓛꓳꓽ ꓒꓯꓹ ꓣꓳ ꓔꓯ ꓡꓳꓸ ꓙ ꓠꓬꓲ ꓙ ꓢꓴ ꓪꓴ-ꓢ ꓡꓰ ꓖꓶ ꓡ ꓫꓵ꓿ ꓕꓲ ꓦ ꓝꓸ ꓗꓪ ꓛꓲ ꓖꓶ ꓓꓴ ꓥ ꓪꓴ-ꓢ ꓡꓰ ꓕꓱ ꓡꓱ ꓙ ꓟꓳ ꓔ ꓥ꓿ ꓝꓮꓲ ꓖꓳ ꓟ ꓡꓰ ꓟꓽ ꓞꓲ ꓗꓸ ꓧꓪ ꓟ ꓟꓲ ꓔꓳꓹ ꓜꓳꓽ ꓡ ꓥ ꓠꓴ꓿ ꓪꓴ-ꓢ ꓟꓲꓽ ꓕꓱ ꓟ ꓑꓶꓸ ꓓꓴ ꓟꓲ ꓠꓯ ꓢꓯꓼ ꓟꓬ ꓕꓱ ꓟ ꓗꓪ ꓢꓯꓸ ꓔꓬ ꓕꓯ ꓗꓸ ꓧꓪ ꓟ ꓟꓲ ꓔꓳꓹ ꓜꓳꓽˍ ꓥꓳ꓿ ꓡ ꓠꓹ ꓟ ꓜꓶꓻ ꓗꓪ ꓠꓬ ꓕꓲ ꓞꓲꓼ ꓕꓲ ꓑ ꓟ ꓢꓯꓼ ꓟꓬ ꓟꓶˍ ꓥꓳ ꓙꓳ꓿ ꓕꓲ ꓕꓲ ꓜꓶꓻ ꓟ ꓡꓳꓹ ꓬꓰ ꓕꓯ ꓮ ꓟꓶ ꓢꓯꓸ ꓔꓬ ꓟ ꓢꓯꓼ ꓟꓬ ꓕꓱ ꓟ ꓡꓳꓹ ꓬꓰ ꓕꓯ ꓢꓯꓼ ꓟꓬ ꓬꓲ ꓫꓵꓼ ꓕꓲ ꓟ ꓪꓴ-ꓢ ꓡꓰ ꓖꓶ ꓡ ꓕꓯ ꓕꓲ ꓞꓲꓼ ꓕꓲ ꓑ ꓟ ꓢꓯꓼ ꓟꓬ ꓖꓳ ꓟ ꓘꓳ ꓣꓴ ꓟꓶˍ ꓥꓳ꓿ ꓖꓳ ꓕꓯ ꓠꓬ ꓧꓹ ꓡꓯꓽ ꓧꓪ ꓟ ꓟꓽ ꓙꓳ꓿ ꓦꓲ ꓡꓳ ꓔ ꓬꓰ ꓠ ꓗꓹ ꓟ ꓗꓷ ꓟꓽ ꓙꓳ꓿ ꓦꓲ ꓗꓷ ꓕꓲ ꓞꓲꓼ ꓕꓲ ꓑ ꓟ ꓦꓲ ꓗꓷ ꓡꓰˍ ꓥꓳ꓿ ꓬꓲꓼ ꓤ ꓠꓬꓲ ꓤ ꓐꓴˍ ꓟꓲ ꓕꓲ ꓞꓲꓼ ꓕꓲ ꓑ ꓟ ꓬꓲꓼ ꓤ ꓠꓬꓲ ꓤ ꓥꓳ꓿ ꓮ ꓐ ꓮ ꓟ ꓐꓴˍ ꓟꓲ ꓕꓲ ꓞꓲꓼ ꓕꓲ ꓑ ꓟ ꓥꓳ꓿ ꓟꓴꓽ ꓗꓪ ꓗꓪ ꓟ ꓐꓹ ꓐ ꓠꓬ ꓕꓲ ꓞꓲꓼ ꓕꓲ ꓑ ꓟ ꓐꓹ ꓐ ꓥꓳ꓿ ꓟꓴꓽ ꓗꓪ ꓗꓪ ꓟ ꓬꓲꓼ ꓤ ꓠꓬꓲ ꓤ ꓠꓬ ꓕꓲ ꓞꓲꓼ ꓕꓲ ꓑ ꓟ ꓬꓲꓼ ꓤ ꓠꓬꓲ ꓤ ꓥꓳ꓿ ꓖꓳ ꓟ ꓠꓬ ꓡ ꓠꓹ ꓟ ꓜꓶꓻ ꓗꓪ ꓟꓶˍ ꓥ ꓕꓱ ꓡꓱ ꓐꓯˍ ꓥ꓿ ꓕꓲ ꓞꓲꓼ ꓕꓲ ꓑ ꓟ ꓢꓯꓼ ꓟꓬ ꓟꓶ ꓢꓴ ꓐꓴ ꓟꓬꓱ ꓠꓬ ꓢꓯꓼ ꓟꓬ ꓕꓳ ꓶ ꓗꓪ ꓐꓳ ꓔ ꓥ ꓥ꓿ ꓣꓳ ꓡꓰ ꓐꓳ ꓔ ꓫꓵꓽ ꓟꓽ ꓥ꓾ ꓪꓴ-ꓢ ꓡꓰ ꓐꓳ ꓔ ꓫꓵꓽ꓿ ꓢꓯꓼ ꓟꓬ ꓟꓶ ꓢꓴ ꓐꓴ ꓔꓯ ꓪꓴ-ꓢ ꓡꓰ ꓕꓳ ꓶ ꓗꓪ ꓐꓳ ꓔ ꓥ꓿ ꓘꓴ ꓜꓲ ꓞꓳ ꓵ ꓟꓬꓱ ꓗꓪ ꓐꓳ ꓔ ꓕꓱ ꓗꓷ ꓢꓯꓼ ꓟꓬ ꓕꓳ ꓶ ꓗꓪ ꓐꓳ ꓔ ꓫꓵꓽ ꓟꓽ ꓥ ꓥ꓿ ꓪꓴ-ꓢ ꓡꓰ ꓐꓳ ꓔ ꓕꓯ ꓢꓲ ꓢꓯꓼ ꓟꓬ ꓕꓳ ꓶ ꓗꓪ ꓟꓬꓱ ꓓꓵꓽˍ ꓥ꓿ ꓮ ꓔꓯ ꓐꓳ ꓠꓹ ꓟ ꓙꓲꓽ ꓪꓽ ꓟꓲ ꓪꓴ-ꓢ ꓔꓯ ꓙꓳ꓿ ꓒꓬꓹ ꓩꓴ ꓠꓹ ꓟ ꓫꓵꓹ ꓩꓴ ꓠꓹ ꓟ ꓕꓵꓼ ꓪꓽ ꓟꓲ ꓙꓲꓽ ꓪꓽ ꓟꓲ ꓪꓴ-ꓢ ꓔꓯ ꓙꓳˍ ꓥ꓿ ꓒꓲ-ꓡꓲ-ꓑꓲ ꓕꓳ ꓶ 4 ꓕꓱ 3 ꓝꓲ ꓗꓪ ꓠꓬ ꓕꓱ ꓡꓱ ꓐꓯˍ ꓥ꓿ ꓪꓴ-ꓢ ꓟꓲꓽ ꓗꓪ ꓢꓯꓼ ꓕꓵꓼ ꓢꓴ ꓐꓴ ꓔꓯ ꓠꓬ ꓢꓯꓼ ꓟꓬ ꓕꓳ ꓶ ꓗꓪ ꓐꓳ ꓔ ꓠꓴ꓿ ꓔꓯ ꓟ ꓒꓳ-ꓡꓳ ꓡꓰ ꓐꓯ ꓕꓯ ꓥꓪ ꓐꓰ ꓕꓲ ꓡꓬ ꓪꓴ-ꓢ ꓟꓲꓽ ꓗꓪ ꓢꓯꓼ ꓕꓵꓼ ꓢꓴ ꓐꓴ ꓕꓱ ꓕꓲ ꓧꓳꓽ ꓟ ꓬꓲ ꓟꓬꓱ ꓠꓬ ꓪꓴ-ꓢ ꓡꓰ ꓐꓳ ꓔ ꓠꓴ꓿ ꓢꓯꓼ ꓟꓬ ꓕꓳ ꓶ ꓗꓪ ꓐꓳ ꓔ ꓥ ꓐꓯˍ ꓫꓵ꓿ ꓪꓴ-ꓢ ꓟꓬꓱꓽ ꓬꓰ ꓢꓴ ꓐꓴ ꓬꓲ ꓟꓬꓱ ꓠꓬ ꓢꓯꓼ ꓟꓬ ꓕꓳ ꓶ ꓗꓪ ꓐꓳ ꓔ ꓥ ꓓꓴ꓿ ꓟꓴ ꓖꓶ ꓢꓴ ꓕꓳ ꓶ 26 ꓝꓲ ꓗꓪ ꓐꓯˍ ꓟ ꓠꓬ ꓢꓯꓼ ꓟꓬ ꓕꓳ ꓶ ꓗꓪ ꓟꓲ ꓟꓽ ꓓꓵꓽ ꓢꓴ ꓠꓬ ꓮꓸ ꓔꓳꓸ ꓬꓲꓻ ꓡꓴꓽ ꓐꓱ ꓗꓪ ꓡꓳ ꓗꓷˍ ꓥꓳ ꓓꓴ꓿ ꓮ ꓕꓯ ꓢꓯꓼ ꓟꓬ ꓕꓳ ꓶ ꓗꓪ ꓪꓴ-ꓢ ꓡꓰ ꓟꓽ ꓐꓳ ꓔ ꓐꓴˍ ꓠꓬ ꓥꓪ ꓖꓶ ꓢꓯꓼ ꓟꓬ ꓟꓶ ꓢꓴ ꓥꓳ ꓡꓯ ꓕꓱ ꓡꓱ ꓐꓯ ꓟꓽ ꓠ ꓫꓵ꓿ ꓥꓪ ꓖꓶ ꓕꓲ ꓞꓲꓼ ꓕꓲ ꓑ ꓟ ꓢꓯꓼ ꓟꓬ ꓟꓶ ꓢꓴ ꓥꓳ ꓡꓯ ꓕꓱ ꓡꓱ ꓐꓯ ꓢꓲ ꓪꓴ-ꓢ ꓔꓯ ꓖꓴ ꓗꓪ ꓪꓴ-ꓢ ꓔꓯ ꓐꓯ ꓔꓳꓹ ꓡꓯꓽ ꓘꓳ ꓟꓽ ꓠ꓿ ꓠꓴ ꓟꓲ ꓟꓽ ꓙꓳ ꓐꓷˍ ꓠꓬ ꓖꓴ ꓡꓰˍ ꓫꓵ꓿ ꓮꓸ ꓫꓵˍ ꓟꓲ ꓐꓯ ꓓꓴ ꓟꓽ ꓙꓳ꓿ ꓬꓲ ꓙꓲ ꓖꓴ ꓕꓲ ꓖ ꓡꓰ ꓙꓳˍ ꓥꓳ꓿ ꓡꓳ ꓒꓱ ꓬꓲ ꓐꓽ ꓗꓪ ꓕꓲ ꓐꓱ ꓠꓬ ꓐꓱ ꓡꓱ ꓡꓱˍ ꓟ ꓡꓳ ꓒꓱ ꓬꓲ ꓐꓽ ꓗꓪ ꓠꓯ ꓞꓲ ꓞꓲ ꓗꓪ ꓗꓷ ꓔꓬ ꓖꓴ ꓙꓳˍ ꓥ ꓕꓲ ꓐꓯˍ ꓫꓵ꓿ ꓮ ꓟ ꓞꓳ ꓤ ꓢꓲ ꓐꓯˍ ꓫꓵ ꓥ ꓥ꓿ ꓬꓲ ꓔꓶꓸ ꓕꓲ ꓟ ꓙꓳˍ ꓟ ꓬꓲ ꓔꓳꓸ ꓡꓴꓽ ꓐꓱ ꓥ ꓕꓱ ꓡꓱ ꓐꓯˍ ꓫꓵ꓿ ꓪꓴ-ꓢ ꓢꓯꓼ ꓟꓬ ꓕꓳ ꓶ ꓗꓪ ꓓꓵꓽ ꓢꓴ ꓠꓬ ꓪꓴ-ꓢ ꓔꓯ ꓗꓪ ꓓꓵꓽ ꓙꓰ꓿ ꓟꓽ ꓐꓳ ꓔ ꓢꓴ ꓠꓬ ꓔꓳꓸ ꓡꓴꓽ ꓐꓱ ꓗꓪ ꓓꓵꓽ ꓙꓰ ꓐꓯˍ ꓟ ꓕꓱ ꓠꓬꓲꓽ ꓫꓵꓽ ꓡꓰ ꓕꓱ ꓡꓱ ꓙꓳˍ ꓥ꓿ ꓝꓮꓲ ꓠꓬ ꓮ ꓣꓳ ꓤ ꓢꓯꓼ ꓟꓬ ꓕꓳ ꓶ ꓗꓪ ꓟꓲ ꓟꓽ ꓐꓳ ꓔ ꓢꓴ ꓠꓬ ꓟꓽ ꓓꓵꓽ ꓙꓰ꓿ ꓐꓳ ꓔ ꓢꓴ ꓠꓬ ꓟꓴꓽ ꓗꓪ ꓫꓵꓼ ꓟꓲ ꓠꓯ ꓫꓵꓼ ꓗꓪ ꓓꓵꓽ ꓙꓰˍ ꓥꓳ ꓕꓱ ꓡꓱ ꓐꓯ ꓔ ꓥ ꓥ꓿ ꓝꓮꓲ ꓟꓴ ꓖꓶ ꓕꓴ 21 ꓕꓱ 27 ꓝꓲꓸ ꓗꓪ ꓠꓬ ꓕꓱ ꓡꓱ ꓐꓯˍ ꓥ꓿ ꓟꓽ ꓫꓬꓹ ꓡꓳ ꓫꓵꓽ ꓐꓰ ꓠꓲꓸ ꓒꓴˍ ꓡꓳ ꓫꓵꓽ ꓐꓰ ꓗꓶꓸ ꓢꓴ ꓠꓬ ꓮ ꓡꓲ ꓥ ꓟꓲ ꓖꓳ ꓗꓪ ꓓꓵꓽ ꓡꓰ ꓟꓽ ꓓ꓿ ꓮ ꓣꓳ ꓤ ꓬꓲ ꓢꓯꓼ ꓟꓬ ꓕꓳ ꓶ ꓗꓪ ꓟꓲ ꓐꓳ ꓔ ꓢꓴˍ ꓡꓰ ꓓꓵꓽ ꓡꓰˍ ꓥꓳ ꓙꓳ꓿ ꓡꓯ ꓟꓽ ꓢꓲꓽ ꓟꓽ ꓫꓬ ꓟ ꓬꓰ ꓢꓴ꓾ ꓟꓽ ꓙꓲ ꓟ ꓬꓰ ꓢꓴ꓾ ꓠꓲꓹ ꓒꓴˍ ꓡꓳ ꓫꓵꓽ ꓬꓰ ꓢꓴ꓾ ꓗꓶꓸ ꓢꓴ꓾ ꓖꓳꓼ ꓢꓴ꓾ ꓦ ꓡꓱ ꓢꓴ ꓬꓰ ꓢꓲ ꓕꓱ ꓡꓱ ꓬꓰ ꓔꓬ ꓐꓷˍ ꓟꓲ ꓠꓴ ꓕꓱ ꓡꓱ ꓬꓰ ꓔꓬ ꓟ ꓑꓶꓸ ꓓꓴ ꓠꓴ ꓟꓲ ꓟ ꓢꓯꓼ ꓟꓬ ꓕꓳ ꓶ ꓗꓪ ꓟꓽ ꓓꓵꓽˍ ꓙꓳ꓿ ꓮ ꓣꓳ ꓤ ꓢꓯꓼ ꓟꓬ ꓕꓳ ꓶ ꓗꓪ ꓟꓽ ꓐꓳ ꓔ ꓟꓽ ꓓꓵꓽ ꓔ ꓙꓳ꓿ 20 ꓕꓱ ꓟꓴ ꓖꓶ ꓓꓴ 20 ꓕꓱ 12 ꓝꓲꓸ ꓗꓪ ꓠꓬ ꓕꓱ ꓡꓱ ꓐꓯˍ ꓥ꓿ ꓫꓵꓻ ꓢꓴ ꓐꓴ ꓪꓴꓽ ꓪꓴꓽ ꓣꓳ ꓣꓳ ꓠꓬ ꓙꓵꓽ ꓠꓬꓲꓸ ꓕꓲ ꓟꓲꓽ ꓙꓬ ꓗꓪ ꓦꓰꓼ ꓞꓹ ꓟ ꓔꓯ ꓥꓪ ꓟꓳꓻ ꓢꓰꓽ ꓡꓳ꓿ ꓖꓳ ꓡꓱ ꓢꓲ ꓕꓳ ꓶ ꓡꓰ ꓮꓽ ꓟꓬꓹ ꓒꓬꓱꓼ ꓔ ꓡꓳ꓿ ꓢꓯꓼ ꓟꓬ ꓕꓳ ꓶ ꓡꓰ ꓟꓽ ꓥ ꓥ꓾ ꓕꓳ ꓶ ꓮꓽ ꓟꓬꓹ ꓮ ꓣꓳ ꓤ ꓙꓵꓽ ꓠꓬꓲꓸ ꓕꓲ ꓟꓲꓽ ꓙꓬ ꓗꓪ ꓖꓳ ꓡꓱ ꓒꓬꓱꓼ ꓔ ꓙꓳ꓿ ꓬꓰ-ꓢꓴ ꓙꓵꓽ ꓠꓬꓲꓸ ꓕꓲ ꓟꓲꓽ ꓙꓬ ꓗꓪ ꓐꓯˍ ꓫꓵꓽ ꓥ꓿ ꓕꓳ ꓶ ꓬꓲ ꓔꓱꓹ ꓬꓲ ꓕꓲ ꓡꓰˍ ꓟꓲ ꓒꓬꓱꓼ ꓗꓷˍ ꓡꓳ꓿ ꓖꓳ ꓟ ꓠꓬ ꓢꓯꓼ ꓟꓬ ꓕꓳ ꓶ ꓥ ꓡꓳ꓿ ꓕꓱ ꓝꓮꓲ ꓠꓬ ꓬꓲ ꓔꓱꓹ ꓬꓲ ꓕꓲ ꓑꓶ ꓟ ꓠꓯ ꓢꓯꓼ ꓟꓬ ꓟꓶ ꓢꓴ ꓐꓴ ꓔꓯˍ ꓡꓰ ꓐꓳ ꓔ ꓟ ꓕꓳ ꓶ ꓕꓲ ꓑꓶˍ ꓟꓲ ꓒꓴ ꓗꓷˍ ꓥꓳ ꓙꓳ꓿ ꓫꓵꓻ ꓢꓴ ꓔꓯ ꓠꓬ ꓬꓲ ꓪꓽ ꓟꓬꓱꓽ ꓔꓯ ꓛꓳ ꓢꓲ ꓕꓳ ꓶ ꓗꓪ ꓐꓳ ꓔ ꓟ ꓡꓰ ꓐꓯ ꓟꓴ ꓘꓶꓽˍ ꓥꓳ ꓙꓳ꓿ ꓖꓳ ꓕꓯ ꓮꓽ ꓟꓬꓹ ꓑꓶ ꓗꓪ ꓐꓳ ꓔ ꓟ ꓔꓯ ꓛꓳ ꓢꓲ ꓠꓬꓲ ꓫꓵꓻ ꓢꓴ ꓐꓴ ꓥ ꓕ ꓑꓳꓸ ꓔꓯ ꓐꓯ ꓟꓴ ꓘꓶꓽˍ ꓥꓳ꓿ ꓢꓯꓼ ꓟꓬ ꓕꓳ ꓶ ꓗꓪ ꓓꓵꓽ ꓢꓴ ꓐꓴ ꓠꓬ ꓢꓯꓼ ꓟꓬ ꓗꓪ ꓓꓵꓽ ꓙˍ ꓥꓳ꓿ ꓟꓽ ꓓꓵꓽ ꓢꓴ ꓐꓴ ꓔꓯ ꓠꓬ ꓐꓯ ꓟꓴ ꓘꓶꓽˍ ꓥꓳ꓿ ꓐꓯ ꓟꓴ ꓘꓶꓽ ꓗꓷ ꓠꓬ ꓛꓬꓼ ꓟꓵꓽ ꓗꓪ ꓮꓸ ꓔꓳꓸ ꓡꓴꓽ ꓐꓱ ꓗꓪ ꓖꓶ ꓙꓰˍ ꓥꓳ꓿ ꓕꓱ ꓡꓱ ꓬꓰ-ꓢꓴ ꓐꓯ ꓞꓷꓹ ꓢꓴ ꓕꓱ ꓟ ꓠꓬ ꓢꓲ ꓒꓽ ꓬꓰ-ꓢꓴ ꓥ ꓥ꓿ ꓣꓳ ꓚꓲ ꓛꓬ ꓡꓰ ꓢꓲ ꓣꓳ ꓟꓽ ꓠ꓿ ꓠꓬꓲꓸ ꓠꓬꓲ ꓣꓳ ꓢꓯꓸ ꓔꓬ ꓕꓯ ꓢꓯꓼ ꓟꓬ ꓕꓱ ꓕꓲ ꓟ ꓟ ꓗꓪ ꓢꓯꓸ ꓔꓬ ꓕꓯ ꓮ ꓡꓲ ꓕꓲ ꓚꓱꓹ ꓗꓪ ꓫꓱꓽ ꓠꓽ ꓟ ꓠꓬ ꓢꓲ ꓒꓽ ꓡꓰ ꓣꓳ ꓔꓯ ꓫꓬꓼ ꓫꓬꓼ ꓡꓰ ꓐꓯ ꓖꓶ ꓔ ꓠꓬꓲ ꓕꓲ ꓞꓲꓼ ꓕꓲ ꓑ ꓟ ꓢꓯꓼ ꓟꓬ ꓚꓱꓹ ꓪꓴ-ꓢ ꓔꓬ ꓟ ꓚꓱꓹ ꓗꓪ ꓫꓱꓹˍ ꓟꓲ ꓖꓳ ꓕꓲ ꓚꓱꓹ ꓗꓪ ꓫꓱꓽ ꓠ ꓗꓹ꓿ ꓕꓲ ꓞꓲꓼ ꓕꓲ ꓑ ꓟ ꓢꓯꓼ ꓟꓬ ꓥ ꓢꓲ ꓠꓬꓲ ꓮꓸ ꓔꓳꓸ ꓛꓬꓽ ꓟꓵꓽ ꓗꓪ ꓙꓰˍ ꓟ ꓢꓯꓼ ꓟꓬ ꓚꓱꓹ ꓗꓪ ꓫꓱꓽˍ ꓟꓲ ꓖꓳ ꓕꓲ ꓚꓱꓹ ꓗꓪ ꓫꓱꓽ ꓠ ꓗꓹ ꓡꓰ ꓕꓲ ꓚꓱꓹˍ ꓟꓲ ꓕꓲ ꓞꓲꓼ ꓕꓲ ꓑ ꓟ ꓥꓳ꓿ ꓖꓳ ꓡꓱˍ ꓟꓲ ꓟꓽ ꓫꓱꓸ ꓡꓯꓽ ꓘꓳ ꓥ꓿ ꓪꓴ-ꓢ ꓐꓰ ꓕꓲ ꓞꓲꓼ ꓕꓲ ꓑ ꓔꓬ ꓟ ꓕꓲ ꓟꓵꓽ ꓠꓲꓽˍ ꓐꓰ ꓕꓲ ꓞꓲꓼ ꓕꓲ ꓑ ꓔꓬ ꓟ ꓕꓲ ꓟꓵꓽ ꓕꓱ ꓡꓱ ꓗꓹ ꓫꓵꓽ ꓥ ꓥ꓿ ꓝꓮꓲ ꓠꓬ ꓝꓴꓲ ꓬꓰ ꓢꓴ ꓐꓴˍ ꓐꓰ ꓠꓲꓽ ꓐꓬꓱꓽ ꓔꓯ ꓪꓴꓸ ꓓꓵ ꓕꓱꓼ ꓢꓴ ꓐꓴ ꓟꓬꓱ ꓠꓬ ꓢꓯꓼ ꓟꓬ ꓕꓳ ꓶ ꓗꓪ ꓟꓬꓱ ꓟꓽ ꓓꓵꓽ ꓥ꓿ ꓝꓴꓲ ꓬꓰ ꓢꓴ ꓟꓬꓽ ꓟꓲ ꓖꓪ ꓟꓽ ꓓꓵꓽ꓾ ꓠꓲꓽ ꓐꓬꓱꓽ ꓔꓯ ꓪꓴꓸ ꓓꓵ ꓕꓱꓼ ꓢꓴ ꓟꓬꓽ ꓟꓲ ꓟꓽ ꓓꓵꓽ꓾ ꓢꓯꓼ ꓟꓬ ꓕꓳ ꓶ ꓗꓪ ꓟꓽ ꓓꓵꓽ꓿ ꓢꓯꓼ ꓟꓬ ꓢꓲ ꓒꓽ ꓐꓰ ꓕꓲ ꓡꓲꓸ ꓙ ꓫꓱꓽ ꓢꓴ꓾ ꓢꓯꓼ ꓟꓬ ꓢꓲ ꓒꓽ ꓔꓯ ꓣꓱꓽ ꓙ ꓢꓴ꓾ ꓢꓯꓼ ꓟꓬ ꓢꓲ ꓒꓽ ꓠꓲꓹ ꓡꓶꓽ ꓠꓯꓸꓼ ꓗꓪ ꓞꓳ ꓙꓳ ꓢꓯꓸ ꓔꓬ ꓢꓴ ꓬꓲ ꓟꓬꓱ ꓡꓰ ꓖꓳ ꓗꓪ ꓓꓵꓽˍ ꓥꓳ꓿ ꓟꓴ ꓖꓶ ꓓꓴ 13 ꓕꓱ 3 ꓝꓲ ꓗꓪ ꓕꓱ ꓡꓱ ꓐꓯˍ꓿ ꓝꓮꓲ ꓠꓬ ꓢꓰꓼ ꓗꓷ ꓠꓬꓲ ꓟ ꓮ ꓣꓳ ꓤ ꓬꓲ ꓢꓯꓼ ꓟꓬ ꓕꓳ ꓶ ꓗꓪ ꓟꓵꓽ ꓚꓰꓼ ꓟꓲ ꓚꓰꓼ ꓕꓯ ꓡꓰ ꓟꓬꓱ ꓟꓽ ꓐꓳ ꓔ ꓟ ꓟꓲ ꓠꓯ ꓞꓳ ꓤ ꓥ ꓔ ꓑꓳꓸ ꓠꓬ ꓬꓲ ꓔꓯ ꓪꓴꓸ ꓓꓵ ꓕꓱꓼˍ ꓥꓳ꓿ ꓮꓽ ꓟ ꓔꓯ ꓪꓴꓸ ꓓꓵ ꓕꓱꓼˍ꓾ ꓠꓲꓽ ꓔꓯ ꓪꓴꓸ ꓓꓵ ꓕꓱꓼˍ ꓫꓵꓽ꓾ ꓓꓴꓽ ꓪꓴ ꓔꓯ ꓪꓴꓸ ꓓꓵ ꓕꓱꓼˍ ꓫꓵꓽ꓾ ꓡꓴꓽ ꓔꓯ ꓪꓴꓸ ꓓꓵ ꓕꓱꓼˍ ꓫꓵꓽ꓿ ꓖꓳ ꓕꓲ ꓜꓴꓻ ꓟ ꓟꓬꓱ ꓠꓬ ꓢꓯꓼ ꓟꓬ ꓕꓳ ꓶ ꓗꓪ ꓟꓽ ꓙꓳˍ ꓠꓴ꓿ ꓪꓴ-ꓢ ꓔꓯ ꓪꓴꓸ ꓓꓵ ꓕꓱꓼ ꓢꓴ ꓬꓲ ꓟꓬꓱ ꓡꓰ꓾ ꓬꓰ-ꓢꓴ ꓔꓯ ꓪꓴꓸ ꓓꓵ ꓕꓱꓼ ꓢꓴ ꓬꓲ ꓟꓬꓱ ꓡꓰ ꓢꓯꓼ ꓟꓬ ꓕꓳ ꓶ ꓗꓪ ꓙꓳˍ ꓥ꓿ ꓠꓲꓸ ꓐꓯꓼ ꓬꓲ ꓫꓵꓽ ꓬꓲ ꓙꓰ ꓔꓯ ꓪꓴꓸ ꓓꓵ ꓕꓱꓼ ꓢꓴ ꓐꓴ ꓟꓬꓱ ꓠꓬ ꓢꓯꓼ ꓟꓬ ꓕꓳ ꓶ ꓗꓪ ꓟꓽ ꓙꓳ ꓠꓴ ꓥ꓿ ꓟꓴ ꓖꓶ ꓓꓴ 17 ꓕꓱ 8 ꓝꓲ ꓗꓪˍ ꓟꓲ ꓕꓱ ꓡꓱ ꓐꓯ ꓔ꓿ ꓠꓴ ꓡꓳꓸ ꓟꓳˍ ꓟ ꓓꓴꓽ ꓪꓴ ꓠꓬ ꓔꓬ ꓗꓷ ꓟ ꓮ ꓟꓶ ꓟꓽ ꓔꓬ ꓟ ꓮ ꓟꓶ ꓟꓽ ꓔꓬꓳ ꓕꓱ ꓡꓱ ꓐꓯˍ ꓥ꓿ ꓬꓲ ꓠꓬ ꓫꓵꓻ ꓓꓴꓽ ꓗꓪ ꓐꓰ ꓓꓯ ꓡ ꓢꓲ ꓟꓶꓽ ꓬꓰ ꓖꓴ ꓗꓪ ꓙꓰˍ ꓟ ꓥꓳ꓿ ꓓꓴꓽ ꓪꓴ ꓖꓳ ꓟ ꓠꓬ ꓫꓵꓻ ꓓꓴꓽ ꓙꓳ ꓓꓯ ꓡ ꓢꓲ ꓟꓶꓽ ꓬꓰ ꓖꓴ ꓗꓪ ꓙꓰˍ ꓥ꓿ ꓟꓵꓽ ꓚꓰꓼ ꓟꓲ ꓚꓰꓼ ꓔ ꓑꓳꓸ ꓢꓯꓼ ꓟꓬ ꓕꓳ ꓶ ꓗꓪ ꓬꓲ ꓟꓬꓱ ꓟꓽ ꓐꓳ ꓔ ꓟ ꓟꓲ ꓠꓯ ꓗꓪ ꓔꓬ ꓢꓴ ꓐꓴ ꓠꓬ ꓓꓴꓽ ꓪꓴ ꓖꓳ ꓟ ꓔꓬ ꓗꓷ ꓟ ꓐꓰ ꓮ ꓟꓶ ꓟꓽ ꓔꓬ ꓟ ꓐꓰ ꓔꓬ ꓡ ꓠꓯꓹ ꓟ ꓖꓳ ꓟ ꓔꓯ ꓓꓵꓽ ꓙꓽ ꓟꓶˍ ꓥ ꓓꓴ꓿ ꓔꓯ ꓓꓴꓽ ꓪꓴ ꓟꓲꓽ ꓥꓶˍ ꓟ ꓟꓬꓱꓽ ꓔꓯ ꓓꓵꓽ ꓙꓽ ꓟꓶ ꓢꓴ꓾ ꓟꓽ ꓙꓲˍ ꓟ ꓟꓬꓱꓽ ꓔꓯ ꓓꓵꓽ ꓙꓽ ꓟꓶ ꓢꓴ꓾ ꓠꓲꓽ ꓟꓬꓱꓽ ꓥ ꓟꓬꓱꓽ ꓔꓯ ꓓꓵꓽ ꓙꓽ ꓟꓶ ꓢꓴ꓾ ꓖꓳ ꓕꓲ ꓧꓳꓽ ꓟ ꓠꓬ ꓬꓲ ꓔꓯ ꓛꓳ ꓙꓽ ꓥꓳ꓾ ꓟꓶꓽ ꓬꓰˍ ꓥꓳ꓿ ꓓꓴꓽ ꓪꓴˍ ꓟꓲ ꓟꓶꓽ ꓬꓰˍ ꓥꓳ꓾ ꓬꓲ ꓔꓯ ꓛꓳ ꓙꓰ ꓢꓴˍ ꓟꓲ ꓟꓶꓽ ꓬꓰˍ ꓥꓳ꓿ ꓢꓯꓼ ꓟꓬ ꓕꓳ ꓶ ꓗꓪ ꓟꓲ ꓟꓽ ꓙꓳˍ ꓓꓴ꓿ ꓖꓳ ꓡꓱ ꓟꓽ ꓟꓶꓽ ꓬꓰ ꓢꓴ ꓠꓬ ꓢꓯꓼ ꓟꓬ ꓕꓳ ꓶ ꓗꓪ ꓟꓲ ꓙꓳˍ ꓟ ꓡꓰ ꓥꓳ꓿ ꓠꓱꓸ ꓐꓯꓼ ꓢꓴ ꓠꓬ ꓟꓶꓽ ꓬꓰˍ ꓥꓳ ꓐꓯˍ ꓟ ꓔꓯ ꓣꓳ ꓕꓱ ꓡꓱ ꓡꓳꓸ ꓟꓳˍ ꓥ꓿ ꓢꓯꓼ ꓟꓬ ꓕꓳ ꓶ ꓗꓪ ꓟꓲ ꓐꓳ ꓗꓷ ꓠꓹ ꓟ꓾ ꓫꓵꓻ ꓦ ꓗꓷ ꓠꓹ ꓟ ꓕꓱ ꓟ ꓠꓬ ꓪꓴ-ꓢ ꓕꓲ ꓣꓳˍ ꓡꓰ ꓥ ꓥ꓿ ꓡ ꓞꓳ ꓡꓰ ꓬꓰ ꓟꓽ ꓐ ꓡ꓾ ꓮꓽ ꓟ ꓟꓲ ꓬꓰ ꓟꓽ ꓐ ꓡ꓾ ꓪꓴ-ꓢ ꓕꓲ ꓣꓳˍ ꓡꓰ ꓬꓰ ꓐ ꓡ ꓥ꓿ ꓟꓴ ꓖꓶ ꓓꓴ ꓕꓳ ꓶ 3 ꓕꓱ 5 ꓝꓲꓸ ꓗꓪ ꓕꓱ ꓡꓱ ꓐꓯˍ ꓥ꓿ ꓧꓪꓸ ꓡꓰ ꓢꓴ ꓔꓯ ꓠꓽ ꓬꓲ ꓕꓱ ꓡꓱ ꓐꓴ ꓞꓶꓽ ꓒꓴ ꓖꓶ ꓖꓪꓽ ꓢꓲ ꓢꓯꓼ ꓟꓬ ꓕꓳ ꓶ ꓗꓪ ꓬꓲ ꓪꓽ ꓟꓬꓱ ꓐꓳ ꓔ ꓟ ꓮ ꓕꓯꓽ ꓟꓲ ꓥꓪ ꓟꓽ ꓫꓵꓹ ꓩꓴ ꓗꓷ꓿ ꓥꓪ ꓐꓹ ꓐ ꓟꓲꓽ ꓙꓬ ꓐꓰ ꓟꓴꓽ ꓗꓪ ꓝꓲ ꓓꓴ ꓐꓴ ꓟꓲꓽ ꓙꓬ ꓗꓪˍ ꓟꓲ ꓬꓲ ꓪꓽ ꓟꓬꓱ ꓔꓯ ꓥꓪ ꓬꓰˍ ꓥꓳ ꓓꓴ꓿ ꓧꓪ ꓡꓰ ꓢꓴ ꓔꓯ ꓐꓯˍ ꓥ꓿ ꓧꓪ ꓡꓰ ꓢꓴ ꓔꓯ ꓐꓯ ꓕꓯ ꓦ ꓡꓱ ꓢꓴ ꓔꓯ ꓕꓱ ꓡꓱ ꓟꓽ ꓐꓯ ꓫꓵ꓿ ꓦ ꓡꓱ ꓢꓲ ꓧꓪ ꓡꓰ ꓢꓴ ꓔꓯ ꓐꓯ ꓔꓬ ꓫꓵ꓿ ꓠꓬꓲꓸ ꓠꓬꓲ ꓣꓳ ꓠꓬ ꓟꓲ ꓠꓯ ꓗꓪ ꓔꓬ ꓢꓲ ꓠꓬꓲ ꓓꓵꓽ ꓓꓳ ꓢꓴˍ ꓡꓰ ꓐꓰ ꓗꓹ꓾ ꓔꓷꓹ ꓢꓴˍ ꓡꓰ ꓐꓰ ꓗꓹ꓾ ꓚꓴꓹ ꓢꓴˍ ꓡꓰ ꓐꓰ ꓗꓹ꓾ ꓓꓶꓽ ꓡꓯꓽ ꓘꓳ ꓢꓴˍ ꓡꓰ ꓐꓰ ꓗꓹ꓿ ꓖꓳ ꓡꓱ ꓟꓲ ꓧꓪ ꓡꓰ ꓠ ꓗꓹ ꓫꓵ꓿ ꓧꓪ ꓡꓰ ꓕꓯ ꓠꓬ ꓐꓴ ꓞꓶꓽ ꓒꓴ ꓖꓪꓽ ꓝꓲˍ ꓙꓳ꓿ ꓢꓲꓽ ꓫꓬ ꓟ ꓐꓴ ꓞꓶꓽ ꓮꓽ ꓠꓱ ꓕꓯ ꓮꓸ ꓓꓯꓽ ꓐꓰ ꓬꓲ ꓪꓽ ꓠꓬ ꓬꓲ ꓐꓴ ꓕꓯ ꓠꓬ ꓖꓳ ꓫꓵꓽ ꓖꓪꓽ ꓔ ꓥꓳ꓿ ꓖꓳ ꓡꓱ ꓟꓲ ꓗꓸ ꓠꓯꓸ ꓕꓯ ꓖꓪꓽ ꓟꓽ ꓪ ꓢꓲ ꓠꓬꓲ ꓢꓲ ꓒꓬꓽ ꓐꓴ ꓞꓶꓽ ꓫꓬꓹ ꓖꓳ ꓟ ꓟꓽ ꓙꓲ ꓟ ꓑꓶꓸ ꓓꓴ ꓪꓴ-ꓢ ꓡꓰ ꓧꓪꓽ ꓗꓴꓸ ꓙꓲ ꓐꓴ ꓞꓶꓽ ꓫꓬꓹ ꓖꓶ ꓔ ꓥ ꓥ꓿ ꓠꓬꓲꓸ ꓠꓬꓲ ꓪꓴ-ꓢ ꓡꓰ ꓐꓴ ꓞꓶꓽ ꓒꓴ ꓖꓶˍ ꓙꓳ꓿ ꓧꓪ ꓡꓰ ꓢꓴ ꓔꓯ ꓖꓶˍ ꓥ꓿ ꓕꓱ ꓡꓱ ꓐꓯ ꓫꓵꓽ ꓥ ꓥ꓿ ꓟꓽ ꓧꓪ ꓡꓰ ꓢꓴ ꓠꓬ ꓟꓽ ꓪ ꓖꓪꓽ꓾ ꓢꓲ ꓒꓬꓽ ꓪ ꓖꓪꓽ ꓟꓽ ꓢꓷꓸ ꓥ꓿ ꓧꓪꓽ ꓗꓴꓸ ꓙꓲ ꓪ ꓖꓪꓽ ꓟꓽ ꓢꓷꓸ ꓖꓳ ꓥ ꓠꓬ ꓪꓴꓸ ꓡꓰ ꓟꓲ ꓐꓴ ꓞꓶꓽ ꓒꓴ ꓕꓱ ꓟ ꓠꓬ ꓧꓪ ꓡꓰ ꓢꓴ ꓔꓯ ꓖꓶˍ ꓙꓳ꓿ ꓢꓯꓼ ꓟꓬ ꓕꓳ ꓶ ꓗꓪ ꓬꓲ ꓟꓬꓱ ꓮ ꓕꓯꓽ ꓟꓲ ꓥꓪ ꓟꓽ ꓫꓵꓹ ꓩꓴ ꓗꓷ ꓓꓴ꓿ ꓧꓪ ꓡꓰ ꓢꓴ ꓟꓬꓱ ꓠꓬ ꓮ ꓕꓯꓽ ꓟꓲ ꓟꓽ ꓫꓵꓹ ꓩꓴ ꓗꓷ ꓐꓯ ꓕꓯ ꓟꓽ ꓧꓪ ꓡꓰ ꓕꓯ ꓡꓰ ꓗꓷ ꓡꓰ ꓐꓱ ꓫꓵꓽ ꓥ꓿ ꓫꓵꓹ ꓩꓴ ꓥꓳ ꓕꓱ ꓡꓱ ꓐꓯˍ ꓟ ꓬꓲ ꓟꓸ ꓟꓲ ꓙꓳˍ ꓫꓵꓽ꓿ ꓦ ꓡꓱ ꓔꓬ ꓢꓲ ꓠꓬꓲ ꓧꓪꓸ ꓡꓰ ꓖꓳ ꓗꓪ ꓟꓽ ꓛꓲ ꓢꓴ ꓟꓬꓱ ꓠꓬ ꓖꓪ ꓟꓽ ꓓꓵꓽˍ ꓫꓵꓽ꓿ ꓫꓵꓹ ꓩꓴ ꓗꓷ ꓠ ꓗꓹ ꓫꓵꓽ꓿ ꓖꓳ ꓡꓱ ꓟꓲ ꓧꓪꓸ ꓡꓰ ꓐꓷˍ ꓠꓬ ꓟꓽ ꓫꓵꓹ ꓩꓴ ꓗꓷ꓿ ꓐꓹ ꓐ ꓟꓲꓽ ꓙꓬ ꓗꓪˍ ꓟꓲ ꓬꓰˍ ꓥꓳ꓾ ꓟꓴꓽ ꓗꓪ ꓝꓲ ꓓꓴ ꓟꓲꓽ ꓙꓬ ꓗꓪˍ ꓟꓲ ꓬꓰˍ ꓥꓳ ꓣꓳ ꓥ꓿ ꓝꓮꓲ ꓕꓲ ꓣꓳ ꓟꓴꓽ ꓖꓪ ꓐꓳ ꓒ ꓡꓰ ꓕꓱ ꓡꓱ ꓐꓯˍ ꓥ꓿ ꓟꓴꓽ ꓖꓪ ꓕꓳ ꓶ 69 ꓕꓱ 28 ꓝꓲꓸ ꓗꓪ ꓙꓲ-ꓫꓬ-ꓢꓴ ꓐꓴ ꓟꓬꓱ ꓕꓳ ꓶ ꓗꓪ ꓬꓲ ꓪꓽ ꓟꓬꓱ ꓕꓽ ꓐꓳ ꓔ꓿ ꓟꓴꓽ ꓖꓪ ꓐꓳ ꓒ ꓡꓰ ꓖꓳ ꓡꓱ ꓐꓯˍ ꓫꓵꓽ꓿ ꓥꓶˍ ꓟ ꓡ ꓞꓳ ꓔꓯ ꓐꓯ ꓔꓬ ꓫꓵꓽ꓾ ꓔꓳꓹˍ ꓟ ꓡ ꓞꓳ ꓔꓯ ꓐꓯ ꓔꓬ ꓫꓵꓽ꓾ ꓟꓽ ꓙꓲˍ ꓟ ꓡ ꓞꓳ ꓔꓯ ꓐꓯ ꓫꓵꓽ꓿ ꓕꓱ ꓕꓲ ꓧꓳꓽ ꓟ ꓬꓲ ꓟꓬꓱ ꓠꓬ ꓢꓯꓼ ꓟꓬ ꓕꓳ ꓶ ꓗꓪ ꓐꓰ ꓫꓵꓻ ꓦ ꓗꓷ ꓕꓱ ꓡꓱ ꓐꓯ ꓫꓵꓽ ꓥ ꓥ꓿ ꓕꓱ ꓟ ꓟꓽ ꓦ ꓡꓱ ꓢꓴ ꓔꓯ ꓐꓯ ꓔꓬ ꓫꓵꓽ ꓟꓽ ꓥ꓿ ꓟꓽ ꓦ ꓡꓱ ꓢꓴ ꓐꓯ ꓠꓬ ꓢꓯꓼ ꓟꓬ ꓕꓳ ꓶ ꓗꓪ ꓟꓬꓱ ꓡꓰ ꓖꓶ ꓓꓵꓽ ꓟꓽ ꓠ꓿ ꓦ ꓡꓱ ꓢꓴ ꓕꓲ ꓧꓳꓽ ꓔꓯ ꓐꓯ ꓔꓬ ꓫꓵꓽ꓾ ꓪꓴ-ꓢ ꓑ ꓫꓬꓼ ꓕꓲ ꓧꓳꓽ ꓥ ꓢꓲ ꓠꓬꓲ ꓔꓳꓹ ꓢꓴ꓾ ꓟꓽ ꓙꓲ ꓟ ꓬꓰ ꓢꓴ꓾ ꓥꓶˍ ꓟ ꓬꓰ ꓢꓴ꓾ ꓕꓱ ꓕꓲ ꓧꓳꓽ ꓟ ꓟꓲ ꓟ ꓢꓯꓼ ꓟꓬ ꓕꓳ ꓶ ꓗꓪ ꓕꓽ ꓗꓷ ꓔ꓿ ꓙꓲ-ꓫꓬ-ꓢꓴ ꓟꓬꓱ ꓗꓪ ꓐꓰ ꓬꓲ ꓪꓽ ꓔꓯ ꓕꓳ ꓶ ꓖꓳ ꓟ ꓗꓪ ꓐꓰ ꓙꓲ-ꓫꓬ-ꓢꓴ ꓟꓬꓱ ꓐꓳ ꓔ ꓟ ꓕꓳ ꓶ ꓗꓪ ꓐꓰ ꓫꓵꓻ ꓦ ꓗꓷ꓿ ꓐꓳˍ ꓟꓲ ꓕꓽ ꓐꓳ ꓪ ꓝꓲ ꓕꓱ ꓐꓯ ꓫꓵꓽ꓿ ꓝꓮꓲ ꓠꓬ ꓓꓳ ꓙꓰ ꓕꓳ ꓶ 32 ꓕꓱ 31 ꓗꓪ ꓐꓰ 33 ꓗꓪ ꓕꓱ ꓡꓱ ꓐꓯˍ ꓥ꓿ ꓟꓳ-ꓫꓲ ꓡꓰ ꓐꓯˍ ꓟ ꓥ꓿ ꓖꓳ ꓡꓱ ꓢꓲ ꓬꓲ ꓧꓳꓽ ꓧꓪꓽ ꓔꓬ ꓗꓪ ꓟꓳ-ꓫꓲ ꓛꓲ ꓬꓰ ꓠꓬ ꓪꓴ-ꓢꓺꓳ ꓑ ꓫꓬꓼ ꓐꓴ ꓠꓽ ꓬꓲ ꓪꓽ ꓚꓲ ꓛꓬ ꓐꓱ ꓶ ꓫꓵꓻ ꓡꓰ ꓢꓲ ꓐꓬꓱꓽ ꓧꓳꓹ ꓢꓲ ꓪꓴꓸ ꓓꓵ ꓕꓱˍ ꓟ ꓐꓰ ꓝꓴꓲ ꓓꓽ ꓟ ꓬꓰ ꓗꓷ ꓐꓷ꓿ ꓖꓳ ꓡꓱ ꓥ ꓟꓲ ꓮ ꓟꓶ ꓠꓴ ꓡꓰ ꓬꓲ ꓪꓽ ꓔꓯ ꓝꓴꓲ ꓖꓽ ꓖꓶ꓿ ꓬꓲ ꓪꓽ ꓔꓯ ꓡꓰ ꓥ ꓟꓲ ꓖꓽ ꓖꓶ ꓟꓽ ꓐ ꓡ ꓐꓷˍ ꓠꓬ ꓠꓴ ꓑ ꓫꓬꓼ ꓟꓬꓱ ꓕꓳ ꓶ ꓗꓪ ꓐꓳ ꓔ ꓟ ꓬꓲ ꓪꓽ ꓟꓬꓱ ꓔꓯ ꓫꓵꓻ ꓦ ꓗꓷ ꓕꓱ ꓡꓱ ꓐꓯˍ ꓥ ꓥ꓿ ꓖꓳ ꓕꓯ 33 ꓝꓲ ꓗꓪ ꓖꓳ ꓕꓯ ꓬꓲ ꓧꓳꓽ ꓧꓪꓽ ꓡꓰ ꓟꓳ-ꓫꓲ ꓔꓯ ꓮꓽ ꓟ ꓥꓪ ꓕꓯ ꓛꓬ ꓗꓷ ꓠꓬ ꓖꓳ ꓟ ꓟꓬꓱ ꓡꓰ ꓥꓪ ꓫꓵꓻ ꓦ ꓗꓷ ꓥꓳ ꓕꓱ ꓡꓱ ꓐꓯˍ ꓥ꓿ ꓟꓸ ꓟꓲ ꓕꓱ ꓟ ꓗꓪ 32 ꓝꓲꓸ ꓗꓪ ꓟ ꓡ ꓞꓳ ꓕꓲ ꓐꓱ ꓠꓬ ꓵ ꓟꓬꓱ ꓗꓪ ꓐꓳ ꓔ ꓟ ꓕꓱ ꓡꓱ ꓐꓯ ꓔꓬ ꓕꓯ ꓑ ꓫꓬꓼ ꓵ ꓟꓬꓱ ꓕꓱ ꓡꓱ ꓐꓯ ꓔ ꓟ ꓑꓶꓸ ꓓꓴ ꓮ ꓕꓯ ꓟ ꓠꓬ ꓢꓯꓼ ꓟꓬ ꓕꓳ ꓶ ꓗꓪ ꓐꓳ ꓔ ꓟ ꓟꓽ ꓥ꓿ ꓬꓲ-ꓢꓷ-ꓡꓰ ꓵ ꓟꓬꓱ ꓕꓳ ꓶ ꓗꓪ ꓐꓳ ꓔ ꓟ ꓥ꓿ ꓕꓱ ꓡꓱ ꓓꓵꓽ ꓙꓽ ꓢꓲ ꓕꓱ ꓡꓱ ꓒꓶꓻ ꓢꓴ ꓕꓱ ꓡꓱ ꓟꓸ ꓢꓴ ꓮꓽ ꓘꓶꓸ ꓙꓳ ꓥ꓿ ꓟꓸ ꓟꓲ ꓗꓪ ꓕꓱ ꓡꓱ ꓐꓳ ꓔ ꓟ ꓕꓱ ꓟ ꓔꓯ ꓥꓪ ꓧꓪ ꓠꓬꓲ ꓟꓲ ꓠꓬꓲ ꓕꓯ ꓕꓱ ꓟ ꓐꓳ ꓟꓽ ꓜꓳ ꓐꓯ ꓟꓽ ꓜꓳ꓿ ꓚꓰ ꓥꓳꓽ ꓗꓪ ꓡꓰ ꓐꓯ ꓔ ꓥ ꓐꓯ ꓕꓯ ꓠꓴ ꓕꓳ ꓶ ꓗꓪ ꓠꓴ ꓡꓲ ꓐꓳ ꓔ ꓟ ꓥꓪ ꓟꓬꓱ ꓔꓯ ꓫꓵꓻ ꓦ ꓗꓷ ꓕꓱ ꓡꓱ ꓐꓯ ꓫꓵꓽ ꓢꓲ ꓥ ꓥ꓿ ꓝꓴꓲ ꓖꓼ ꓖꓶ ꓟꓽ ꓐ ꓡ ꓐꓷˍ ꓠꓬ ꓖꓳ ꓑ ꓫꓬꓼ ꓐꓴ ꓝꓴꓲ ꓬꓰ ꓗꓷ ꓢꓴ ꓮꓽ ꓟꓬꓸ ꓕꓲ ꓜꓴꓻ ꓟ ꓔꓯ ꓠꓴ ꓖꓼ ꓖꓶ ꓟꓽ ꓐ ꓡꓳ ꓐꓯ ꓐꓷˍ ꓠꓬ ꓥꓪ ꓟꓬꓱ ꓕꓱ ꓟ ꓠꓴ ꓕꓳ ꓶ ꓗꓪ ꓠꓴ ꓡꓲ ꓐꓳ ꓔ ꓟ ꓫꓵꓻ ꓦ ꓗꓷ ꓐꓯ ꓕꓯ ꓟꓲ ꓠꓯ ꓗꓪ ꓟ ꓕꓳ ꓶ ꓔꓯ ꓐꓯ ꓫꓵꓽ ꓟꓽ ꓥ ꓫꓵꓽ꓿ ꓪꓴ-ꓢ ꓕꓳ ꓶ ꓗꓪ ꓪꓴ-ꓢ ꓡꓰ ꓐꓳ ꓔ ꓟ ꓟꓬꓱ ꓕꓱ ꓟ ꓫꓵꓻ ꓦ ꓗꓷ ꓕꓱ ꓡꓱ ꓐꓯ ꓫꓵꓽ ꓥ ꓥ꓿ ꓖꓳ ꓕꓯ ꓪꓴ-ꓢ ꓡꓰ ꓐꓯˍ ꓟ ꓠꓬ ꓮꓽ ꓟ ꓥꓪ ꓔꓯ ꓛꓬ ꓗꓷ ꓠꓬ ꓖꓳ ꓟ ꓟꓬꓱ ꓡꓰ ꓥꓪ ꓫꓵꓻ ꓦ ꓗꓷ ꓥꓳ ꓕꓱ ꓡꓱ ꓐꓯˍ ꓥ ꓥ꓿ ꓟꓳ-ꓫꓲ ꓟꓬꓱ ꓠꓬ ꓟꓽ ꓫꓵꓻ ꓐꓯ ꓫꓵꓽ꓾ ꓟꓽ ꓢꓲꓹ ꓩꓴ ꓗꓷ ꓐꓯ ꓫꓵꓽ꓿ ꓛꓬ ꓗꓷ ꓢꓴ ꓟꓬꓱ ꓠꓬ ꓥꓪ ꓡꓰ ꓢꓲꓹ ꓩꓴ ꓗꓷ ꓥꓳ ꓐꓯˍ ꓟ ꓬꓲ ꓟꓸ ꓟꓲ ꓕꓱ ꓡꓱ ꓙꓳˍ ꓥ ꓥ꓿ ꓝꓮꓲ ꓟꓸ ꓟꓲ ꓗꓪ ꓡꓳꓸ ꓠꓬꓲ ꓕꓯ ꓢꓯꓼ ꓟꓬ ꓪꓴꓸ ꓛꓳꓽ ꓖꓶ ꓢꓴˍ ꓟꓲ ꓙꓲ-ꓢꓴ ꓥ ꓥ꓿ ꓢꓯꓼ ꓟꓬ ꓪꓴꓸ ꓛꓳꓽ ꓢꓯꓼ ꓟꓬ ꓠꓽ ꓦꓴ ꓐꓯˍ ꓟꓲ ꓓꓻ ꓥꓳ ꓥ꓿ ꓕꓲ ꓐꓱ ꓠꓬ ꓙꓲꓽ ꓪꓴꓸ ꓛꓳꓽ ꓕꓱ ꓡꓱ ꓐꓯˍ ꓥꓳ꓿ ꓢꓯꓼ ꓟꓬ ꓪꓴꓸ ꓛꓳꓽ ꓕꓱ ꓟ ꓠꓬ ꓙꓲꓽ ꓪꓴꓸ ꓛꓳꓽ ꓟꓽ ꓥ ꓥ꓿ ꓧꓪꓸ ꓡꓰ ꓟ ꓪꓴꓸ ꓛꓳꓽ ꓥ ꓫꓵꓽ ꓟꓲ ꓓꓳꓽ ꓪꓴꓸ ꓛꓳꓽ꓿ ꓬ-ꓗꓴ ꓕꓳ ꓶ 1 ꓕꓱ 12 ꓗꓪ ꓕꓱ ꓡꓱ ꓐꓯˍ ꓥ꓿ ꓜꓻ ꓠꓬꓲ ꓟ ꓔꓯ ꓜꓲꓽ ꓧꓪꓸ ꓡꓰ ꓢꓴ ꓠꓬ ꓶꓼ ꓙꓳ ꓫꓱꓹ ꓙꓳˍ ꓡꓳ꓿ ꓮ ꓡꓲꓳ ꓐꓯ ꓠꓬ ꓜꓻ ꓠꓬꓲ ꓟ ꓔꓯ ꓔꓳꓹ ꓞꓹ ꓘꓴ ꓠꓬ ꓢꓲ ꓒꓽ ꓡꓰ ꓬꓲ ꓔꓯ ꓠꓲꓹ ꓠꓵ ꓢꓴ ꓔꓯ ꓙ ꓟꓳˍ ꓟ ꓧꓪꓸ ꓡꓰ ꓟ ꓢꓯꓼ ꓟꓬ ꓪꓴꓸ ꓛꓳꓽ ꓖꓶˍ ꓥꓳ꓿ ꓧꓪꓸ ꓡꓰ ꓟ ꓢꓯꓼ ꓟꓬ ꓪꓴꓸ ꓛꓳꓽ ꓖꓶˍ ꓥ꓿ ꓪꓴꓸ ꓛꓳꓽ ꓕꓱ ꓟ ꓠꓯꓸ ꓠꓬ ꓢꓲ-ꓔꓯ-ꓩ-ꓠꓳ ꓕꓱ ꓡꓱ ꓐꓯ ꓔ ꓥ ꓥ꓿ ꓦꓲ ꓡꓰ ꓥꓳꓽ ꓗꓪ ꓢꓲ-ꓔꓯ-ꓩ-ꓠꓳ ꓐꓯˍ ꓟ ꓠꓬ ꓧꓪꓸ ꓡꓰ ꓟ ꓪꓴꓸ ꓛꓳꓽ ꓟꓲ ꓓꓳꓽ ꓪꓴꓸ ꓛꓳꓽ ꓐꓯˍ ꓫꓵꓽ꓿ ꓧꓪꓸ ꓡꓰ ꓢꓴ ꓔꓯ ꓖꓶˍ ꓥ ꓐꓯˍ ꓫꓵꓽ꓿ ꓜꓲꓽ ꓧꓪꓸ ꓡꓰ ꓢꓴ ꓜꓻ ꓠꓬꓲ ꓟ ꓬꓲ ꓫꓵꓽ ꓬꓲ ꓙꓰ ꓔꓯ ꓜꓲꓽ ꓧꓪꓸ ꓡꓰ ꓢꓴ ꓠꓬ ꓶꓼ ꓙꓳ ꓫꓱꓹ ꓙꓳˍ ꓥ꓿ ꓮꓸ ꓫꓵ ꓑꓶꓸ ꓓꓴ ꓥ ꓐꓯˍ ꓕꓯ ꓢꓯꓼ ꓟꓬ ꓪꓴꓸ ꓛꓳꓽ ꓖꓶˍ ꓥ ꓣꓳ꓿ ꓖꓳ ꓡꓱ ꓠꓬꓲ ꓧꓪꓸ ꓡꓰ ꓢꓴ ꓕꓲ ꓣꓳ ꓡꓰ ꓕꓲ ꓣꓳ ꓔꓯ ꓢꓯꓼ ꓟꓬ ꓪꓴꓸ ꓛꓳꓽ ꓖꓶ ꓠꓹ ꓟ ꓙꓲ-ꓢꓴ ꓡꓰ ꓙ ꓟꓳ ꓔ ꓥ꓿ ꓝꓮꓲ ꓕꓲ ꓕꓲ ꓝꓲꓸ ꓗꓪ ꓠꓬ ꓕꓱ ꓡꓱ ꓐꓯˍ ꓥ꓿ ꓟꓴ ꓖꓶ ꓓꓴ 2 ꓕꓱ 10 ꓝꓲꓸ ꓗꓪ ꓥ꓿ ꓟꓴ ꓖꓶ ꓓꓴ 2 ꓕꓱ 10 ꓝꓲꓸ ꓗꓪ ꓐꓯˍ ꓟ ꓠꓬ ꓠꓴ ꓫꓸ ꓙꓵˍ ꓟ ꓐꓰ ꓗꓽ ꓔ ꓟ ꓔꓯ ꓕꓽ ꓙꓳ꓿ ꓠꓬꓲ ꓠꓹ ꓠꓴ ꓗꓪ ꓟ ꓕꓲ ꓐꓱ ꓤ ꓜꓻ ꓠꓬꓲ ꓠꓹ ꓟ ꓕꓲ ꓐꓱ ꓤ ꓔꓯ ꓜꓻ ꓠꓬꓲ ꓠꓹ ꓟ ꓢ-ꓓꓯ ꓡꓰ ꓐꓱ ꓓꓴꓽ ꓗꓪ ꓡꓳ ꓧꓳꓽ ꓗꓷˍ ꓥꓳ꓿ ꓠꓴ ꓪꓽ ꓠꓬ ꓞꓲ ꓠꓬꓲ ꓫꓸ ꓙꓵˍ ꓥꓳ꓿ ꓠꓴ ꓠꓬ ꓫꓵꓻ ꓗꓪ ꓛꓲ ꓦ ꓡꓰ ꓐꓳˍ ꓕꓯ ꓠꓽ ꓥꓪ ꓡꓰ ꓢꓯꓼ ꓟꓬ ꓪꓴꓸ ꓛꓴꓽ ꓠꓴ ꓔꓯ ꓖꓶˍ ꓥꓳ ꓠꓴ꓿ ꓫꓵꓻ ꓗꓪ ꓛꓲ ꓦ ꓡꓰ ꓐꓳˍ ꓕꓯ ꓠꓽ ꓕꓱ ꓡꓱ ꓐꓯ ꓫꓵꓽ ꓥ ꓥ꓿ ꓮꓽ ꓟ ꓟꓲ ꓫꓵꓻ ꓠ ꓗꓹ ꓥꓳ꓿ ꓶꓼ ꓓꓳ ꓫꓱꓹ ꓓꓳ ꓑꓶꓸ ꓓꓴ ꓝꓲ ꓓꓴ ꓐꓴ ꓙꓲˍ ꓟꓲ ꓕꓱ ꓡꓱ ꓫꓵꓻ ꓗꓷ ꓫꓵꓽ ꓥꓳ꓿ ꓪꓴ-ꓢ ꓔꓯ ꓣꓱꓽ ꓙ ꓗꓷ ꓢꓴ ꓮꓽ ꓟ ꓟꓲ ꓫꓵꓻ ꓗꓷ ꓫꓵꓽ ꓥꓳ꓿ ꓟꓳꓽ ꓢꓲ ꓫꓵꓻ ꓢꓴˍ ꓟꓲ ꓙꓳ꓿ ꓢꓴ ꓡꓰ ꓢꓰꓼ ꓗꓷ ꓢꓲ ꓘꓶꓻ ꓙꓲ ꓢꓲ ꓫꓵꓻ ꓢꓴˍ ꓟꓲ ꓙꓳ꓿ ꓖꓳ ꓡꓱ ꓟꓲ ꓫꓬꓹ ꓕꓲ ꓠꓬꓲ ꓗꓪ ꓛꓲ ꓦ ꓡꓱ ꓐꓳˍ ꓕꓯ ꓠꓽ ꓜꓲꓽ ꓔ ꓕꓯ ꓠꓽ ꓢꓯꓼ ꓟꓬ ꓪꓴꓸ ꓛꓴꓽ ꓕꓱ ꓟ ꓖꓶˍ ꓥꓳ ꓕꓱ ꓡꓱ ꓐꓯˍ ꓥ꓿ ꓥ ꓟ ꓧꓪꓸ ꓡꓰˍ ꓟ ꓪꓴꓸ ꓛꓴꓽ ꓕꓱ ꓟ ꓔꓯ ꓐꓯ ꓔꓬ ꓥ ꓥ꓿ ꓝꓮꓲ ꓠꓬ ꓢꓯꓼ ꓟꓬ ꓬꓲꓻ ꓙꓬ ꓖꓶ ꓓꓳꓽˍ ꓥ ꓓꓳ ꓥ꓿ ꓢꓯꓼ ꓟꓬ ꓬꓲꓻ ꓙꓬ ꓖꓶ ꓢꓴ ꓠꓬ ꓢꓲ ꓒꓽ ꓬꓰ-ꓢꓴ ꓥ ꓡꓳ꓿ ꓟꓴ ꓖꓶ ꓓꓴ ꓕꓳ ꓶ 21 ꓕꓱ 6 ꓝꓲꓸ 7 ꓝꓲꓸ ꓗꓪ ꓕꓱ ꓡꓱ ꓐꓯˍ ꓥ꓿ ꓝꓮꓲ ꓠꓬ ꓬꓲ ꓡꓰ ꓥꓪ ꓔꓯ ꓬꓲ ꓓꓳ ꓡꓰꓳ꓿ ꓥꓪ ꓠꓬ ꓮ-ꓡ-ꓩ ꓐꓰ ꓳ-ꓟꓯ-ꓖ ꓬꓲ ꓪꓴꓸ ꓟ ꓐꓰ ꓬꓲ ꓟꓶꓽ ꓟ ꓥ ꓡꓳ꓿ ꓥꓪ ꓡꓰ ꓢꓯꓼ ꓟꓬ ꓬꓲꓻ ꓙꓬ ꓬꓲ ꓝꓳꓹ ꓟꓶ ꓗꓪ ꓐꓰ ꓢꓲꓼ ꓢꓴ ꓔꓯ ꓬꓲ ꓒꓵꓽ ꓟꓽ ꓧꓪ ꓧꓪ ꓖꓶ ꓓꓳꓽˍ ꓥꓳ꓿ ꓧꓪꓸ ꓡꓰ ꓢꓴ ꓠꓬ ꓕꓱ ꓟꓬ ꓫꓵꓽ ꓟꓶ ꓢꓲ ꓥꓪ ꓠꓬ ꓬꓲ ꓪꓽ ꓪꓴ-ꓢ ꓬꓰ ꓢꓲ ꓬꓲ ꓪꓽ ꓠꓬ ꓥꓪ ꓤ ꓠꓱ ꓐꓴ ꓬꓰˍ ꓥꓳ ꓠꓴ꓿ ꓢꓯꓼ ꓟꓬ ꓬꓲ ꓝꓳꓹ ꓟꓶ ꓗꓪ ꓟ ꓢꓯꓼ ꓟꓬ ꓬꓲ ꓝꓳꓹ ꓟꓶ ꓗꓪ ꓟ ꓬꓲꓻ ꓙꓬ ꓖꓶˍ ꓥꓳ ꓠꓴ꓿ ꓮꓽ ꓟ ꓔꓯ ꓖꓶˍ ꓥꓳ ꓐꓯˍ꓾ ꓦ ꓡꓱ ꓢꓴ ꓐꓴ ꓔꓯ ꓖꓶˍ ꓥꓳ ꓐꓯ ꓔ꓿ ꓧꓪꓸ ꓡꓰ ꓢꓴ ꓔꓯ ꓖꓶˍ ꓥ ꓓꓴ꓿ ꓧꓪꓸ ꓡꓰ ꓖꓳ ꓗꓪ ꓛꓲ ꓕꓯ ꓢꓲ ꓟꓶˍ ꓫꓵꓽ ꓔꓯ ꓐꓯˍ ꓥ ꓥ꓿ ꓢꓯꓼ ꓟꓬ ꓬꓲꓻ ꓙꓬ ꓓꓳꓻ ꓫꓵꓽ꓿ ꓮ ꓡꓲ ꓐꓯ ꓠꓬ ꓢꓯꓼ ꓟꓬ ꓬꓲꓻ ꓙꓬ ꓕꓱ ꓟ ꓠꓬ ꓟꓲ ꓠꓯ ꓙꓳˍ ꓫꓵꓽ ꓟꓽ ꓥ꓿ ꓠꓴ ꓟꓴꓽ ꓗꓪ ꓫꓵꓽ ꓟꓲ ꓠꓯ ꓫꓵꓽ ꓗꓪ ꓙꓳˍ꓿ ꓪꓴ-ꓢ ꓙꓵꓽ ꓠꓬꓲꓸ ꓕꓲ ꓠꓯꓸ ꓘꓪ ꓐꓰ ꓓꓳ ꓡ ꓟ ꓔ ꓐꓽ ꓗꓳ ꓐꓽ ꓗꓪ ꓠꓬ ꓢꓯꓼ ꓟꓬ ꓢꓷꓹ ꓢꓷ ꓙꓳˍ ꓟ꓾ ꓢꓯꓼ ꓟꓬ ꓢꓲꓹ ꓜꓲ ꓙꓳˍ ꓟ ꓖꓳ ꓗꓪ ꓟ ꓬꓲꓻ ꓙꓬ ꓔꓯ ꓐꓯ ꓔꓬ꓿ ꓖꓳ ꓗꓪ ꓛꓲ ꓢꓴ ꓮꓽ ꓟ ꓔꓯˍ ꓟꓲ ꓬꓲ ꓒꓵꓽ ꓟꓽ ꓧꓪ ꓧꓪ ꓖꓶ ꓓꓳꓻˍ ꓥ ꓓꓴ ꓥ꓿ ꓣꓳ ꓪꓴꓽˍ ꓐꓯ ꓠꓬ ꓪꓴꓻ ꓟꓽ ꓘꓴ ꓥ꓿ ꓢꓯꓼ ꓟꓬ ꓬꓲꓻ ꓙꓬ ꓠꓬ ꓖꓳ ꓡꓱ ꓟꓲ ꓪꓴ-ꓢ ꓡꓰ ꓬꓲ ꓒꓵꓽ ꓟꓽ ꓧꓪ ꓖꓶ ꓓꓳꓻˍ ꓥ꓿ ꓧꓪꓸ ꓡꓰ ꓢꓴ ꓔꓯ ꓖꓶˍ ꓥ꓿ ꓪꓴ-ꓢ ꓤ ꓠꓱ ꓐꓴ ꓔꓯ ꓖꓶˍ ꓥ ꓕꓱ ꓡꓱ ꓐꓯˍ ꓥ꓿ ꓝꓮꓲ ꓕꓲ ꓝꓲꓸ ꓠꓬ 22 ꓕꓱ 1 ꓝꓲꓸ 17 ꓝꓲꓸ ꓗꓪˍ ꓟꓲ ꓕꓱ ꓡꓱ ꓐꓯˍ ꓥ꓿ ꓖꓳ ꓗꓸ ꓠꓯꓸ ꓪꓴ-ꓢ ꓡꓰ ꓮ ꓣꓳ ꓤ ꓙꓵꓽ ꓠꓬꓲꓸ ꓕꓲ ꓗꓪ ꓐꓰ ꓡꓳ ꓒꓱ ꓙ ꓖꓴ ꓓꓽ ꓟ ꓔꓱꓹ ꓦꓲ ꓗꓪ ꓒꓵꓽ ꓡꓳ ꓫꓬꓻ ꓡꓰ ꓐꓰ ꓐꓲ ꓡꓱꓼ ꓡꓱ ꓬꓰ ꓔꓬ ꓟ ꓢꓯꓼ ꓟꓬ ꓬꓲꓻ ꓙꓬ ꓕꓲ ꓓꓴ ꓥꓪ ꓔꓯ ꓟꓳꓸ ꓖꓶ ꓡꓳ ꓠꓴ꓿ ꓠꓴ ꓟꓴꓽ ꓗꓪ ꓕꓲ ꓢꓲ ꓗꓪ ꓙꓳˍ ꓟ ꓬꓳ-ꓦ ꓔꓯ ꓟꓳꓸ ꓖꓶ ꓡꓳ ꓐꓯ ꓫꓵꓽ ꓥ꓿ ꓦ ꓐꓬꓱꓽ ꓗꓪ ꓬꓲ ꓕꓱ ꓡꓱ ꓟꓳꓻ ꓫꓵꓽ ꓢꓯꓼ ꓟꓬ ꓬꓲꓻ ꓙꓬ ꓕꓲ ꓓꓴ ꓬꓰ ꓔꓬ ꓠꓴ꓿ ꓮ ꓕꓯ ꓝꓮꓲ ꓕꓲ ꓝꓲꓸ ꓗꓪ ꓐꓯˍ ꓟ ꓠꓬ ꓢꓲꓽ ꓫꓬ ꓟ ꓦ ꓐꓰ ꓐꓯ ꓡꓯꓸ ꓟ ꓡꓰ ꓡꓯꓼ ꓐꓯˍ ꓡꓳ꓿ ꓑ ꓙꓽ ꓢꓴ ꓔꓯˍ ꓟꓲ ꓡꓯꓼ ꓐꓯ ꓝꓲ꓾ ꓢꓲꓼ ꓢꓴ ꓔꓯˍ ꓟꓲ ꓡ ꓝꓲ꓾ ꓢꓯꓼ ꓟꓬ ꓬꓲꓻ ꓙꓬ ꓓꓳꓻ ꓠꓲꓹ ꓫꓵ ꓢꓴ ꓔꓯ ꓠꓬ ꓬꓲ ꓒꓵꓽ ꓟꓽ ꓧꓪ ꓧꓪ ꓖꓶ ꓓꓳꓻˍ ꓥꓳ ꓣꓳ꓿ ꓡꓯꓼ ꓐꓯ ꓫꓵꓽ ꓥ ꓙꓰ ꓠ ꓗꓹ ꓫꓵꓽ ꓪꓴ-ꓢ ꓡꓰ ꓣꓳ ꓔꓯ ꓘꓴꓻ ꓔꓬ ꓫꓵ꓿ ꓟꓲ ꓠꓯ ꓕꓱ ꓟ ꓗꓪ ꓖꓶ ꓓꓳꓻ ꓫꓵ ꓟꓽ ꓥ꓾ ꓠꓴ ꓛꓲ ꓕꓯ ꓖꓶ ꓓꓳꓻ ꓥꓳ꓿ ꓧꓪ ꓡꓰ ꓖꓳ ꓗꓪ ꓛꓲ ꓕꓯ ꓢꓯꓼ ꓟꓰ ꓬꓲꓻ ꓙꓰ ꓡꓳ ꓗꓪ ꓛꓲ ꓕꓯ ꓖꓶ ꓓꓳꓻ ꓥꓳ꓿ ꓕꓱ ꓡꓱ ꓐꓯ ꓫꓵ ꓥ ꓥ꓿ ꓬꓲ ꓒꓵꓽ ꓟꓲ ꓖꓶ ꓟꓽ ꓛꓲ ꓣꓳ ꓥ꓿ ꓪꓴ-ꓢ ꓠꓬ ꓮꓽ ꓘꓶꓸ ꓠꓲꓹ ꓟ ꓙꓲ ꓥ ꓥ꓿ ꓟꓲ ꓠꓯ ꓗꓪ ꓟ ꓬꓲꓻ ꓙꓰ ꓠꓬ ꓡꓳ ꓒꓱ ꓔꓬ ꓢꓴ ꓠꓬ ꓪꓴꓻ ꓓꓳ ꓠ ꓗꓹ꓿ ꓖꓳ ꓡꓱ ꓟꓲ ꓟꓴꓽ ꓗꓪ ꓕꓲ ꓢꓲ ꓗꓪ ꓛꓲ ꓕꓯ ꓠꓬ ꓢꓯꓼ ꓟꓰ ꓬꓲꓻ ꓙꓰ ꓟꓽ ꓪꓴꓻ ꓟꓲ ꓖꓶ ꓓꓳꓻ ꓥꓳ ꓓꓴ꓿ ꓖꓳ ꓗꓪ ꓛꓲ ꓡ ꓢꓴ ꓔꓯ ꓖꓶ ꓓꓳꓻ ꓥꓳ ꓕꓱ ꓡꓱ ꓐꓯ ꓫꓵ ꓥ꓿ ꓬꓳ-ꓦ ཐོ 4 ꓕꓱ 10 ꓝꓲ ꓗꓪ ꓠꓬ ꓕꓱ ꓡꓱ ꓐꓯˍ ꓥ꓿ ꓬꓰ-ꓢꓴ ꓡꓰ ꓒꓳꓹ ꓖꓶ ꓢꓲ ꓪꓴ-ꓢ ꓡꓯꓼ ꓫꓴˍ ꓐꓰ ꓥꓪ ꓔꓯ ꓬꓲꓻ ꓙꓬ ꓖꓶ ꓓꓳ ꓡꓯ ꓐꓰ ꓓꓰꓽ ꓢꓴ ꓮꓽ ꓟ ꓥ ꓟ ꓠꓴ ꓢꓷꓸˍ ꓕꓯ ꓠꓽ ꓬꓲ ꓔꓯ ꓓꓰꓽˍ ꓠꓬ ꓬꓲ ꓡꓰ ꓠꓴ ꓔꓯ ꓬꓲꓻ ꓙꓬ ꓬꓲ ꓢꓯꓸ ꓖꓶˍ ꓡꓳ ꓫꓵꓽ ꓥ ꓡꓳ ꓙꓳ꓿ ꓕꓯ ꓬꓲꓻ ꓙꓬ ꓬꓲ ꓢꓯꓸ ꓖꓶ ꓢꓴˍ ꓟꓲ ꓢꓲ ꓒꓽ ꓬꓰ-ꓢꓴ ꓥ ꓥ꓿ ꓬꓲꓻ ꓙꓬ ꓬꓲ ꓢꓯꓸ ꓐꓯˍ ꓟ ꓠꓬ ꓢꓯꓸ ꓔꓬ ꓟ ꓬꓲꓻ ꓙꓬ ꓔꓯ ꓐꓯ ꓫꓵꓽ ꓥ ꓥ꓿ ꓢꓯꓼ ꓟꓬ ꓬꓲꓻ ꓙꓬ ꓐꓯˍ ꓟ ꓐꓰ ꓮꓽ ꓡ ꓔꓲ ꓡꓰ ꓗꓹ ꓥ ꓥ꓿ ꓬꓲꓻ ꓙꓬ ꓬꓲ ꓢꓯꓸ ꓐꓰ ꓬꓲꓻ ꓙꓬ ꓬꓲ ꓫꓵꓻ ꓐꓯˍ ꓟ ꓟꓽ ꓫꓱꓸ ꓡꓯꓽ ꓘꓳ꓿ ꓬꓲꓻ ꓙꓬ ꓬꓲ ꓢꓯꓸ ꓐꓯˍ ꓟ ꓠꓬ ꓮ ꓕꓯꓽ ꓟꓲ ꓕꓱ ꓡꓱ ꓬꓲꓻ ꓔꓬ ꓟ ꓮꓸ ꓙꓬ ꓔꓯ ꓐꓯ ꓫꓵꓽ꓿ ꓬꓲꓻ ꓙꓬ ꓬꓲ ꓫꓵꓻ ꓐꓯˍ ꓥꓳ ꓐꓯˍ ꓠꓬ ꓬꓲꓻ ꓡꓴꓽ ꓐꓱ ꓮꓸ ꓙꓬ ꓐꓱ ꓪ ꓕꓲ ꓐꓱ ꓔꓯ ꓢꓲ ꓟꓲꓽ ꓔꓲ ꓕꓴ ꓟꓽ ꓫꓬꓻ ꓔꓲ ꓗꓷ ꓡꓯꓽ ꓟ ꓔꓯ ꓮꓸ ꓙꓬ ꓐꓯ ꓫꓵꓽ꓿ ꓔꓯ ꓥꓳ ꓐꓯˍ ꓕꓯ ꓖ-ꓡꓲ-ꓡꓲ ꓬꓲꓻ ꓡꓴꓽ ꓐꓱ ꓗꓪ ꓟ ꓮꓸ ꓙꓬ ꓠꓬꓲ ꓫꓬꓻ ꓫꓵꓽ꓿ ꓬꓲꓻ ꓢꓯꓸ ꓥ ꓫꓵꓽ꓿ ꓮ ꓕꓽ ꓖꓳ ꓗꓪ ꓚꓬꓴ ꓬꓲꓻ ꓡ ꓟ ꓞꓽ ꓐꓳ ꓬꓲꓻ ꓡꓴꓽ ꓐꓱ ꓗꓪ ꓬꓲꓻ ꓓꓵꓽ ꓡꓰˍ ꓟ ꓟꓲ ꓬꓲꓻ ꓙꓬ ꓬꓲ ꓢꓯꓸ ꓥ ꓫꓵꓽ꓿ ꓥꓪ ꓖꓶ ꓔꓬ ꓫꓵꓽ ꓢꓯꓸ ꓫꓵꓽ ꓖꓶ ꓔꓬ ꓫꓵꓽ꓿ ꓖꓳ ꓡꓱ ꓟꓲ ꓞꓽ ꓐꓳ ꓬꓲꓻ ꓡꓴꓽ ꓐꓱ ꓥ ꓠꓬ ꓫꓵꓻ ꓬꓲꓻ ꓡꓴꓽ ꓐꓱ ꓗꓪ ꓬꓲꓻ ꓓꓵꓽ ꓡꓰ ꓕꓯ ꓮꓸ ꓙꓬ ꓕꓱ ꓟ ꓠꓬ ꓬꓲꓻ ꓫꓵꓻ ꓒꓬꓱꓼ ꓡ ꓫꓵꓽ꓿ ꓟꓽ ꓢꓯꓸ ꓔꓬ ꓢꓯꓸ ꓫꓵꓽ ꓕꓲ ꓟꓸ ꓟꓲ ꓟꓽ ꓙꓳ꓿ ꓮꓸ ꓙꓬ ꓖꓳ ꓟ ꓠꓯꓸꓼ ꓗꓪ ꓮ ꓕꓽ ꓬꓰ-ꓢꓴ ꓡꓰ ꓣꓳ ꓔꓯ ꓖꓶˍ ꓥꓳ ꓐꓯˍ ꓟ ꓮꓸ ꓙꓬ ꓠꓬ ꓬꓲꓻ ꓙꓬ ꓬꓲ ꓢꓯꓸ ꓐꓯˍ ꓫꓵꓽ꓿ ꓢꓯꓸ ꓔꓬ ꓫꓵꓽ ꓬꓲꓻ ꓙꓬ ꓣꓳ ꓔꓯ ꓖꓶˍ ꓥꓳ꓾ ꓓꓰꓽˍ ꓠꓬ ꓖꓶˍ ꓥꓳ ꓙꓳ꓿ ꓢ-ꓟ-ꓡꓲ ꓤ ꓟꓶ ꓤ ꓔꓯˍ ꓟꓲ ꓬꓰ-ꓢꓴ ꓡꓰ ꓖꓳ ꓡꓱ ꓐꓯ ꓖꓶˍ ꓥ꓿ ꓝꓮꓲ ꓕꓲ ꓝꓲꓸ ꓗꓪ ꓐꓯˍ ꓕꓯ ꓥꓪ ꓡꓰ ꓖꓶ ꓓꓳꓻˍ ꓟ ꓬꓲꓻ ꓙꓬ ꓓꓳꓻ ꓢꓴ ꓠꓬ ꓕꓲ ꓞꓲꓼ ꓕꓲ ꓑ ꓟꓽ ꓢꓲꓼ ꓡ꓿ ꓥꓪ ꓬꓲ ꓔꓯ ꓖꓶ ꓓꓳꓻˍ ꓟ ꓬꓲꓻ ꓙꓬ ꓠꓽ ꓬꓲ ꓠꓯꓸꓼ ꓗꓪ ꓕꓲ ꓞꓲꓼ ꓕꓲ ꓑ ꓟ ꓢꓯꓼ ꓟꓬ ꓗꓪ ꓛꓲ ꓝꓴ ꓓꓳ ꓡ ꓟ ꓬꓲꓻ ꓝꓳꓹ ꓟꓶ ꓒꓬꓱꓼ ꓡ ꓥꓳ ꓙꓳ꓿ ꓬꓰ-ꓢꓴ ꓡꓰ ꓖꓶˍ ꓟ ꓬꓲꓻ ꓙꓬ ꓬꓲ ꓢꓯꓸ ꓕꓱ ꓟ ꓓꓳꓻ ꓟꓶ ꓢꓴ ꓠꓬ ꓬꓲ ꓠꓯꓸꓼ ꓗꓪ ꓕꓲ ꓞꓲꓼ ꓕꓲ ꓑ ꓗꓪ ꓛꓲ ꓝꓴ ꓓꓳ ꓡ ꓟ ꓬꓲꓻ ꓙꓬ ꓬꓲ ꓢꓯꓸ ꓬꓲ ꓝꓳꓹ ꓟꓶ ꓒꓬꓱꓼ ꓡ ꓠꓴ꓿ ꓖꓳ ꓡꓱ ꓥ ꓠꓬ ꓡꓱ ꓫꓵꓽ ꓬꓲꓻ ꓙꓬ ꓔꓯ ꓐꓯ ꓔꓬ꓿ ꓟꓲ ꓠꓯ ꓗꓪ ꓟ ꓬꓲꓻ ꓙꓬ ꓥ꓾ ꓟꓶꓽ ꓡꓽ ꓬꓲꓻ ꓙꓬ ꓥ꓾ ꓮꓸ ꓫꓵ ꓬꓲꓻ ꓙꓬ ꓥ꓿ ꓝꓮꓲ ꓕꓲ ꓖ ꓗꓪ ꓡꓳꓸ ꓠꓬꓲ ꓥ ꓟꓸ ꓟꓲ ꓝꓮꓲ ꓕꓲ ꓝꓲꓸ 7 ꓕꓱ꓾ ꓬꓳ-ꓦ 7 ꓕꓱ 37 ꓗꓪ ꓐꓰ 39 ꓗꓪ ꓛꓲ ꓕꓱ ꓡꓱ ꓐꓯˍ ꓥ꓿ ꓑꓮꓲ ꓬꓰˍ ꓟ ꓦꓬꓼ ꓠꓬꓲ ꓓꓽ ꓟ ꓡꓳꓹ ꓬꓰ ꓕꓲ ꓠꓬꓲ ꓗꓪ ꓬꓰ-ꓢꓴ ꓦꓰꓼ ꓞꓹ ꓢꓲ ꓢꓯꓼ ꓓꓽ ꓟ ꓡꓰ ꓮꓽ ꓟ ꓥ ꓟꓲ ꓢꓲꓼ ꓢꓴ ꓥꓪ ꓔꓯ ꓧꓪ ꓓꓳ ꓡꓯ꓿ ꓥꓪ ꓔꓯ ꓙꓲ-ꓢꓴ ꓠꓬ ꓪꓴ-ꓢ ꓕꓳ ꓶ ꓗꓪ ꓐꓯˍ ꓟ ꓡꓰ ꓐꓰ ꓬꓲ ꓠꓯꓸꓼ ꓗꓪ ꓐꓰ ꓬꓲꓻ ꓙꓬ ꓬꓲ ꓢꓯꓸ ꓬꓲꓻ ꓓꓳ ꓡ ꓥꓳ ꓐꓯˍ ꓡꓳ꓿ ꓕꓱ ꓡꓱ ꓐꓯˍ ꓟ ꓠꓬ ꓬꓲ ꓔꓯ ꓙꓲ-ꓢꓴ ꓐꓴ ꓟꓶ ꓠꓯꓹ ꓟ ꓢꓲꓽ ꓫꓬ ꓟ ꓦ ꓔꓯ ꓐꓯˍ ꓟ ꓥ ꓡꓳ꓿ ꓖꓳ ꓕꓲ ꓝꓲꓸ ꓗꓪ ꓬꓰ-ꓢꓴ ꓠꓽ ꓫꓵꓻ ꓗꓪ ꓐꓰ ꓟꓽ ꓢꓯꓸ ꓬꓲꓼ ꓡ ꓢꓰꓽ ꓠꓬꓲ ꓢꓲꓽ ꓫꓬ ꓟ ꓦ ꓟꓽ ꓬꓯꓼ ꓡ ꓢꓰꓽ꓿ ꓖꓳ ꓡꓱ ꓠꓬꓲ ꓣꓳ ꓠꓯꓸꓼ ꓗꓪ ꓬꓰ ꓙꓬ ꓬꓲ ꓢꓯꓸ ꓥ ꓢꓲ ꓠꓬꓲ ꓣꓳ ꓔꓯ ꓢꓯꓸ ꓔꓬ ꓝꓲˍ ꓟ ꓡꓰ ꓟꓽ ꓞꓲ ꓕꓲ ꓞꓲꓼ ꓕꓲ ꓑ ꓗꓪ ꓛꓲ ꓢꓯꓸ ꓔꓬ ꓟ ꓬꓲ ꓝꓳꓹ ꓟꓶ ꓒꓬꓱꓼ ꓡ ꓝꓲˍ ꓟ ꓕꓱ ꓟ ꓠꓬꓲ ꓢꓲꓽ ꓫꓬ ꓟ ꓦ ꓔꓯ ꓐꓯ ꓔꓬ꓿ ꓠꓴ ꓠꓯꓸꓼ ꓗꓪ ꓥꓪ ꓠꓯꓸꓼ ꓗꓪ ꓬꓰ-ꓢꓴ ꓡꓰ ꓢꓲꓽ ꓫꓬ ꓟ ꓦ ꓖꓶ ꓔ꓿ ꓬꓰ-ꓢꓴ ꓟꓴꓽ ꓗꓪ ꓓꓯ ꓙꓰ ꓗꓸ ꓠꓯꓸ 10 ꓠꓬꓲ ꓕꓯ ꓬꓯꓼ ꓡ ꓟ ꓥꓳ꓿ 50 ꓠꓬꓲ ꓑꓮꓲ ꓗꓪ ꓬꓯꓼ ꓡ ꓟ ꓠꓬ ꓠꓬꓲꓸ ꓠꓬꓲ ꓗꓪ ꓛꓲ ꓟꓲ ꓠꓯ ꓗꓪ ꓔꓬ ꓢꓲ ꓠꓴ ꓔꓯˍ ꓟꓲ ꓥꓪ ꓔꓯˍ ꓟꓲ ꓬꓰ-ꓢꓴ ꓡꓰ ꓖꓶ ꓔ ꓟ ꓢꓯꓼ ꓟꓬ ꓢꓯꓸ ꓔꓬ ꓟ ꓬꓲꓻ ꓙꓬ ꓢꓯꓼ ꓟꓬ ꓔꓯ ꓝꓸ ꓞꓹ ꓟ ꓬꓲꓻ ꓙꓬ ꓕꓱ ꓟ ꓥꓳ꓿ ꓖꓳ ꓡꓱ ꓠꓬꓲ ꓬꓲꓻ ꓙꓬ ꓬꓲꓻ ꓢꓯꓸ ꓕꓱ ꓟ ꓣꓳ ꓠꓯꓸꓼ ꓗꓪ ꓝꓲ ꓓꓳ ꓡ ꓠꓬ ꓫꓬꓹ ꓖꓶ ꓠꓬꓲ ꓕꓲ ꓕꓲ ꓡꓶꓸ ꓟ ꓖꓳ ꓡꓱ ꓕꓯ ꓝꓮꓲ ꓕꓲ ꓡꓶꓸ ꓗꓪ ꓠꓬ ꓢꓯꓼ ꓟꓬ ꓬꓲꓻ ꓙꓬ ꓖꓳ ꓟ ꓪ ꓓꓳ ꓡꓰˍ ꓥꓳ꓿ ꓝꓮꓲ ꓠꓬ ꓢꓯꓼ ꓟꓬ ꓢꓲꓹ ꓜꓲˍ ꓟꓲ ꓙꓳˍ ꓥ ꓥ꓿ ꓢꓯꓼ ꓟꓬ ꓢꓲꓹ ꓜꓲ ꓠꓬ ꓢꓯꓼ ꓟꓬ ꓠꓯ ꓬꓲ ꓔ ꓐꓽ ꓗꓳ ꓐꓽ ꓗꓪ ꓙꓳˍ ꓙꓳ꓿ ꓟꓲ ꓠꓯ ꓗꓪ ꓙꓳˍ ꓫꓵꓽ ꓥ ꓟꓽ ꓥ ꓥ꓿ ꓮ ꓠꓱ ꓕꓯ ꓬꓲ ꓓꓰꓽ ꓐꓱ ꓗꓪ ꓠꓬ ꓢꓯꓼ ꓟꓬ ꓢꓲꓹ ꓜꓲ ꓙꓳˍ ꓥ꓿ ꓪ ꓡꓯ ꓟꓲ ꓜꓽ ꓟꓽ ꓪ ꓥ꓿ ꓮ ꓟꓶ ꓟꓴꓽ ꓗꓪ ꓕꓯꓽ ꓢꓲ ꓗꓪˍ ꓟꓲ ꓢꓯꓼ ꓟꓬ ꓢꓲꓹ ꓜꓲ ꓙꓳ ꓢꓲ ꓠꓬꓲ ꓢꓯꓼ ꓟꓬ ꓬꓲꓻ ꓙꓬ ꓕꓱ ꓟ ꓔ ꓐꓽ ꓗꓳ ꓐꓽ ꓗꓪ ꓙꓳˍ ꓥ ꓓꓴ꓿ ꓟꓴ ꓖꓶ ꓓꓴ ཐོ 22 ꓕꓱ 1 ꓝꓲꓸ 2 ꓝꓲꓸ ꓗꓪ ꓕꓱ ꓡꓱ ꓐꓯˍ ꓥ ꓥ꓿ ꓖꓳ ꓗꓸ ꓠꓯ ꓪꓴ-ꓢ ꓐꓰ ꓮ ꓣꓳ ꓜꓽ ꓙꓲꓽ ꓠꓬꓲꓸ ꓕꓲ ꓗꓪ ꓐꓰ ꓡꓳ ꓒꓱ ꓙ ꓖꓴ ꓓꓽ ꓟ ꓔꓱ ꓦꓲ ꓗꓪ ꓒꓵꓽ ꓡꓳ ꓫꓬ ꓡꓰ ꓐꓰ ꓐꓱ ꓡꓱꓼ ꓡꓱ ꓬꓰ ꓔꓬ ꓟ ꓢꓯꓼ ꓟꓬ ꓬꓲꓻ ꓙꓬ ꓢꓯꓼ ꓟꓬ ꓠꓯ ꓬꓲ ꓕꓲ ꓓꓴꓽ ꓥꓪ ꓟꓳˍ ꓡꓳ꓿ ꓠꓯꓹ ꓬꓲ ꓗꓳ ꓐꓽ ꓔ ꓐꓽ ꓗꓪ ꓠꓬ ꓦ ꓐ 12 ꓟ ꓥ꓿ ꓕꓲ ꓘꓳꓼ ꓠꓯꓸꓼ ꓗꓪ ꓬꓲ ꓢꓶꓽ 12 ꓫꓵꓽ ꓓꓱꓼˍ ꓟ ꓢꓯꓼ ꓟꓬ ꓢꓲꓹ ꓜꓲ ꓙꓳˍ ꓡꓳ꓿ ꓢꓲꓹ ꓒꓬꓽ ꓠꓬ ꓞꓳ ꓫꓵꓽ ꓐꓴ ꓐꓱ ꓶ ꓫꓬꓹ ꓓꓻ ꓡꓰ ꓓꓴ ꓠꓯ ꓞꓲꓼ ꓥ ꓡꓳ ꓥ꓿ ꓕꓲ ꓐꓱ ꓠꓬ ꓟꓸ ꓟꓲ ꓕꓱ ꓟ ꓔꓯ ꓓꓵꓽ ꓙꓽ ꓕꓯ ꓞꓳ ꓫꓵꓽ ꓐꓴ ꓔꓯ ꓫꓬꓹ ꓓꓻ ꓡꓰ ꓓꓴ ꓥ ꓡꓳ ꓐꓯ ꓕꓯ ꓟꓴꓽ ꓗꓪ ꓗꓪ ꓬꓲ ꓠꓯꓹ ꓫꓵꓽ ꓬꓲ ꓫꓵꓽ ꓙꓲꓽ ꓙꓳˍ ꓐꓷ ꓥ ꓕꓲ ꓒꓶꓻ ꓔꓬ ꓢꓴ ꓙꓳˍ ꓥ ꓥ꓿ ꓡꓯꓸ ꓟꓲ ꓠꓴ ꓪꓽ ꓬꓲ ꓜꓶ ꓓꓵꓽ ꓙꓽ ꓠꓬꓲ ꓠꓬꓲꓸ ꓠꓬꓲ ꓣꓳ ꓦꓬꓼ ꓠꓬꓲ ꓗꓪ ꓠꓬ ꓘꓳ-ꓪꓲ ꓐꓯˍ ꓟ ꓬꓲ ꓠꓽ ꓙꓳ ꓡꓳ ꓥ꓿ ꓮꓽ ꓟ ꓗꓷ ꓙꓳ ꓔꓬ ꓥ ꓥ꓿ ꓕꓲ ꓟꓵꓽ ꓕꓲ ꓟꓵꓽ ꓗꓪ ꓕꓲ ꓟꓲ ꓠꓯ ꓡꓱꓸꓼ ꓛꓱ ꓙꓰ ꓔꓬ ꓬꓲ ꓜꓲ ꓠ ꓗꓷ ꓢꓴ ꓐꓴ ꓠꓬ ꓫꓵꓽ ꓥ ꓥ꓿ ꓠꓽ ꓢꓲ ꓓꓻ ꓡꓰ ꓢꓴˍ ꓟꓲ ꓙꓳˍ ꓥꓳ꓿ ꓮꓸ ꓫꓵ ꓑꓶꓸ ꓓꓴ ꓠ ꓔꓬ ꓥ꓿ ꓮ ꓟꓶ ꓠꓬ ꓗꓽ ꓠꓯ ꓞꓲ ꓡꓰ ꓕꓴ ꓙꓳ꓿ ꓮꓸ ꓫꓵ ꓑꓶꓸ ꓓꓴ ꓕꓴ ꓠ ꓗꓹ ꓥ꓿ ꓠꓯ ꓞꓲ ꓟꓽ ꓙꓳ ꓟ ꓑꓶꓸ ꓓꓴ ꓥ꓿ ꓘꓳ-ꓪꓲ ꓠꓯ ꓞꓲ ꓟꓽ ꓙꓳ ꓫꓵꓽ꓿ ꓟꓽ ꓠ ꓡ ꓓꓴ ꓠꓯ ꓞꓲ ꓟꓽ ꓙꓳ ꓫꓵꓽ꓿ ꓪꓴꓸ ꓡꓰ ꓟꓲ ꓟꓴꓽ ꓗꓪ ꓕꓯꓽ ꓢꓲ ꓗꓪ ꓠꓬ ꓠꓯ ꓞꓲ ꓙꓳ ꓥ꓿ ꓬꓲ ꓒꓬꓽ ꓢꓯꓼ ꓟꓬ ꓢꓲꓹ ꓜꓲ ꓬꓲ ꓒꓬꓽ ꓕꓱ ꓟ ꓠꓬ ꓞꓳ ꓫꓵꓽ ꓐꓴ ꓐꓱ ꓶ ꓓꓻ ꓡꓰ ꓝꓲ ꓥ꓿ ꓕꓱ ꓡꓱ ꓐꓯ ꓕꓯ ꓟꓴꓽ ꓗꓪ ꓕꓯꓽ ꓢꓲ ꓗꓪ ꓬꓲ ꓠꓽ ꓙꓳ ꓥ ꓐꓯ ꓫꓵꓽ ꓥ꓿ ꓠꓯ ꓞꓲ ꓙꓳ ꓟ ꓑꓶꓸ ꓓꓴ ꓬꓲ ꓠꓽ ꓟꓽ ꓙꓳ ꓕꓱ ꓡꓱ ꓐꓯ ꓫꓵꓽ꓿ ꓢꓯꓼ ꓟꓬ ꓬꓲꓻ ꓙꓬ ꓡꓰ ꓙꓳ꓾ ꓢꓯꓼ ꓟꓬ ꓢꓲ ꓢꓶꓽ ꓡꓰ ꓙꓳ꓾ ꓢꓯꓼ ꓟꓬ ꓢꓲ ꓜꓲ ꓡꓰ ꓙꓳ꓾ ꓬꓲ ꓒꓬꓽ ꓠꓬ ꓠꓻ ꓫꓬꓹ ꓓꓴ ꓙꓳ ꓕꓯ ꓠꓻ ꓢꓴ ꓟꓽ ꓙꓳ꓾ ꓟꓳꓽ ꓡꓰ ꓢꓴ ꓟꓽ ꓙꓳ꓾ ꓫꓵꓻ ꓢꓴ ꓟꓽ ꓙꓳ꓿ ꓕꓱ ꓡꓱ ꓐꓯˍ ꓟ ꓬꓲ ꓟꓸ ꓟꓲꓽ ꓥ ꓥ꓿ ꓬꓲ ꓚꓰ ꓬꓲ ꓪꓴꓸ ꓕꓳ ꓶ ꓗꓪ ꓡꓳꓸ ꓠꓬꓲ ꓕꓯ ꓠꓬ ꓠꓬꓲꓽ ꓕꓱ ꓗꓪ ꓠꓬꓲꓽ ꓕꓱ ꓗꓴ ꓝꓲꓸ ꓢ ꓕꓱ ꓠꓬꓲꓽ ꓞꓲ ꓠꓬꓲꓽ ꓠꓬꓲꓽ ꓞꓲ ꓡꓲ ꓝꓲꓸ ꓗꓪ ꓐꓯˍ ꓕꓯ ꓟꓲ ꓠꓯ ꓗꓪ ꓪꓴ-ꓢ ꓡꓰ ꓬꓲ ꓓꓵꓽ ꓐꓱ ꓚꓰꓼ ꓔ ꓟ ꓠꓯꓸꓼ ꓗꓪ ꓮꓸ ꓓꓯ ꓬꓲ ꓪꓽ ꓔꓬ ꓟ ꓖꓳ ꓟ ꓠꓯꓸꓼ ꓗꓪ ꓠꓬ ꓢꓲꓹ ꓜꓲ ꓬꓲ ꓫꓵꓽ ꓬꓲ ꓙꓲꓽ ꓙꓳˍ ꓙꓳ꓿ ꓡꓳꓸ ꓐꓲˍ ꓟ ꓬꓲ ꓫꓵꓽ ꓬꓲ ꓙꓲꓽ ꓙꓳˍ ꓙꓳ꓿ ꓜꓽ ꓓꓻ ꓫꓵꓽ ꓟꓬ ꓟꓬ ꓙꓳˍ ꓙꓳ꓿ ꓖꓳ ꓡꓱˍ ꓟꓲ ꓐꓱ ꓔꓱꓹ ꓦꓲ ꓗꓪ ꓜꓽ ꓟꓽ ꓓꓻ ꓫꓵꓽ ꓥꓶˍ ꓟ ꓐꓰ ꓟꓽ ꓙꓲˍ ꓟ ꓔꓯ ꓒꓯꓽ ꓗꓪ ꓟ ꓢꓲꓹ ꓜꓲˍ ꓟꓲ ꓕꓲ ꓜꓲ ꓙꓳˍ ꓙꓳ꓿ ꓝꓮꓲ ꓠꓬ ꓢꓯꓼ ꓟꓬ ꓢꓲꓹ ꓜꓲˍ ꓟꓲ ꓕꓲ ꓜꓲ ꓙꓳˍ ꓥ ꓙꓳ꓿ ꓖꓳ ꓟ ꓔꓯ ꓠꓬ ꓕꓽ ꓜꓽ ꓟꓽ ꓐꓯ ꓗꓷ ꓔ ꓥ꓿ ꓮ ꓕꓯ ꓖꓳ ꓟ ꓔꓯ ꓜꓽ ꓗꓷ ꓟ ꓑꓶꓸ ꓓꓴ ꓪꓴ-ꓢ ꓡꓰ ꓮ ꓡꓲ ꓐꓯˍ ꓥ ꓐꓯˍ ꓕꓯ ꓠꓬꓲꓽ ꓞꓲ ꓠꓬꓲꓽ ꓝꓲꓸ ꓗꓪ ꓥ꓾ ꓢ ꓕꓱ ꓗꓪ ꓥ ꓕꓱ ꓡꓱ ꓐꓯˍ ꓥ꓿ ꓬꓲ ꓧꓪꓽ ꓧꓪꓽ ꓡꓰ ꓮ ꓟꓶ ꓣꓳꓽ ꓡꓰ ꓐꓰ ꓥ ꓡ ꓞꓳ ꓕꓱ ꓟ ꓠꓬ ꓮ ꓟꓶ ꓣꓳꓽ ꓡꓰ ꓐꓰ ꓙꓲˍ ꓟ ꓐꓰ ꓥꓶˍ ꓟ ꓔꓯ ꓢꓷꓸ ꓡꓰ ꓠꓬꓲ ꓢꓯꓼ ꓟꓬ ꓢꓲꓹ ꓜꓲ ꓗꓪ ꓟ ꓢꓷꓹ ꓢꓷ ꓟꓲ ꓜꓽ ꓪ ꓡꓰ ꓐꓷˍ ꓠꓬ ꓬꓲ ꓠꓽ ꓮ ꓕꓯˍ ꓟꓲ ꓟꓽ ꓫꓵ ꓫꓵ ꓢꓯꓸ ꓔꓬ ꓥꓳ꓿ ꓜꓽ ꓗꓷ ꓕꓯ ꓠꓬ ꓟꓽ ꓫꓵ ꓫꓵ ꓕꓲ ꓫꓵꓽ ꓥ ꓥ꓿ ꓜꓽ ꓗꓷ ꓕꓯ ꓫꓵꓽˍ ꓟ ꓜꓽ ꓗꓷ ꓟ ꓑꓶꓸ ꓓꓴ ꓕꓱ ꓟ ꓜꓽ ꓗꓷ ꓠꓬ ꓟꓽ ꓫꓵ ꓓꓴ ꓕꓲ ꓧꓪꓹ ꓒꓬꓱꓼ ꓡ ꓫꓵꓽ꓿ ꓫꓵꓻ ꓠ ꓗꓹ ꓢꓴ ꓟ ꓕꓲ ꓧꓪꓹ ꓜꓽ ꓗꓷ ꓠꓬ ꓢꓯꓼ ꓟꓬ ꓢꓷꓸ ꓢꓲꓽ ꓜꓽ ꓗꓷ ꓠꓬ ꓟꓽ ꓫꓵ ꓫꓵ ꓢꓯꓸ ꓔꓬ ꓫꓵꓽ꓿ ꓖꓳ ꓡꓱ ꓟꓽ ꓗꓷ ꓡꓰ ꓠꓹ ꓟ ꓬꓲ ꓓꓰꓽ ꓐꓱ ꓗꓪ ꓐꓰ ꓖꓼ ꓓꓳ ꓩꓴ ꓡꓯ꓿ ꓕꓱ ꓡꓱ ꓖꓪꓽ ꓙꓱ ꓡꓯꓽ ꓘꓳ ꓢꓲ ꓪꓴ-ꓢ ꓡꓰ ꓮꓸ ꓓꓯ ꓐꓰ ꓪꓽ ꓔꓯ ꓖꓼ ꓩꓴ ꓗꓷ ꓫꓵꓽ ꓥ꓿ ꓖꓳ ꓟ ꓑꓶꓸ ꓓꓴ ꓝꓮꓲ ꓕꓲ ꓧꓪꓹ ꓓꓵꓽ ꓙꓰ ꓟꓽ ꓠ ꓟ ꓑꓶꓸ ꓓꓴ ꓜꓽ ꓟꓽ ꓪ ꓡꓰꓳ ꓥ꓿ ꓠꓬꓲꓽ ꓞꓲ ꓡꓲ ꓝꓲꓸ ꓗꓪ ꓕꓱ ꓡꓱ ꓐꓯˍ ꓥ꓿ ꓖꓳ ꓗꓸ ꓠꓯꓸ ꓪꓴ-ꓢ ꓡꓰ ꓞꓳ ꓤ ꓔꓯ ꓐꓱ ꓗꓪ ꓝꓮꓲ ꓟꓽ ꓓꓵꓽ ꓡ ꓠꓹ ꓟ ꓢꓯꓼ ꓟꓬ ꓢꓲꓹ ꓜꓲ ꓔꓯ ꓟꓽ ꓕꓱ ꓡꓰ ꓠꓹ ꓟ ꓐꓶꓻ ꓓꓳ ꓕꓲ ꓛꓱꓽ ꓗꓪ ꓚꓲ ꓡꓳ ꓑꓶꓽ ꓔꓯ ꓡꓳꓸ ꓔꓬ ꓝꓲ ꓢꓲ ꓠꓱꓸ ꓐꓯꓼ ꓮ ꓡꓲ ꓕꓲ ꓛꓱꓽ ꓗꓪˍ ꓟꓲ ꓮꓸ ꓔꓳꓸ ꓐꓬ ꓞꓹ ꓟ ꓮꓸ ꓕꓽ ꓚꓳ ꓔꓬ ꓝꓲˍ ꓡꓳ꓿ ꓮ ꓞꓳ ꓕꓲ ꓐꓱ ꓠꓬ ꓚꓲ ꓡꓳ ꓑꓶꓽ ꓐꓯˍ ꓕꓯ ꓕꓱ ꓟ ꓠꓬ ꓠꓲꓽ ꓔꓯ ꓐꓯˍ ꓥ꓾ ꓢ-ꓓꓯ ꓔꓯ ꓐꓯˍ ꓥ ꓐꓯ ꓢꓴ ꓮꓽ ꓘꓶꓸ ꓙꓳ ꓥ ꓥ꓿ ꓢ-ꓓꓯ ꓥ ꓟꓲ ꓚꓲ ꓡꓳ ꓑꓶꓽ ꓗꓪ ꓟ ꓕꓲ ꓣꓳ ꓥ ꓢꓲ ꓪꓴ-ꓢ ꓔꓯ ꓒꓳꓹ ꓔꓳ ꓢꓴ ꓥ꓿ ꓮ ꓟꓶ ꓬꓲ ꓓꓰꓽ ꓐꓱ ꓗꓪ ꓡꓳꓸ ꓔꓬ ꓟ ꓚꓲ ꓡꓳ ꓑꓶꓽ ꓠꓬ ꓟꓽ ꓒꓳꓹ ꓔꓳˍ ꓟ ꓪꓴ-ꓢ ꓬꓲ ꓟꓯꓼ ꓥ ꓥ꓿ ꓚꓲ ꓡꓳ ꓑꓶꓽ ꓥ ꓢꓲ ꓠꓬꓲ ꓬꓲ ꓓꓰꓽ ꓐꓱ ꓔꓯ ꓡꓳꓸ ꓢꓴ ꓢꓯꓼ ꓟꓬ ꓢꓲꓹ ꓜꓲ ꓗꓪ ꓡ ꓞꓳ ꓟꓽ ꓡ ꓠꓹ ꓟ ꓐꓱ ꓗꓽ ꓢꓴ ꓥ ꓥ꓿ ꓟꓴꓽ ꓗꓪ ꓗꓪ ꓠꓬ ꓟꓽ ꓗꓽ ꓔ ꓥ꓿ ꓮꓽ ꓟ ꓛꓲˍ ꓟꓲ ꓟꓴꓽ ꓗꓪ ꓗꓪ ꓟ ꓠꓬ ꓖꓶ ꓤ ꓥꓳ꓿ ꓟꓲ ꓠꓯ ꓗꓪ ꓟ ꓔꓯ ꓠꓬ ꓮꓽ ꓟ ꓔꓯˍ ꓟꓲ ꓟꓽ ꓜꓽ ꓝꓲ ꓠꓹ ꓟ ꓗꓽ ꓔ ꓫꓵꓽ ꓥ꓿ ꓧꓪˍ ꓟꓲ ꓧꓪ ꓟꓳꓻ ꓟꓽ ꓓ꓿ ꓖꓳ ꓡꓱ ꓠꓬꓲ ꓞꓳ ꓤ ꓮꓽ ꓟˍ ꓟꓲ ꓟꓲ ꓠꓯ ꓔꓯ ꓟ ꓗꓪ ꓠꓬ ꓫꓵꓻ ꓠ ꓗꓹ ꓫꓬꓼ ꓡꓯꓽ ꓥꓳ ꓥ꓿ ꓖꓳ ꓡꓱ ꓠꓬ ꓟꓴ ꓖꓶ ꓓꓴ ꓕꓳ ꓶ ꓗꓪ ꓕꓱ ꓡꓱ ꓐꓯˍ ꓥ꓿ ꓚꓲ ꓛꓬ ꓐꓴ ꓞꓶꓽ ꓔꓯ ꓞꓲꓽ ꓫꓬꓻ ꓡꓰ ꓝꓲ ꓢꓲ ꓡꓳ ꓑꓱ ꓗꓹ ꓘꓶꓽ ꓗꓪ ꓓꓵꓽ ꓡꓰ ꓟꓶ ꓢꓴ ꓐꓰ ꓢꓯꓼ ꓟꓬ ꓢꓲꓹ ꓜꓲ ꓗꓪ ꓟ ꓢꓷꓹ ꓢꓶꓽ ꓜꓽ ꓠꓹ ꓟ ꓙꓲ ꓪꓽ ꓟꓶ ꓢꓴ ꓠꓬ ꓶꓼ ꓙꓳ ꓫꓱꓸ ꓙꓳˍ ꓡꓳ ꓓꓴ꓿ ꓬꓲ ꓓꓰꓽ ꓐꓱ ꓗꓪ ꓟ ꓠꓬ ꓟꓽ ꓜꓽ ꓪ ꓥ ꓟꓲ ꓠꓴ ꓟꓴꓽ ꓗꓪ ꓕꓯꓽ ꓢꓲ ꓗꓪ ꓟ ꓠꓬ ꓐꓴ ꓞꓶꓽ ꓔꓯˍ ꓟꓲ ꓢꓲꓽ ꓫꓬ ꓡꓰ ꓝꓲ ꓢꓴ꓾ ꓓꓵꓽ ꓡꓰ ꓠꓹ ꓟ ꓙꓲꓽ ꓪꓽˍ ꓟꓲ ꓟꓶ ꓢꓴ꓾ ꓢꓯꓼ ꓟꓬ ꓢꓲꓹ ꓜꓲ ꓗꓪ ꓟ ꓢꓷꓹ ꓢꓲ ꓜꓽ ꓠꓹ ꓟ ꓙꓲꓽ ꓪꓽˍ ꓟꓲ ꓟꓶ ꓢꓴ꓾ ꓖꓳ ꓟ ꓠꓬ ꓶꓼ ꓙꓳ ꓫꓱꓹ ꓙꓳˍ ꓥ ꓙꓳ꓿ ꓖꓳ ꓡꓱ ꓥ ꓟꓲ ꓝꓮꓲ ꓕꓲ ꓝꓲꓸ ꓗꓪ ꓡꓰ ꓐꓯˍ ꓐꓯ ꓕꓯ ꓮꓽ ꓟ ꓡꓰ ꓟꓷꓽ ꓠꓷꓹ ꓝꓸ ꓘꓶꓽ ꓕꓱ ꓟ ꓗꓪ ꓟ ꓐꓯ ꓘꓶꓽ ꓔꓯ ꓣꓴ ꓦ ꓗꓷ ꓠꓬ ꓕꓳ ꓶ ꓕꓱ ꓟ ꓗꓪ ꓐꓳ ꓔ ꓟ ꓢꓯꓼ ꓟꓬ ꓢꓲꓹ ꓜꓲ ꓐꓰ ꓙꓲ ꓫꓬꓹ ꓟ ꓡꓳ ꓒꓱ ꓗꓪ ꓟ ꓕꓲ ꓣꓳ ꓟ ꓠꓬ ꓪꓴ-ꓢ ꓡꓰ ꓣꓴ ꓦ ꓗꓷ ꓥꓳ ꓓꓳ꓿ ꓔꓯ ꓪꓴ-ꓢ ꓐꓯ ꓘꓶ ꓕꓱ ꓟ ꓗꓪ ꓙꓳˍ ꓟ ꓮꓽ ꓙꓵ ꓔꓯ ꓣꓳ ꓟꓽ ꓛꓳ ꓣꓴ ꓦ ꓗꓷ ꓐ ꓠꓬ ꓠꓬꓲꓸ ꓠꓬꓲ ꓡ ꓞꓳ ꓕꓲ ꓐꓱ ꓠꓬ ꓟꓸ ꓟꓲ ꓔꓯ ꓗꓪ ꓕꓲ ꓝꓲꓸ ꓟ ꓡꓰ ꓣꓱꓽ ꓔꓯ ꓕꓲ ꓑꓶ ꓡꓱꓸ ꓟ ꓔꓯ ꓟꓽ ꓣꓱꓽ ꓔꓯ ꓥ꓿ ꓪꓴ-ꓢ ꓐꓯ ꓘꓶ ꓗꓪ ꓟ ꓮꓽ ꓙꓵ ꓔꓯ ꓟꓽ ꓣꓱꓽ ꓔꓯ ꓕꓲ ꓐꓱ ꓔꓯ ꓡꓳ ꓩꓴ ꓗꓷ ꓕꓲ ꓐꓱ ꓡꓰ ꓣꓱꓽ ꓔꓯ ꓕꓱ ꓡꓱ ꓬꓰˍ ꓐ ꓠꓬ ꓬꓲ ꓐꓱ ꓶ ꓕꓲ ꓣꓳ ꓟ ꓢꓯꓼ ꓟꓬ ꓢꓲꓹ ꓜꓲ ꓗꓪ ꓟ ꓣꓴ ꓦ ꓗꓷ ꓥꓳ ꓙꓳ꓿ ꓪꓴ-ꓢ ꓡꓰ ꓙꓲ ꓫꓬ ꓟ ꓡꓳ ꓒꓱ ꓗꓪ ꓟ ꓐꓯˍ ꓟ ꓠꓬꓲ ꓠꓴ ꓟꓴꓽ ꓗꓪ ꓕꓯꓽ ꓢꓲ ꓗꓪ ꓟ ꓢꓲꓽ ꓫꓬ ꓟ ꓡꓳ ꓒꓱ ꓗꓪ ꓟ ꓟꓴꓽ ꓗꓪ ꓕꓯꓽ ꓢꓲ ꓗꓪ ꓙꓳˍ ꓟ ꓢꓯꓼ ꓟꓬ ꓢꓲꓹ ꓜꓲ ꓗꓪ ꓜꓽ ꓠꓹ ꓟ ꓙꓲꓽ ꓪꓽ ꓖꓳ ꓟ ꓣꓴ ꓦ ꓗꓷ ꓥꓳ꓿ ꓖꓳ ꓡꓱ ꓠꓬ ꓙꓲꓽ ꓪꓽ ꓖꓳ ꓟ ꓒꓲꓼ ꓡꓰꓳ꓿ ꓣꓴ ꓦ ꓠꓹ ꓟ ꓙꓲꓽ ꓪꓽ ꓖꓳ ꓟ ꓠꓬ ꓪꓴ-ꓢ ꓔꓯ ꓙꓳˍ ꓥ꓿ ꓖꓳ ꓡꓱ ꓠꓬꓲ ꓠꓬꓲꓸ ꓠꓬꓲ ꓣꓳ ꓟꓲ ꓠꓯ ꓕꓱ ꓟ ꓗꓪ ꓢꓯꓸ ꓔꓬ ꓕꓯ ꓢꓯꓼ ꓟꓬ ꓖꓶ ꓢꓴ ꓠꓬ ꓪꓴ-ꓢ ꓥ ꓐꓯˍ ꓟ ꓔꓯ ꓣꓳ ꓧꓪꓸ ꓛꓲ ꓠ ꓗꓹ ꓥ꓿ ꓣꓳ ꓔꓯ ꓢꓯꓸ ꓔꓬ ꓝꓲ ꓢꓴˍ ꓟꓲ ꓪꓴ-ꓢ ꓥ꓿ ꓦꓬꓼ ꓠꓬꓲ ꓖꓴ ꓡꓰ ꓝꓲ ꓢꓴˍ ꓟꓲ ꓪꓴ-ꓢ ꓥꓳ꓿ ꓠꓬꓲꓸ ꓠꓬꓲ ꓣꓳ ꓗꓳ ꓓꓱꓽ ꓕꓱ ꓟ ꓗꓪ ꓢꓯꓸ ꓔꓬ ꓕꓯ ꓕꓲ ꓞꓲꓼ ꓕꓲ ꓑ ꓟ ꓢꓯꓼ ꓟꓬ ꓢꓲ ꓒꓽ ꓢꓯꓼ ꓟꓬ ꓢꓯꓸ ꓔꓬ ꓟ ꓢꓯꓼ ꓟꓬ ꓬꓲ ꓚꓰ ꓪꓴ-ꓢ ꓖꓳ ꓟ ꓔꓯ ꓣꓳ ꓮ ꓕꓯˍ ꓟꓲ ꓝꓸ ꓞꓹ ꓠ ꓗꓹ ꓥ꓿ ꓮ ꓕꓯˍ ꓟꓲ ꓬꓲ ꓔꓯ ꓕꓲ ꓞꓹ ꓠ ꓗꓹ ꓥ꓿ ꓬꓲ ꓐꓯ ꓘꓶꓽ ꓗꓪ ꓙꓳˍ ꓟ ꓔꓯ ꓣꓳ ꓠ ꓡꓳꓸ ꓢꓲ ꓠꓬꓲ ꓛꓳ ꓠ ꓗꓹ ꓥ꓿ ꓙꓲ-ꓢꓴ ꓡꓰ ꓟꓸ ꓖꓶ ꓔ ꓟ ꓔꓯ ꓣꓳ ꓛꓳ ꓠ ꓗꓹ ꓥ꓿ ꓢꓯꓼ ꓟꓬ ꓕꓱ ꓟ ꓔꓯ ꓣꓳ ꓟꓶ ꓡꓰ ꓠꓹ ꓟ ꓕꓲ ꓢꓯꓼ ꓟꓬ ꓕꓱ ꓕꓲ ꓟ ꓙꓳˍ ꓟ ꓡꓰ ꓐꓰ ꓮ ꓟꓶ ꓕꓲ ꓟ ꓪꓴ-ꓢ ꓡꓰ ꓣꓳ ꓐꓱ ꓶ ꓪ ꓜꓲ ꓙꓰˍ ꓟ ꓕꓲ ꓞꓲꓼ ꓕꓲ ꓑ ꓟ ꓢꓯꓼ ꓟꓬ ꓟꓽ ꓫꓵ ꓟ ꓢꓯꓼ ꓟꓬ ꓪꓴ-ꓢ ꓡꓰ ꓣꓳ ꓔꓯ ꓟꓴꓽ ꓗꓪ ꓕꓯꓽ ꓢꓲ ꓗꓪ ꓙꓽ ꓖꓶ ꓔ ꓟ ꓖꓳ ꓟ ꓟꓶ ꓡꓰ ꓠꓹ ꓟ ꓪꓴ-ꓢ ꓡꓰ ꓣꓳ ꓔꓯ ꓖꓶ ꓡ ꓔꓯ ꓣꓳ ꓠꓬ ꓕꓱ ꓡꓱ ꓘꓳ ꓣꓴ ꓠꓹ ꓟ ꓢꓯꓼ ꓟꓬ ꓪꓴꓸ ꓛꓳˍ ꓟꓲ ꓘꓳ ꓟꓶ ꓡꓰ ꓠꓹ ꓟ ꓢꓯꓼ ꓟꓬ ꓢꓲꓹ ꓜꓲ ꓗꓪ ꓟ ꓢꓷꓹ ꓢꓷˍ ꓟꓲ ꓜꓽ ꓪ ꓡꓰ ꓠꓹ ꓟ ꓢꓯꓼ ꓟꓬ ꓬꓲꓻ ꓙꓬ ꓟꓲ ꓓꓳ ꓪ ꓡꓰ ꓠꓹ ꓟ ꓖꓳ ꓟ ꓔꓯ ꓣꓳ ꓧꓪꓸ ꓛꓲ ꓢꓲ ꓠꓬꓲ ꓠꓬꓲꓸ ꓠꓬꓲ ꓬꓲ ꓙꓲ ꓙꓳˍ ꓕꓯ ꓣꓳ ꓠ ꓡꓳꓸ ꓒꓵꓽ ꓛꓳ ꓠ ꓗꓹ ꓥ꓾ ꓛꓳ ꓫꓱꓽ ꓠ ꓗꓹ ꓥ꓾ ꓙꓲ-ꓢꓴ ꓔꓯ ꓟꓬ ꓔꓱꓹ ꓡꓳꓸ ꓔ ꓢꓲ ꓠꓬꓲ ꓙꓲ-ꓢꓴ ꓡꓰ ꓐꓯˍ ꓟ ꓖꓳ ꓕꓲ ꓚꓱꓹ ꓗꓪ ꓫꓵꓻ ꓡꓳꓹ ꓬꓲ ꓝꓲ ꓠ ꓗꓹ ꓥ꓾ ꓧꓪꓸ ꓡꓰ ꓖꓴ ꓗꓪ ꓛꓲ ꓠꓹ ꓟ ꓣꓳ ꓢꓯꓼ ꓕꓵꓼ ꓡꓯ꓿ ꓮꓽ ꓟ ꓥ ꓟꓲ ꓕꓲ ꓕꓱ ꓗꓪ ꓦꓬꓼ ꓠꓬꓲ ꓖꓴ ꓡꓰ ꓢꓴ ꓕꓽ ꓗꓷ ꓡꓰ ꓝꓲ꓾ ꓧꓪꓸ ꓡꓰ ꓖꓴ ꓗꓪ ꓟꓽ ꓛꓬ ꓕꓯ ꓢꓯꓼ ꓟꓬ ꓡꓳꓹ ꓬꓰ ꓟ ꓕꓽ ꓗꓷ ꓡꓰ ꓝꓲ ꓣꓳ ꓧꓪꓸ ꓛꓲ ꓔ ꓡꓯ꓿ ꓧꓪꓸ ꓡꓰ ꓖꓴ ꓗꓪ ꓮꓽ ꓟ ꓟꓲ ꓛꓲ ꓝꓲ ꓠꓹ ꓟ ꓣꓳ ꓢꓯꓼ ꓕꓵꓼ ꓡꓯ꓿ ꓖꓳ ꓡꓱ ꓥ ꓐꓷˍ ꓠꓬ ꓠꓬꓲꓸ ꓠꓬꓲ ꓣꓳ ꓑ ꓙꓽ ꓟꓶˍ ꓟ ꓐꓯ ꓘꓶꓽ ꓕꓱ ꓟ ꓠꓬ ꓣꓳ ꓐꓱ ꓶ ꓶꓼ ꓤ ꓫꓱꓹ ꓤ ꓒꓬꓱꓼ ꓡ ꓢꓲ ꓶꓼ ꓙꓳ ꓫꓱꓹ ꓙꓳˍ ꓟ ꓑꓶꓸ ꓓꓴ ꓫꓬꓹ ꓖꓶ ꓠꓬꓲ ꓣꓳ ꓠꓬ ꓢꓯꓼ ꓟꓬ ꓬꓲꓻ ꓙꓰ ꓡꓳ ꓗꓪ ꓟꓳꓻ ꓡꓯꓽ ꓘꓳˍ ꓥꓳ꓿ ꓣꓳ ꓕꓲ ꓡꓰˍ ꓐꓰ ꓢꓯꓼ ꓟꓬ ꓢꓲ ꓢꓶ ꓤˍ ꓥꓳ꓿ ꓕꓲ ꓡꓰˍ ꓐꓰ ꓢꓯꓼ ꓟꓬ ꓠꓽ ꓦꓴ ꓦꓴ ꓪˍ ꓥꓳ꓿ ꓢꓯꓼ ꓟꓬ ꓙꓲ ꓪꓴꓸ ꓛꓳꓽ ꓘꓳꓽ ꓪˍ ꓥꓳ꓿ ꓢꓯꓼ ꓟꓬ ꓢꓲ ꓒꓽ ꓐꓰ ꓕꓲ ꓪꓺꓼ ꓔꓬ ꓟꓽ ꓥꓳ꓿ ꓖꓳ ꓕꓲ ꓠꓬꓲ ꓗꓪ ꓢꓲ ꓠꓬꓲ ꓣꓳ ꓧꓪꓸ ꓧꓪ ꓟꓳꓻ ꓡꓯꓽ ꓘꓳ ꓠꓹ ꓟ ꓠꓬꓲꓸ ꓠꓬꓲ ꓟꓲ ꓠꓯ ꓕꓱ ꓟ ꓗꓪ ꓠꓬꓲ ꓢꓲ ꓒꓽ ꓠꓲꓹ ꓡꓶꓽ ꓠꓯꓸꓼ ꓗꓪ ꓢꓯꓸ ꓔꓬ ꓡꓯ꓿ ꓢꓯꓼ ꓟꓬ ꓢꓲ ꓒꓽ ꓐꓰ ꓕꓲ ꓛꓳꓺꓼ ꓫꓱꓽ ꓢꓲ ꓠꓬꓲ ꓢꓯꓸ ꓔꓬ ꓡꓯ꓿ ꓕꓲ ꓢꓯꓼ ꓟꓬ ꓕꓱ ꓟ ꓖꓴ ꓡꓰˍ ꓟꓲ ꓡ ꓠꓹ ꓟ ꓢꓯꓼ ꓟꓬ ꓖꓳ ꓟ ꓔꓯ ꓣꓳ ꓟꓶ ꓡꓰ ꓗꓪ ꓛꓲ ꓧꓪꓸ ꓡꓰ ꓖꓳ ꓗꓪ ꓛꓲ ꓠꓹ ꓟ ꓣꓳ ꓫꓱꓽ ꓙꓰ ꓡꓯ ꓐꓰ ꓕꓱ ꓡꓱ ꓢꓯꓼ ꓖꓶ ꓠꓲꓹ ꓫꓵˍ ꓟ ꓔꓯ ꓗꓪ ꓛꓲˍ ꓡꓰ ꓥꓳ꓿ ꓮꓽ ꓘꓶꓸ ꓫꓸ ꓟꓳ꓿